ꓥ ꓡꓳ꓿ ꓠꓬꓲꓸ ꓠꓬꓲ ꓟꓶꓽ ꓘꓶꓽ ꓗꓪ ꓣꓳ ꓙꓻ ꓡꓯꓽ ꓘꓳ ꓠꓹ ꓟ ꓟꓸ ꓟꓲ ꓠꓬ ꓪ ꓔꓲ ꓕꓯꓽ ꓢꓲ ꓪ ꓔꓲ ꓐꓯˍ ꓟ ꓕꓱ ꓕꓲ ꓔꓱꓹ ꓟꓶ ꓣꓳ ꓕꓲ ꓘꓶꓽ ꓙꓻ ꓠꓯꓽ ꓘꓳ ꓡꓱ ꓫꓵˍ꓿ ꓣꓳ ꓘꓵꓽ ꓢꓲ ꓟꓽ ꓮ ꓟꓶ ꓑꓯꓽ ꓬꓰ ꓠꓹ ꓟ ꓠꓬ ꓐꓯ-ꓕ-ꓠꓲ ꓗꓪ ꓙꓽ ꓖꓶ ꓔꓬ ꓟ ꓥꓳ꓿ ꓖꓳ ꓡꓱ ꓥ ꓟꓲ ꓣꓳ ꓐꓳ ꓠꓲꓹ ꓗꓪ ꓮ ꓡꓲ ꓐꓯ ꓠꓽ ꓬꓲ ꓪꓴꓸ ꓜꓯꓻ ꓪꓴꓸ ꓒꓳꓹ ꓐꓯ ꓠꓽ ꓓ ꓟ ꓥ ꓕꓲ ꓗꓪ ꓐꓰ ꓐꓯ ꓘꓶꓽ ꓗꓪ ꓐꓰ ꓠꓬꓲꓸ ꓠꓬꓲ ꓪ ꓔꓲ ꓕꓯꓽ ꓢꓲ ꓪ ꓔꓲ ꓮ ꓡꓲ ꓫꓵꓽ ꓪ ꓔꓲ ꓥ ꓐꓯˍ ꓟ ꓔꓯ ꓓꓴ ꓓꓴ ꓤ ꓕꓲ ꓠꓬꓲ ꓘꓶꓽ ꓙꓻ ꓡꓯꓽ ꓘꓳ ꓠꓲꓹ ꓫꓵˍ꓿ ꓖꓳ ꓡꓱ ꓠꓬꓲ ꓪꓴ-ꓢ ꓐꓯ ꓘꓶꓽ ꓗꓪ ꓐꓰ the King of Kings ꓐꓯ ꓓꓴ ꓟ ꓪ ꓔꓲ ꓕꓯꓽ ꓢꓲ ꓪ ꓔꓲ ꓐꓯˍ ꓟ ꓕꓲ ꓠꓬꓲ ꓮ ꓟꓯꓹ ꓬꓲ ꓟꓸ ꓟꓲ ꓠꓬ ꓮ ꓟꓬꓹ ꓚ ꓐꓴ ꓬꓰ ꓐꓯ ꓖꓴ ꓟꓽ ꓓ꓾ ꓚ ꓚ ꓖꓶ ꓚ ꓖꓴ ꓟꓽ ꓓ꓿ ꓖꓳ ꓡꓱ ꓥ ꓟꓲ ꓓꓴ ꓓꓴ ꓤ ꓐꓯ ꓔꓲ ꓐꓯ ꓓꓴ ꓥꓳ ꓟꓽ ꓥ꓿ ꓟꓯꓹ ꓟ ꓗꓪ ꓓꓴ ꓓꓴ ꓮ ꓐꓱ ꓢꓲ ꓥ ꓥꓪ ꓓꓴ ꓓꓴ ꓮ ꓚ ꓐꓱ ꓢꓲ ꓠꓽ ꓟ ꓥ꓿ ꓖꓳ ꓡꓱ ꓠꓬꓲ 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 ꓙꓻ ꓡꓯꓽ ꓘꓳ ꓠꓹ ꓟ ꓠꓬ ꓟ-ꓕꓲ ꯊꓳ ꓶ 2 ꓕꓱ 1 ꓝꓲꓸ ꓗꓪ ꓐꓰ 2 ꓝꓲꓸ ꓗꓪ ꓛꓲ ꓕꓲ ꓠꓬꓲ ꓘꓶꓽ ꓵ ꓓꓴ ꓥꓳ꓿ ꓪ ꓔꓲ ꓩꓴ-ꓡꓲ-ꓦꓯꓼ ꓠꓬꓲ ꓗꓪ ꓬꓴ-ꓓ ꓟꓵꓽ ꓐꓱ-ꓡꓱ-ꓦꓱ ꓗꓪ ꓬꓰ-ꓢꓴ ꓔꓯ ꓦꓵꓻ ꓔ ꓕꓯ ꓢꓷꓸ ꓠꓲꓹ ꓙꓳ ꓢꓴ ꓕꓲ ꓧꓳꓽ ꓐꓶ ꓓꓳ ꓗꓪ ꓐꓰ ꓙꓱ-ꓣꓴ-ꓢ-ꓡꓱ ꓗꓪ ꓡ ꓢꓲ ꓬꓴ-ꓔ ꓡ ꓞꓳ ꓪ ꓔꓲ ꓣꓱꓽˍ ꓐꓰ ꓦꓵꓻ ꓡ ꓟ ꓖꓳ ꓕꓲ ꓣꓳ ꓮ ꓡꓲ ꓗꓪ ꓔꓬ ꓡ꓿ ꓐꓶꓽ ꓓꓳ ꓟꓵꓽ ꓗꓪ ꓬꓲ ꓗꓴ ꓤ ꓔꓯ ꓥꓪ ꓠꓴꓽ ꓟꓳꓻ ꓗꓷ ꓠꓬꓲ ꓥꓪ ꓠꓴꓽ ꓠꓬ ꓬꓲ ꓔꓯ ꓪꓴꓸ ꓓꓵ ꓕꓱꓼˍ ꓐꓰ ꓡꓻˍ ꓟ ꓥ ꓡꓳ ꓐꓯˍ ꓡꓳ꓿ ꓢꓯꓸ ꓔꓬ ꓟ ꓠꓴꓽ ꓐꓹ ꓐ ꓪꓴ-ꓢ꓾ ꓥꓪ ꓠꓴꓽ ꓔꓯ ꓚꓰꓼ ꓢꓴ ꓥꓪ ꓠꓴꓽ ꓬꓲ ꓢꓲ ꓒꓽ꓾ ꓠꓬꓲꓸ ꓠꓬꓲ ꓟꓶꓽ ꓘꓶꓽ ꓗꓪ ꓠꓴ ꓚꓰꓼ ꓔ ꓟ ꓠꓴ ꓤ ꓠꓴ ꓠꓱ ꓐꓴ ꓥꓪ ꓠꓴꓽ ꓕꓱ ꓟꓬ ꓛꓲ ꓠꓴ ꓟꓲꓽ ꓙꓲꓽ ꓗꓪ ꓜꓲꓽ ꓛꓲ ꓡ ꓢꓲ ꓝꓮꓲ ꓡꓰ ꓡꓰ ꓠꓴ ꓐꓯ ꓘꓶꓽ ꓗꓪ ꓐꓰ ꓕꓲ ꓠꓬꓲꓽ ꓘꓶꓽ ꓙꓻ ꓡꓯꓽ ꓘꓳ ꓠꓹ ꓟ ꓠꓴ ꓗꓪ ꓐꓰ ꓬꓲ ꓙꓵꓹ ꓖꓶ ꓡ ꓟ ꓑꓶꓸ ꓓꓴ ꓠꓴ ꓔꓯ ꓮꓽ ꓘꓶꓸ ꓮꓽ ꓘꓶꓸ ꓫꓸ ꓟꓳ꓿ ꓮ ꓟꓶ ꓕꓱ ꓕꓲ ꓑꓹ ꓗꓪ ꓠꓴ ꓐꓯ ꓘꓶꓽ ꓗꓪ ꓙꓻ ꓡꓯꓽ ꓘꓳ ꓠꓹ ꓟ ꓬꓲ ꓕꓲ ꓟꓵꓽ ꓠꓬ ꓥꓪ ꓠꓴꓽ ꓐꓹ ꓐ ꓪꓴ-ꓢ ꓠꓴ ꓤ ꓔꓲ ꓬꓰ-ꓢꓴ ꓙꓲ-ꓢꓴ ꓠꓬ ꓪ ꓔꓲ ꓕꓯꓽ ꓢꓲ ꓪ ꓔꓲ ꓪ ꓔꓲ ꓓꓽ ꓟ ꓥ ꓟ ꓔꓯ ꓟꓳꓸ ꓗꓪꓽ ꓫꓵꓽ ꓢꓲ ꓕꓲ ꓠꓬꓲꓽ ꓘꓶꓽ ꓥꓪ ꓠꓴꓽ ꓙꓻ ꓡꓯꓽ ꓘꓳˍ ꓕꓯ ꓠꓴ ꓢꓲ ꓡꓲ ꓟ ꓪꓽ ꓠꓬꓲˍ ꓟ ꓥꓪ ꓠꓴꓽ ꓐꓰ ꓕꓲ ꓪꓺꓼ ꓚꓳ ꓞꓹ ꓢꓲ ꓠꓴ ꓢꓲꓽ ꓫꓬ ꓟ ꓦ ꓡꓰ ꓠꓴ ꓐꓯ ꓘꓶꓽ ꓠꓯꓸˍ ꓟ ꓐꓯ ꓘꓶꓽ ꓔꓯ ꓥꓪ ꓠꓴꓽ ꓮ ꓡꓲ ꓕꓲ ꓣꓳ ꓔꓯˍ ꓟꓲ ꓜꓽ ꓜꓲꓼ ꓐ ꓡ ꓠꓹ ꓟ ꓐꓯ ꓘꓶꓽ ꓕꓱ ꓟ ꓠꓯꓸꓼ ꓗꓪ ꓠꓯꓸˍ ꓟ ꓬꓲ ꓛꓲ ꓘꓶꓽ ꓔꓯ ꓢꓷꓸ ꓐ ꓡ ꓠꓹ ꓟ ꓢꓲ ꓒꓽ ꓠꓴ ꓡꓰ ꓥꓪ ꓠꓴꓽ ꓔꓯ ꓬꓰ ꓙ ꓡꓯ ꓔ ꓙ ꓡꓯ꓿ ꓮ ꓟꓶ ꓜꓲꓼ ꓠꓹ ꓟ ꓜꓲꓼ ꓕꓱ ꓟ ꓔꓯ ꓬꓲ ꓪꓴꓸ ꓗꓪ ꓐꓰ ꓡꓳꓹ ꓬꓰ ꓗꓪ ꓛꓲ ꓠꓴ ꓗꓪꓽ ꓫꓵꓽ ꓙ ꓡꓯ ꓐꓰ ꓕꓱ ꓟꓬ ꓫꓵꓽ ꓓꓰꓽ ꓪꓽ ꓘꓴ ꓬꓰ-ꓢꓴ ꓙꓲ-ꓢꓴ ꓟꓲ ꓗꓪ ꓐꓰ ꓓꓰꓽˍ ꓡꓳ꓿ ꓕꓱ ꓡꓳ ꓒꓬꓱꓼ ꓡ ꓝꓲ ꓐꓯ ꓘꓶꓽ ꓕꓲ ꓟ ꓕꓲ ꓕꓲ ꓪꓴ-ꓢ ꓐꓯ ꓘꓶꓽ ꓕꓲ ꓪ ꓟ ꓕꓲ ꓕꓳ ꓶ 2 ꓕꓱ 1 ꓝꓲꓸ ꓗꓪ 2 ꓝꓲꓸ ꓗꓪ 1 ꓝꓲꓸ ꓗꓪ ꓐꓰ 2 ꓝꓲꓸ ꓗꓪ ꓡꓳꓸ ꓟꓳˍ ꓕꓯ ꓩꓴ-ꓡꓲ ꓪ ꓔꓲ ꓦꓬꓼ ꓠꓬꓲ ꓟꓲ ꓠꓯ ꓗꓪ ꓔꓬ ꓟ ꓪ ꓔꓲ ꓟꓽ ꓥ꓿ ꓖꓳ ꓕꓲ ꓦꓬꓼ ꓠꓬꓲ ꓗꓪ ꓬꓰ-ꓢꓴ ꓙꓲ-ꓢꓴ ꓔꓯ ꓦꓵꓻ ꓡ ꓟ ꓦꓬꓼ ꓠꓬꓲ ꓗꓪ ꓠꓯ ꓩꓴ-ꓡꓲ ꓕꓲ ꓕꓲ ꓣꓳ ꓢꓯꓸ ꓔꓬ ꓟ ꓦꓬꓼ ꓠꓬꓲ ꓩꓴ-ꓡꓲ ꓪ ꓔꓲ ꓐꓯˍ ꓟ ꓕꓲ ꓕꓲ ꓣꓳ ꓡꓰ ꓙꓵꓽ ꓔꓬ ꓟ ꓦꓬꓼ ꓠꓬꓲ ꓪꓴꓸ ꓕꓲ ꓝꓲꓸ ꓗꓪ ꓥ ꓡꓳ ꓐꓰ ꓪꓴ-ꓢ ꓐꓯ ꓘꓶꓽ ꓪ ꓣꓳ ꓡꓳꓸ ꓕꓯ ꓡꓳꓸ ꓟꓳˍ ꓡꓳ꓿ ꓟꓲ ꓠꓯ ꓗꓪ ꓟ ꓪ ꓔꓲ ꓐꓯˍ ꓟ ꓠꓬꓲ ꓟꓲ ꓟꓲ ꓮ ꓡꓲ ꓣꓳ ꓢꓷꓸˍ ꓟ ꓥ꓿ ꓮ ꓠꓱ ꓟ ꓦꓬꓼ ꓠꓬꓲ ꓗꓪ ꓐꓰ ꓮ ꓡꓲ ꓪ ꓔꓲ ꓐꓯˍ ꓟ ꓕꓲ ꓕꓲ ꓫꓵꓽ ꓟꓲ ꓠꓯ ꓗꓪ ꓔꓬ ꓗꓷ ꓫꓵꓽ ꓥ꓿ ꓟꓯꓼ ꓒ ꓟꓯꓼ ꓤ ꓟꓽ ꓒꓬꓱꓼ ꓡ ꓗꓷ ꓕꓯ ꓪ ꓔꓲ ꓐꓯˍ ꓟ ꓕꓲ ꓕꓲ ꓪ ꓔꓲ ꓕꓲ ꓕꓲ ꓟ ꓠꓬꓲ ꓙꓵꓽ ꓗꓷ ꓫꓵꓽ ꓟꓲ ꓠꓯ ꓕꓲ ꓟ ꓥ ꓡꓳ ꓐꓰ ꓣꓳ ꓢꓷꓸ ꓐ ꓡ ꓡꓳ꓿ ꓖꓳ ꓠꓬꓲ ꓟꓲ ꓠꓯ ꓗꓪ ꓪ ꓔꓲ ꓐꓯˍ ꓕꓯ ꓠꓬ ꓪꓴꓽ ꓡꓳꓹ ꓡꓰ ꓟ ꓥꓳ꓿ ꓟꓲ ꓠꓯ ꓪ ꓔꓲ ꓐꓯ ꓠꓬ ꓬꓲ ꓐꓯ ꓘꓶꓽ ꓗꓪ ꓡꓳꓹ ꓟꓽ ꓓ꓿ ꓮꓸ ꓫꓵ ꓑꓶꓸ ꓓꓴ ꓥ ꓡꓳ ꓐꓯ ꓟꓲ ꓠꓯ ꓪ ꓔꓲ ꓐꓯ ꓟ ꓕꓲ ꓟ ꓠꓬ ꓬꓲ ꓙꓵꓽ ꓪ ꓗꓪ ꓐꓰ ꓑ ꓫꓵꓽ ꓔꓯ ꓙꓵꓽ ꓫꓵꓽ ꓥ꓿ ꓬꓲ ꓙꓵꓽ ꓪ ꓗꓪ ꓐꓰ ꓙꓵꓽ ꓪ ꓒ-ꓪ ꓕꓲ ꓕꓲ ꓟ ꓗꓪ ꓐꓰ ꓡ ꓞꓳ ꓔꓯ ꓙꓵꓽ ꓔꓬ ꓫꓵꓽ꓿ ꓖꓳ ꓟ ꓑꓶꓸ ꓓꓴ ꓪ ꓔꓲ ꓬꓲ ꓠꓬ ꓙꓵꓽ ꓪ ꓗꓪ ꓐꓰ ꓙꓵꓽ ꓔꓬ ꓟ ꓙꓵꓽ ꓐ ꓡ ꓟ ꓐꓯ ꓟ ꓑꓶꓸ ꓓꓴ ꓠꓲꓹ ꓪ ꓔꓲ ꓐꓰ ꓘꓴꓻ ꓔꓬ ꓟ ꓦꓬꓼ ꓠꓬꓲ ꓥ ꓡꓳ ꓐꓰ ꓣꓳ ꓕꓲ ꓗꓪ ꓕꓱ ꓟ ꓕꓲ ꓕꓳ ꓔꓯ ꓡꓳꓸ ꓕꓯ ꓬꓲ ꓚ ꓟꓬꓽ ꓟꓬꓽ ꓗꓪ ꓐꓳ ꓔ ꓡꓳ꓿ ꓖꓳ ꓡꓱ ꓥ ꓟꓲ ꓪ ꓔꓲ ꓐꓯˍ ꓟ ꓪ ꓔꓲ ꓟꓲ ꓠꓯ ꓪ ꓔꓲ ꓠꓬ ꓡꓱ ꓫꓵꓽ ꓥ ꓐꓯ ꓕꓯ ꓠꓬ ꓑ ꓫꓬꓼ ꓗꓪ ꓐꓰ ꓬꓲ ꓔꓯ ꓫꓵꓽ ꓔꓴ ꓪ ꓔꓲ ꓒꓬꓱꓼ ꓡ ꓟ ꓟꓽ ꓥ ꓢꓰꓽ꓿ ꓬꓲ ꓔꓱꓹ ꓬꓲ ꓟꓽ ꓥ ꓬꓲ ꓚꓱꓹ ꓬꓲ ꓓꓯ ꓒꓬꓱꓼ ꓡ ꓟ ꓪ ꓔꓲ ꓟꓲ ꓟꓲ ꓦꓬꓼ ꓠꓬꓲ ꓥ ꓟꓲ ꓪ ꓔꓲ ꓔꓬ꓿ ꓬꓲ ꓪ ꓔꓲ ꓕꓲ ꓚ ꓕꓲ ꓚ ꓞꓲ ꓤ ꓡꓯꓹ ꓤ ꓪ ꓔꓲ ꓒꓬꓱꓼ ꓡ ꓟ ꓖꓳ ꓡꓱ ꓟꓲ ꓦꓬꓼ ꓠꓬꓲ ꓖꓳ ꓕꓲ ꓟ ꓗꓪ ꓥ ꓟꓲ ꓪ ꓔꓲ ꓐꓯ ꓠꓬ ꓬꓲ ꓠꓬ ꓮ ꓡꓲ ꓗꓪ ꓐꓰ ꓒꓬꓱꓼ ꓡ ꓣꓱꓽ ꓙꓰ ꓚꓵ ꓚꓵ ꓠꓯ ꓐꓯ ꓟꓽ ꓐ ꓡ ꓥ ꓟꓲ ꓪ ꓔꓲ ꓐꓯ ꓟ ꓬꓲ ꓙꓵꓽ ꓒ ꓙꓵꓽ ꓟꓽ ꓥ ꓢꓯꓼ ꓙꓳ ꓒ ꓪ ꓠꓬꓲ ꓒ ꓕꓱ ꓡꓱ ꓫꓵꓽ ꓗꓪ ꓐꓰ ꓪ ꓔꓲ ꓒꓬꓱꓼ ꓡ ꓥꓳ ꓐꓰ ꓣꓳ ꓡꓳꓸ ꓟꓳꓻ ꓐ ꓡ ꓡꓳ꓿ ꓖꓳ ꓟ ꓑꓶꓸ ꓓꓴ ꓠꓬꓲ ꓠꓬꓲꓸ ꓠꓬꓲ ꓕꓱ ꓗꓪ ꓬꓲꓼ ꓙꓽ ꓙꓽ ꓐꓴ ꓡꓰ ꓪ ꓔꓲ ꓐꓯ ꓟ ꓮ ꓡꓲ ꓫꓵꓽ ꓔꓯ ꓪ ꓔꓲ ꓐꓯˍ꓿ ꓮ ꓟꓲ ꓕꓱ ꓗꓪ ꓣꓳ ꓡꓳꓸ ꓠꓬꓲ ꓕꓯ ꓠꓬ ꓕꓱ ꓩꓴ-ꓡꓲ ꓪ ꓔꓲ ꓠꓬ ꓦꓬꓼ ꓠꓬꓲ ꓖꓳ ꓕꓲ ꓟ ꓬꓰ-ꓢꓴ ꓙꓲ-ꓢꓴ ꓦꓵꓻ ꓡ ꓟ ꓦꓬꓼ ꓠꓬꓲ ꓕꓲ ꓕꓲ ꓙꓵꓻ ꓕꓲ ꓕꓲ ꓝꓲ ꓗꓪ ꓬꓲ ꓠꓬ ꓪ ꓔꓲ ꓙꓵꓽ ꓔꓬ ꓢꓴ ꓕꓲ ꓣꓳ ꓥꓳ ꓐꓰ ꓓ-ꓪꓴ ꓣꓳ ꓢꓷꓸ ꓦ ꓡꓯ꓿ ꓖꓳ ꓕꓯ ꓠꓬ ꓪ ꓔꓲ ꓚꓱꓹ ꓢꓲ ꓒ ꓟꓽ ꓥ꓾ ꓪ ꓔꓲ ꓕꓲ ꓣꓳ ꓦꓵꓻ ꓡꓺꓳ ꓐꓯ ꓟ ꓟꓲ ꓟꓲ ꓪ ꓔꓲ ꓟꓸ ꓟꓲ ꓕꓱ ꓥꓳ ꓟꓽ ꓥ꓾ ꓪ ꓔꓲ ꓕꓲ ꓒꓳꓹ ꓡꓯ ꓥꓪ ꓕꓱ ꓡꓱ ꓫꓬ꓿ ꓪ ꓔꓲ ꓕꓲ ꓣꓳ ꓦꓵꓻ ꓡꓺꓳ꓿ ꓕꓲ ꓕꓲ ꓘꓳꓼ ꓕꓲ ꓕꓲ ꓠꓬꓲ ꓕꓲ ꓕꓲ ꓝꓲꓸ ꓗꓪ ꓦꓵꓻ ꓡ ꓡꓳ ꓐꓯˍ ꓟ ꓬꓲ ꓟꓸ ꓟꓲ ꓬꓲ ꓓꓳꓽ ꓬꓲ ꓓꓳꓽ ꓠꓬ ꓘꓶꓽ ꓫꓵꓽ ꓡꓴ ꓦꓬꓼ ꓠꓬꓲ ꓗꓪ ꓐꓰˍ ꓡꓰ ꓟꓽ ꓪꓴ-ꓢ ꓐꓯ ꓘꓶꓽ ꓠꓯꓸꓼ ꓗꓪ ꓕꓲ ꓚ ꓡꓰ ꓕꓲ ꓚ ꓟꓽ ꓡꓶꓹ ꓝꓸ ꓒ ꓙꓳ ꓗꓷ꓾ ꓟꓽ ꓥ ꓢꓷꓸ ꓠꓲꓹ ꓙꓳ ꓒ ꓙꓳ ꓗꓷ꓾ ꓖꓳ ꓟ ꓕꓲ ꓚ ꓚ ꓙꓲ ꓬꓲ ꓪꓽ ꓔꓯ ꓢꓷꓸ ꓐ ꓠꓹ ꓟ ꓬꓲ ꓪꓽ ꓔꓯ ꓮꓽ ꓟꓬꓹ ꓕꓳ ꓗꓪ ꓟꓲ ꓐꓳ ꓔ ꓫꓵꓽ ꓕꓱ ꓡꓱ ꓐꓳ ꓚꓵ ꓔ ꓟ ꓙꓳ꓿ ꓖꓳ ꓡꓱ ꓠꓬꓲ ꓖꓳ ꓟ ꓠꓬ ꓮꓽ ꓟꓬꓹ ꓦ ꓘꓳꓼ ꓗꓪ ꓐꓰ ꓟꓽ ꓥ ꓬꓲ ꓔꓴ ꓘꓳꓼ ꓗꓪ ꓐꓰ ꓟꓽ ꓥ ꓖꓳ BC ꓦꓬꓼ ꓠꓬꓲ ꓗꓪ ꓐꓰ ꓟꓽ ꓥ ꓖꓳ ꓕꓯ ꓦꓬꓼ ꓠꓬꓲ ꓗꓪ ꓡꓰ ꓡꓰ ꓣꓳ ꓔꓯ ꓟꓲ ꓠꓯ ꓔꓯ ꓚꓱꓹ ꓖꓶ ꓠꓹ ꓟ ꓪ ꓔꓲ ꓕꓲ ꓣꓳ ꓬꓯꓼ ꓡ꓿ ꓮ ꓗꓪ ꓐꓰ ꓬꓯꓼ ꓡ꓿ ꓪ ꓔꓲ ꓖꓳ ꓠꓬ ꓟꓲ ꓠꓯ ꓗꓪ ꓐꓰ ꓓꓳ ꓡ ꓟ ꓟꓽ ꓥ꓿ ꓪ ꓔꓲ ꓖꓳ ꓕꓲ ꓣꓳ ꓠꓬ ꓗꓪ ꓡ ꓠꓬ ꓟꓴꓽ ꓗꓪ ꓗꓪ ꓐꓰ ꓡ ꓟ ꓬꓯꓼ ꓡ ꓟ ꓪ ꓔꓲ ꓕꓲ ꓣꓳ ꓥ ꓐꓰ ꓐꓯˍ ꓟ ꓬꓲ ꓦ ꓥꓳꓽ ꓤ ꓮꓽ ꓟꓬꓹ ꓘꓳꓼ ꓗꓪ ꓡꓰ ꓡꓰ ꓕꓱ ꓡꓰ ꓫꓵꓽ ꓫꓬ ꓕꓳ ꓗꓪ ꓟꓲ ꓐꓳ ꓔ꓿ ꓖꓳ ꓕꓯ ꓦꓬꓼ ꓠꓬꓲ ꓗꓪ ꓕꓱ ꓡꓰ ꓐꓯ ꓑꓶ ꓔꓬ ꓟ ꓦꓬꓼ ꓠꓬꓲ ꓥ ꓡꓳ꓿ ꓖꓳ ꓡꓱ ꓥ ꓟꓲ ꓠꓬꓲꓸ ꓠꓬꓲ ꓪ ꓔꓲ ꓐꓯˍ ꓟ ꓮ ꓐꓲ ꓤ ꓚꓱꓹ ꓢꓲ ꓒꓽ ꓬꓰ-ꓢꓴ ꓙꓲ-ꓢꓴ ꓕꓲ ꓕꓱ ꓔꓯ ꓖꓴ ꓔ ꓟ ꓬꓲ ꓬꓲꓼ ꓡ ꓟ ꓦꓬꓼ ꓠꓬꓲ ꓔꓯ ꓟꓽ ꓥ ꓖꓴ ꓔ ꓢꓲ ꓠꓲ ꓟꓷꓽ ꓡꓶꓸ ꓝꓸ ꓘꓶꓽ ꓙꓵꓽ ꓐꓲ ꓡ ꓟ ꓡꓰ ꓐꓰ ꓕꓲ ꓚ ꓡꓰ ꓚ ꓕꓲ ꓪꓽ ꓣꓳ ꓡꓳꓸ ꓠꓬꓲ ꓕꓯ ꓠꓬ ꓪ ꓔꓲ ꓐꓯˍ ꓟ ꓠꓬ ꓖꓳ ꓕꓯ ꓦꓬꓼ ꓠꓬꓲ ꓗꓪ ꓢꓴ ꓐꓯˍ ꓟꓲ ꓠꓯ ꓗꓪ ꓪ ꓔꓲ ꓠꓬ ꓬꓲ ꓕꓲ ꓣꓳ ꓪ ꓓꓰꓽ ꓙꓳ꓿ ꓖꓳ ꓕꓲ ꓠꓬꓲ ꓗꓪ ꓖꓳ ꓦꓬꓼ ꓠꓬꓲ ꓗꓪ ꓠꓬ ꓕꓱ ꓮꓽ ꓢꓴ ꓩꓴ ꓡꓲ ꓪ ꓔꓲ ꓠꓬ ꓬꓲ ꓕꓲ ꓣꓳ ꓪ ꓓꓰꓽ ꓔꓬ ꓟ ꓦꓬꓼ ꓠꓬꓲ ꓠꓲꓸ ꓐꓯ ꓪ ꓔꓲ ꓔꓯ ꓬꓲ ꓟꓽ ꓠꓷ꓿ ꓬꓲ ꓕꓲ ꓣꓳ ꓪ ꓓꓰꓽ ꓬꓲ ꓙꓵꓽ ꓠꓹ ꓟ ꓪ ꓔꓲ ꓟꓲ ꓠꓯ ꓕꓲ ꓟ ꓠꓯꓸꓼ ꓗꓪ ꓙꓵꓽ ꓠꓹ ꓟ ꓪ ꓔꓲ ꓬꓲ ꓕꓲ ꓣꓳ ꓪ ꓓꓰꓽ ꓥ ꓐꓯ ꓢꓲ ꓬꓲ ꓠꓲꓹ ꓬꓲ ꓙꓵꓽ ꓪ ꓐꓰ ꓠꓲ ꓬꓲ ꓠꓬ ꓮꓽ ꓟ ꓓꓯꓽ ꓢꓯꓼ ꓟꓲ ꓙꓵꓽ ꓔꓬ ꓟ ꓦꓬꓼ ꓠꓬꓲ ꓥ ꓟ ꓑꓶꓸ ꓓꓴ ꓠꓲ ꓮ ꓐꓶ ꓖꓳ ꓦꓬꓼ ꓠꓬꓲ ꓗꓪ ꓐꓰ ꓪ ꓔꓲ ꓕꓲ ꓣꓳ ꓬꓯꓼ ꓡꓺꓳ ꓐꓯˍ ꓟ ꓔꓯ ꓠꓬ ꓬꓲ ꓥ ꓟꓲ ꓢꓶ ꓐ ꓡ ꓥ꓿ ꓕꓳ ꓗꓪ ꓬꓲ ꓵ ꓐꓷˍ ꓥꓳ꓿ ꓖꓳ ꓡꓱ ꓥ ꓟꓲ ꓡ ꓪ ꓔꓲ ꓕꓲ ꓣꓳ ꓟ ꓚꓵ ꓚꓵ ꓥ ꓢꓶ ꓮ ꓡꓲ ꓫꓵ ꓕꓲ ꓣꓳ ꓥ ꓢꓶ ꓪ ꓔꓲ ꓕꓲ ꓣꓳ ꓠꓽ ꓟꓽ ꓥ ꓟꓲ ꓠꓯ ꓔꓯ ꓙꓵꓽ ꓠꓹ ꓟ ꓟꓴꓽ ꓗꓪ ꓪ ꓙꓵꓽ ꓠꓹ ꓟ ꓕꓱ ꓫꓵ ꓪ ꓔꓲ ꓕꓲ ꓣꓳ ꓠꓬ ꓬꓯꓼ ꓡ ꓡꓳ ꓐꓯ ꓐꓯˍ ꓟ ꓩꓴ ꓡꓲ ꓥ ꓟꓲ ꓬꓲ ꓥ ꓟꓲ ꓢꓷꓸ ꓠꓲꓹ ꓢꓷꓸ ꓒ ꓟꓽ ꓥ ꓬꓲ ꓥ ꓟꓲ ꓓꓻ ꓒ ꓥ ꓟ ꓑꓶꓸ ꓓꓴ ꓠꓲ ꓬꓲ ꓟꓸ ꓟꓲ ꓕꓱ ꓟ ꓔꓯ ꓬꓲ ꓥ ꓟꓲ ꓖꓳ ꓡꓱ ꓵ ꓟꓶ ꓐꓷˍ ꓥꓳ꓿ ꓢꓷꓸ ꓐ ꓡ ꓐꓷˍ ꓥꓳ꓿ ꓟꓽ ꓥ ꓘꓶꓽ ꓫꓵꓽ ꓡꓴ ꓕꓳ ꓗꓪ ꓐꓰ ꓥ ꓟꓲ ꓖꓳ ꓥ ꓟꓲ ꓬꓲ ꓠꓲꓹ ꓟ ꓠꓯꓸ ꓗꓪ ꓬꓲ ꓠꓽ ꓕꓯ ꓟꓲ ꓗꓳ ꓚꓱ ꓔꓬ ꓐꓷˍ ꓥꓳ꓿ ꓦ ꓪ ꓔꓲ ꓕꓲ ꓟ ꓬꓲꓼ ꓡ ꓠꓬ ꓮꓽ ꓧꓪꓹ ꓥꓪ ꓔꓬ ꓔꓶꓸ ꓡꓰ ꓐꓬ ꓡꓰ ꓥꓳ꓿ ꓟꓽ ꓥ ꓮꓽ ꓚꓬꓹ ꓚꓬꓹ ꓥ ꓮ ꓡꓲ ꓫꓵꓽ ꓥ ꓢꓶ ꓐꓯ ꓠꓴ ꓬꓲ ꓥ ꓟꓲ ꓚꓵ ꓚꓵ ꓥ ꓢꓶ ꓟꓽ ꓥ ꓥ ꓢꓶ ꓕꓯ ꓡꓰ ꓬꓲ ꓠꓯ ꓪꓴ-ꓢ ꓔꓯ ꓙꓲ-ꓢꓴ ꓠꓯ ꓟꓽ ꓥ ꓥ ꓟꓲ ꓡ ꓞꓳ ꓗꓪ ꓚ ꓔꓬ ꓟ ꓚ ꓟꓲ ꓕꓯ ꓡꓱ ꓫꓵꓽ ꓥ ꓟꓲ ꓠꓯ ꓑ ꓙꓽ ꓔꓬ ꓟ ꓦꓬꓼ ꓠꓬꓲ ꓔꓲ ꓥ꓿ ꓖꓳ ꓡꓱ ꓕꓯ ꓩꓴ ꓡꓲ ꓠꓬ ꓬꓲ ꓠꓬ ꓡꓰ ꓗꓹ ꓐꓰ ꓬꓲ ꓠꓲꓹ ꓟ ꓠꓯꓸꓼ ꓗꓪ ꓠꓬꓲ ꓬꓲ ꓠꓯ ꓮ ꓡ ꓳ ꓟꓬ ꓡꓰ ꓳ ꓟꓬ ꓘꓳ ꓔꓬ ꓐꓷˍ ꓥꓳ꓿ ꓮ ꓕꓲ ꓕꓲ ꓣꓳ ꓦꓬꓼ ꓪ ꓔꓲ ꓐꓯ ꓟ ꓚꓲ ꓛꓬ ꓔꓲ ꓥ ꓢꓶ ꓚꓵ ꓚꓵ ꓔꓲ ꓬꓰ ꓡ ꓐꓯˍ ꓥꓪ ꓪ ꓔꓲ ꓥ ꓐꓰ ꓔꓳꓹ ꓡꓯꓽ ꓘꓳ ꓠ ꓗꓷ ꓡ ꓥꓳ꓿ ꓦꓬꓼ ꓥ ꓧꓪ ꓐ ꓡ ꓧꓪ ꓟꓽ ꓐ ꓡ ꓟꓽ ꓢꓷ꓿ ꓕꓱ ꓡꓱ ꓫꓵꓽ ꓦꓬꓼ ꓠꓬꓲ ꓗꓹ ꓕꓱ ꓡꓱ ꓫꓵꓽ ꓠꓬꓲ ꓠꓯꓸꓼ ꓗꓪ ꓔꓱꓹ ꓞꓹ ꓟ ꓪ ꓔꓲ ꓩꓴ-ꓡꓲ ꓦꓬꓼ ꓠꓬꓲ ꓥ ꓡꓳ꓿ ꓪ ꓔꓲ ꓐꓯ ꓟ ꓮꓸ ꓫꓵ ꓥ ꓐꓯ ꓠꓬ ꓪ ꓔꓲ ꓠꓬ ꓥꓪ ꓕꓲ ꓣꓳ ꓙꓵꓽ ꓠ ꓔ꓿ ꓥꓪ ꓠꓯꓸꓼ ꓗꓪ ꓥꓪ ꓔꓯ ꓙꓵꓽ ꓐ ꓡ ꓢꓴ ꓠꓲꓹ ꓑ ꓟꓽ ꓙꓳ꓿ ꓥꓪ ꓕꓲ ꓣꓳ ꓙꓵꓽ ꓐ ꓠꓹ ꓟ ꓥꓪ ꓢꓯꓼ ꓪꓽ ꓗꓪ ꓐꓰ ꓡꓰ ꓥꓪ ꓙꓵꓽ ꓪꓽ ꓗꓪ ꓐꓰ ꓡꓰ ꓟꓲ ꓠꓯ ꓕꓲ ꓟ ꓙꓵꓽ ꓠ ꓔ꓿ ꓥꓪ ꓞꓳ ꓤ ꓑ ꓫꓬꓼ ꓔꓯ ꓙꓵꓽ ꓠ ꓔ꓿ ꓖꓳ ꓡꓱ ꓪꓴꓸ ꓠꓶꓸ ꓗꓪ ꓒ ꓐꓲ ꓐꓲ ꓗꓷ ꓦ ꓢꓲ ꓠꓲ ꓬꓲ ꓙꓵꓽ ꓪꓽ ꓬꓲ ꓔꓬ ꓟ ꓗꓪ ꓠꓬ ꓞꓳ ꓤ ꓡꓯꓸ ꓡ ꓦ ꓦ ꓞꓳ ꓤ ꓡꓯꓸ ꓖꓰ ꓟꓽ ꓓ ꓗꓪ ꓛꓲ ꓕꓱ ꓡꓱ ꓫꓵꓽ ꓪ ꓔꓲ ꓦꓬꓼ ꓠꓬꓲ ꓥ꓿ ꓖꓳ ꓡꓱ ꓥ ꓟꓲ ꓕꓱ ꓗꓪ ꓣꓳ ꓡꓳꓸ ꓟꓳꓻ ꓕꓯ ꓢꓳ ꓑ ꓮ ꓞꓳ ꓣꓳ ꓖꓰ ꓛꓳ ꓟꓳˍ ꓟ ꓡꓰ ꓐꓰ ꓗꓴꓸ ꓤ ꓮ ꓞꓳ ꓕꓱ ꓗꓪ ꓡꓰ ꓐꓯ ꓣꓳ ꓕꓲ ꓧꓶꓽ ꓵ ꓡꓯ ꓕꓱ ꓗꓪ ꓬꓰ-ꓢꓴ ꓙꓲ-ꓢꓴ ꓦꓵꓻ ꓡ ꓟ ꓔꓯ ꓟꓽ ꓥ ꓢꓷꓸ ꓢꓷꓸ ꓠꓲ ꓗꓪ ꓕꓱ ꓮ ꓟ ꓢꓷꓸ ꓠꓲ ꓙꓳ ꓒ ꓐꓴ ꓡ ꓥ꓿ ꓬꓰ-ꓢꓴ ꓦꓵꓻ ꓡ ꓟ ꓔꓯ ꓧꓪ ꓡ ꓥ꓿ ꓬꓴ-ꓔ ꓡ ꓞꓳ ꓪ ꓔꓲ ꓣꓱꓽ ꓐꓰ ꓦꓵꓻ ꓡ ꓟ ꓖꓳ ꓕꓲ ꓣꓳ ꓮ ꓡꓲ ꓗꓪ ꓔꓬ ꓡ꓿ ꓐꓶꓽ ꓓꓴ ꓟꓵꓽ ꓗꓪ ꓬꓲ ꓗꓴ ꓤ ꓔꓯ ꓥꓪ ꓠꓴꓽ ꓟꓳꓻ ꓗꓷ ꓠꓬꓲ ꓥꓪ ꓠꓴꓽ ꓠꓬ ꓬꓲ ꓔꓯ ꓪꓴꓸ ꓓꓴ ꓕꓱꓼ ꓐꓲ ꓡ ꓟ ꓥ ꓡꓳ ꓐꓯˍ ꓟ ꓕꓱ ꓕꓲ ꓧꓳꓽ ꓙꓰ ꓕꓱ ꓗꓪ ꓠꓯ ꓢꓷꓸ ꓠꓲꓹ ꓙꓳ ꓒ꓾ the wise man꓾ ꓢꓷꓸ ꓠꓲꓹ ꓙꓳ ꓒ ꓐꓯ ꓐꓯˍ꓿ ꓢꓷꓸ ꓠꓲꓹ ꓙꓳ ꓒ ꓐꓯˍ ꓕꓯ ꓕꓱ ꓕꓲ ꓧꓳꓽ ꓠꓬ ꓮ ꓡꓲ ꓢꓲ ꓠꓲ ꓬꓰ-ꓢꓴ ꓦꓵꓻ ꓡ ꓟ ꓔꓯ ꓮ ꓡꓲ ꓢꓲ ꓢꓷꓸˍ ꓟꓲ ꓦ ꓡꓱ ꓢꓴ ꓖꓶ ꓟꓽ ꓐꓯˍ꓿ ꓬꓰ-ꓢꓴ ꓔꓯ ꓘꓱꓻ ꓔ ꓢꓴ ꓥ꓾ ꓪꓴ-ꓢ ꓔꓯ ꓙꓵꓻ ꓔ ꓢꓴ ꓥ ꓖꓶ ꓟꓽ ꓐꓯˍ꓿ ꓕꓲ ꓟ ꓠꓬ ꓗꓪ ꓙꓳ ꓡ ꓐꓯ ꓕꓲ ꓐꓱ ꓠꓬ ꓒ-ꓫꓬ ꓐꓯˍ ꓟ ꓗꓪ ꓙꓳ ꓟꓽ ꓥ꓿ ꓒ-ꓫꓬ ꓐꓯˍ ꓡꓳ ꓢꓴ ꓥ ꓡꓰ ꓐꓯˍ ꓟ ꓒ-ꓫꓬ ꓟꓴ꓾ ꓲ-ꓣ ꓐꓯˍ ꓟ ꓲ-ꓣ꓾ ꓲ-ꓣ ꓐꓯˍ ꓟ ꓥ꓿ ꓕꓲ ꓐꓱ ꓠꓬ ꓲ-ꓣ ꓐꓯˍ꓿ ꓕꓲ ꓐꓱ ꓠꓬ ꓐ-ꓐꓲ-ꓡꓴ ꓐꓯ ꓢꓴ ꓠꓬ ꓬꓰ-ꓢꓴ ꓧꓪ ꓢꓲ ꓙꓳ ꓒ ꓡ ꓓꓴ ꓓꓳ ꓡ ꓠꓴ ꓮ ꓐ-ꓐꓲ-ꓡꓴ ꓐꓯ ꓢꓴ ꓠꓬ ꓐ-ꓐꓲ-ꓡꓴ ꓐꓯˍ ꓟ ꓗꓪ ꓙꓳ ꓡ ꓐꓯ ꓓꓴ ꓟ ꓠꓬ ꓫꓵꓽ ꓥ ꓐꓯ ꓕꓽ ꓠꓬ ꓪꓴꓸ ꓗꓪ ꓢꓲ ꓠꓲ ꓓ-ꓠꓲ-ꓡꓲ ꓕꓳ ꓗꓪ ꓓ-ꓠꓲ-ꓡꓲ ꓕꓳ ꓗꓪ ꓟꓽ ꓥ ꓡꓳꓸ ꓠꓬꓲ ꓕꓯ ꓬꓰ-ꓢꓴ ꓬꓲꓼ ꓡ ꓟ ꓔꓯ ꓟꓴ ꓗꓪ ꓫꓵꓽ ꓢꓲ ꓠꓲ ꓐꓯ ꓠꓬ ꓓ-ꓠꓲ-ꓡꓲ ꓕꓳ ꓗꓪ ꓟꓲ ꓐꓳ ꓚꓲ ꓔ ꓟ ꓑꓶꓸ ꓓꓴ ꓠꓲ ꓮ ꓕꓯ ꓐ-ꓐꓲ-ꓡꓴ ꓗꓪ ꓐꓰ ꓧꓶꓸ ꓕꓯ ꓦꓬꓼ ꓠꓬꓲ ꓠꓲ-ꓒꓴ-ꓗ-ꓠꓲ-ꓤ ꓦꓬꓼ ꓠꓬꓲ ꓗꓪ ꓥ ꓟꓲ ꓟꓽ ꓥ ꓕꓱ ꓡꓱ ꓪꓴ-ꓢ ꓠꓲ ꓓ-ꓠꓲ-ꓡꓲ ꓐꓰ ꓬꓲ ꓣꓱꓽ ꓢꓲ ꓠꓬꓲ ꓙꓵꓽ ꓪ ꓪ ꓔꓲ ꓟꓲꓽ ꓙꓬ ꓗꓪ ꓟꓲꓽ ꓓꓽ ꓟ ꓬꓰ ꓗꓷ ꓟ ꓑꓶꓸ ꓓꓴ ꓠꓲ ꓖꓳ ꓗꓪ ꓐꓰ ꓕꓲ ꓚ ꓕꓲ ꓚ ꓕꓲ ꓚ ꓡ ꓥ ꓢꓷ ꓐꓯ ꓕꓲ ꓐꓱ ꓠꓬ ꓐ-ꓐꓲ-ꓡꓴ ꓗꓪ ꓐꓰ ꓡ ꓥ ꓢꓷ ꓢꓲ ꓠꓲ ꓣꓳ ꓒ ꓕꓲ ꓕꓲ ꓧꓳꓽ ꓐꓯ ꓢꓴ ꓔꓬ꓿ ꓕꓲ ꓐꓱ ꓠꓬ ꓒ-ꓫꓬ ꓐꓰ ꓕꓲ ꓐꓱ ꓠꓬ ꓮ-ꓣ-ꓐꓲ-ꓬ꓾ ꓢꓳ-ꓓꓲ-ꓮ-ꓣ-ꓐꓲ-ꓬ ꓟꓯꓸ ꓟ ꓮ-ꓣ-ꓐꓲ-ꓬ ꓟꓵꓽ ꓗꓪ ꓐꓰ ꓡ ꓥ ꓢꓷ꓿ ꓮ ꓟꓬꓹ ꓫꓵ ꓐꓯ ꓡꓰ ꓖꓶ ꓥꓪ ꓓꓴꓽ ꓙꓽ ꓟ ꓥꓪ ꓚꓲ ꓛꓬ ꓓꓴꓽ ꓙꓽ ꓕꓲ ꓐꓱ ꓓꓴꓽ ꓙꓽ ꓟ ꓠꓬ ꓟꓽ ꓥ꓿ ꓮ ꓡꓲ ꓓꓴꓽ ꓙꓽ ꓐꓯ ꓙꓽ ꓠꓬ ꓑ-ꓫꓬ ꓗꓪ ꓐꓰ ꓡ ꓥꓳ ꓐꓰ ꓓꓴꓽ ꓙꓽ ꓥ ꓲ-ꓣ ꓗꓪ ꓐꓰ ꓖꓳ ꓗꓪ ꓐꓰ ꓡ ꓐꓯ ꓠꓬ ꓮ ꓡ ꓟꓲ 890 600 ꓕꓶꓻ ꓛꓲ ꓙꓳ ꓟꓲ ꓟ ꓳ ꓠꓬꓲ ꓫꓵ ꓶ ꓣꓳ ꓔꓯ ꓟꓬꓲ ꓗꓪ ꓛꓳ ꓠꓬꓲ ꓟ ꓥ꓿ ꓖꓳ ꓦꓲ-ꓢꓲ-ꓕꓲ ꓗꓪ ꓛꓳ ꓠꓬꓲ ꓔ ꓠꓬ ꓖꓳ ꓕꓲ ꓕꓲ ꓧꓳꓽ ꓠꓬ ꓡꓰ ꓥ ꓐꓯ ꓠꓬ ꓬꓲ ꓪꓽ ꓠꓬ ꓢꓲ ꓠꓲ ꓙꓳ ꓒ ꓕꓱ ꓢꓲ ꓠꓲ ꓙꓳ ꓒ ꓕꓲ ꓕꓲ ꓧꓳꓽ ꓠꓬ ꓡ ꓢꓲ ꓠꓬꓲ ꓬꓰ-ꓢꓴ ꓔꓯ ꓧꓪ ꓠꓹ ꓟ ꓡ ꓙꓳ ꓕꓲ ꓗꓪ ꓚꓵ ꓚꓵ ꓣꓳ ꓠ ꓠꓹ ꓡꓯ ꓕꓲ ꓗꓪ ꓟ ꓥ꓿ ꓖꓳ ꓕꓯ ꓞꓲ ꓠꓲ ꓙꓳ ꓒ ꓐꓴ ꓬꓰ-ꓢꓴ ꓔꓯ ꓧꓪ ꓠꓹ ꓟ ꓡꓺꓳ ꓐꓯ ꓕꓯ ꓩ ꓡꓳ ꓪ ꓔꓲ ꓖꓶ ꓐ ꓙꓽ ꓪ꓿ ꓦ ꓪ ꓢꓲ ꓠꓲ ꓙꓳ ꓒ ꓔꓯ ꓛꓲ ꓡꓳ ꓟꓴ ꓗꓪ ꓪꓴ ꓬꓰ-ꓢꓴ ꓔꓯ ꓧꓪ ꓠꓹ ꓟ ꓡꓺꓳ ꓐꓯ ꓕꓯ ꓬꓲ ꓮ ꓘꓶꓸ ꓓꓴꓽ ꓙ ꓟꓶ ꓥ꓿ ꓮ ꓫꓵ ꓩ ꓡꓳ ꓬꓲ ꓥ ꓟꓲ ꓚ ꓟꓲ ꓠꓽ ꓬꓲ ꓥ ꓟꓲ ꓟꓽ ꓙꓰ ꓙꓰ ꓑ ꓙꓽ ꓔꓬ ꓟ ꓕꓲ ꓣꓳ ꓥ ꓟ ꓑꓶꓸ ꓓꓴ ꓠꓲ ꓳ ꓧꓶꓸ ꓕꓯ ꓥꓪ ꓑ ꓙꓽ ꓠꓬꓲ ꓟ ꓥꓪ ꓵ ꓟꓶ ꓟ ꓕꓲ ꓟ ꓡꓲ ꓗꓷ ꓡꓰ ꓟꓲ ꓐꓯ ꓬꓲ ꓮ ꓘꓶꓸ ꓓꓴꓽ ꓙ ꓟꓶ ꓥꓳ꓿ ꓖꓳ ꓕꓯ ꓬꓲ ꓚꓬꓹ ꓬꓲ ꓥ ꓟꓲ ꓠꓴ ꓙꓲ ꓐ ꓡ ꓟ ꓬꓲ ꓝꓲ ꓗꓪ ꓛꓲꓳ꓿ ꓮꓸ ꓫꓵ ꓐꓯ ꓡꓳ ꓐꓯ ꓠꓬ ꓠꓴ ꓪꓽ ꓚꓵ ꓚꓵ ꓔꓯ ꓟꓳꓻ ꓐꓷˍ ꓠꓬ ꓥꓪ ꓔꓯ ꓟꓸ ꓖꓶ ꓡꓯ꓾ ꓥꓪ ꓥ ꓟꓲ ꓙꓲ ꓣꓳ ꓓꓴ ꓕꓱ ꓓꓴ ꓥꓳ ꓐꓯˍ ꓫꓵ꓿ ꓮ ꓕꓯ ꓬꓲ ꓠꓯꓹ ꓠꓲꓹ ꓟ ꓠꓯꓸꓼ ꓗꓪ ꓠꓯ ꓗꓳ ꓚꓱꓹ ꓠꓬꓲ ꓮ ꓡꓲ ꓟꓽ ꓬꓰ ꓗꓹ ꓟ ꓕꓲ ꓝꓲ ꓗꓪ ꓛꓲ ꓫꓵꓽ ꓪ ꓔꓲ ꓩ ꓣꓳ ꓪ ꓔꓲ ꓠꓬ ꓖꓳ ꓟ ꓔꓯ ꓡꓳꓸ ꓠꓬꓲ ꓕꓯ ꓠꓬ ꓕꓲ ꓗꓪ ꓠꓬ ꓡ ꓞꓳ ꓕꓲ ꓕꓲ ꓧꓳꓽ ꓡꓰ ꓮ ꓡꓲ ꓢꓲ ꓠꓬꓲ ꓬꓰ-ꓢꓴ ꓬꓰ-ꓢꓴ ꓦꓶꓻ ꓡ ꓟ ꓔꓯ ꓮꓸ ꓫꓵ ꓑꓶꓸ ꓓꓴ ꓢꓷꓸˍ ꓟꓲ ꓥꓪ ꓓꓵꓽ ꓙꓽ ꓠꓬꓲ ꓔ꓿ ꓓ-ꓠꓲ-ꓡꓲ ꯊꓳ ꓗꓪ ꓣꓳ ꓟꓶ ꓥ꓾ ꓓ-ꓠꓲ-ꓡꓲ ꯊꓳ ꓗꓪ ꓡꓳꓸ ꓠꓬꓲ ꓕꓯ ꓠꓬ ꓗꓪ ꓣꓳ ꓠꓬꓲ ꓟꓽ ꓟꓶ ꓪ꓿ ꓓ-ꓠꓲ-ꓡꓲ ꯊꓳ ꓗꓪ ꓣꓳ ꓡꓳꓸ ꓠꓬꓲ ꓕꓯ ꓠꓬ ꓖꓳ ꓗꓪ ꓠꓬ ꓮ ꓡꓲ ꓥ ꓐꓯ ꓕꓯ ꓠꓬ ꓬꓰ-ꓢꓴ ꓦꓱꓽ ꓡ ꓟ ꓬꓲ ꓙꓵꓻ ꓮ ꓠꓬ ꓧꓶ ꓮ ꓠꓬ ꓠꓽ ꓐꓯ ꓓꓴ ꓟ ꓟꓶ ꓥ꓿ ꓪꓴꓸ ꓠꓽ ꓬꓲ ꓠꓽ ꓬꓲ ꓠꓽ ꓟ ꓮꓽ ꓟꓬꓹ ꓫꓵꓽ ꓗꓪ ꓕꓱ ꓡꓱ ꓟꓶꓽ ꓡꓶꓸ ꓝꓸ ꓘꓶꓽ ꓗꓪ ꓐꓰ ꓮꓽ ꓟꓬꓹ ꓫꓵꓽ ꓐꓯ ꓔꓯ ꓟ ꓓ-ꓠꓲ-ꓡꓲ ꯊꓳ ꓗꓪ ꓣꓳ ꓡꓳꓸ ꓟꓳꓻ ꓐ ꓡ꓿ ꓖꓳ ꓕꓯ ꓖꓳ ꓟ ꓔꓯ ꓡꓳꓸ ꓢꓲ ꓠꓬ ꓡ ꓬꓲ ꓪꓽ ꓠꓬ ꓕꓲ ꓕꓲ ꓧꓳꓽ ꓠꓬ ꓖꓳ ꓟ ꓔꓯ ꓬꓲ ꓙꓵꓻ ꓟ ꓔꓯ ꓗꓽ ꓔꓲ ꓙ ꓢꓲ ꓠꓲ ꓟꓶ ꓥ꓿ ꓮ ꓡꓲ ꓐꓯ ꓡꓰ ꓕꓲ ꓟ ꓔꓯ ꓣꓴ ꓟꓶ ꓠꓹ ꓟ ꓧꓪ ꓟꓶ ꓠꓹ ꓟ ꓐꓱ ꓶ ꓓ-ꓠꓲ-ꓡꓲ ꯊꓳ 9 ꓕꓱ 24 ꓝꓲ 27 ꓝꓲ ꓗꓪ ꓙꓳˍ ꓥꓳ꓿ ꓮ ꓕꓽ ꓟꓶ ꓥ꓾ ꓓ-ꓠꓲ-ꓡꓲ ꯊꓳ 9 ꓕꓱ 24 ꓝꓲ 27 ꓝꓲ ꓗꓪ ꓖꓳ ꓔ꓿ ꓖꓳ ꓗꓪ ꓠꓬ ꓡꓰ ꓥ ꓕꓯ ꓬꓰ-ꓢꓴ ꓬꓲꓼ ꓡ ꓟ ꓔꓯ ꓟꓳꓸ ꓗꓪ ꓢꓲ ꓠꓲ ꓙꓵꓻ ꓦꓬꓼ ꓠꓬꓲ ꓔꓯ ꓟꓶꓽ ꓡꓶꓸ ꓝꓸ ꓒ ꓪꓴꓸ ꓠꓲ ꓐꓯ ꓧꓳꓽ ꓔ ꓟ ꓟꓶ ꓥ ꓗꓪ ꓬꓲ ꓔꓯ ꓮ ꓡꓲ ꓥ ꓔꓱꓹ ꓛꓬ ꓐꓯ ꓟꓶ ꓥ ꓪꓴꓸ ꓫꓵꓽ ꓢꓳꓼ ꓔ ꓟ ꓪꓴꓸ ꓡꓰ ꓬꓲ ꓠꓬꓲ ꓧꓶꓽ ꓢꓳꓼ ꓔ ꓟ ꓗꓪ ꓐꓳ ꓔ ꓟ ꓖꓳ ꓟ ꓔꓯ ꓛꓳꓽ ꓢꓲ ꓠꓲ ꓖꓳ ꓟ ꓗꓽ ꓔꓲ ꓧꓳꓹ ꓡꓰˍ ꓟ ꓡꓰ ꓐꓰ ꓬꓰ-ꓢꓴ ꓥ ꓟꓲ ꓦꓵꓻ ꓡ ꓟ ꓗꓪ ꓗꓪ ꓜꓳꓽ꓾ ꓕꓱ ꓗꓪ ꓕꓳ ꓗꓪ ꓟꓲ ꓐꓲ ꓡ ꓟ ꓗꓪ ꓜꓳꓽ ꓗꓷ ꓕꓽ ꓠꓬ ꓡ ꓞꓳ ꓕꓲ ꓕꓲ ꓧꓳꓽ ꓢꓲ ꓠꓲ ꓞꓲ ꓒ ꓕꓲ ꓕꓲ ꓧꓳꓽ ꓠꓬ ꓪꓴ-ꓢ ꓬꓲ ꓫꓵꓽ ꓫꓬ ꓕꓳ ꓔꓯ ꓮꓽ ꓘꓶꓸ ꓵ ꓔꓬ ꓐꓷ ꓐꓯ ꓓꓴ ꓕꓲ ꓗꓪ ꓕꓲ ꓐꓽ ꓢꓷꓸ ꓐ ꓡ꓿ ꓟꓽ ꓵ ꓐꓷˍ ꓠꓬ ꓟꓽ ꓢꓷꓸ ꓐ ꓠꓬ ꓬꓲ ꓪꓽ ꓠꓬ ꓬꓰ-ꓢꓴ ꓕꓲ ꓗꓪ ꓦꓵꓻ ꓡ ꓟ ꓠꓬ ꓮ ꓡꓲ ꓢꓷꓸ ꓥ ꓟꓲ ꓢꓷꓸ ꓟꓽ ꓐ ꓡ꓿ ꓬꓲ ꓪꓽ ꓧꓪ ꓠꓹ ꓥ ꓟꓲ ꓧꓪ ꓟ ꓟꓲ ꓧꓪ ꓟꓽ ꓐ ꓡ꓿ ꓖꓳ ꓡꓱ ꓥ ꓟꓲ ꓬꓲ ꓪꓽ ꓡ ꓟ ꓐꓱ ꓗꓪ ꓙꓳ ꓗꓳ ꓤ ꓠꓬꓲ ꓔꓯ ꓧꓳꓽ ꓢꓲ ꓠꓲ ꓬꓲ ꓔꓯ ꓬꓰ-ꓢꓴ ꓔꓯ ꓦꓵꓻ ꓔ ꓟ ꓗꓪ ꓛꓲ ꓧꓳꓽ ꓟꓴ ꓐ ꓡ ꓟ ꓬꓲ ꓚꓱꓹ ꓐꓯ ꓢꓳꓽ ꓠꓬ ꓥꓪ ꓢꓳꓽ ꓠꓬ ꓕꓲ ꓟ ꓠꓬ ꓕꓲ ꓕꓲ ꓧꓳꓽ ꓠꓬ ꓬꓰ-ꓢꓴ ꓬꓲ ꓟꓸ ꓟꓲ ꓪꓴ-ꓢ ꓬꓲ ꓫꓵꓽ ꓫꓬ ꓕꓳ ꓶ ꓔꓯ ꓠꓬ ꓖꓳ ꓦꓬꓼ ꓠꓬꓲ ꓗꓪ ꓡꓰ ꓮꓽ ꓘꓶꓸ ꓵ ꓔꓬ ꓢꓴ ꓢꓷꓸ ꓠꓲꓹ ꓙꓳ ꓒ ꓐꓴ ꓥ ꓐꓰ ꓥꓪ ꓖꓳ ꓡꓱ ꓡꓳꓸ ꓟꓳˍ ꓡꓳ꓿ ꓖꓳ ꓡꓱ ꓖꓳ ꓟ ꓵ ꓟꓶˍ ꓟ ꓡꓰ ꓐꓰ ꓬꓲ ꓪꓽ ꓥ ꓟꓲ ꓙꓵꓽ ꓢꓲ ꓛꓳ ꓫꓱꓽ ꓢꓲ ꓠꓲ ꓖꓳ ꓟ ꓐꓰ ꓡꓻ ꓕꓯ ꓠꓬ ꓪꓴ-ꓢ ꓐꓰ ꓕꓲ ꓪꓺꓼ ꓬꓲ ꓠꓲꓹ ꓡꓶꓽ ꓔꓯ ꓧꓳꓹ ꓬꓰ ꓟ ꓐꓶ ꓓꓴ ꓟꓽ ꓥ꓿ ꓪꓴ-ꓢ ꓬꓲ ꓚꓴꓽ ꓙꓰ ꓐꓰ ꓧꓳꓹ ꓬꓰ ꓟ ꓐꓶ ꓓꓴ ꓗꓴ ꓤ ꓗꓪ ꓐꓰ ꓬꓲ ꓔꓯ ꓬꓲ ꓪꓽ ꓔꓯ ꓧꓳꓽ ꓟꓸ ꓗꓪ ꓛꓲ ꓬꓲ ꓟꓶꓽ ꓗꓪ ꓬꓰ-ꓢꓴ ꓟꓳꓻ ꓗꓪ ꓛꓲ ꓕꓱ ꓡꓰ ꓧꓳꓽ ꓙꓰ ꓟ ꓔꓯ ꓣꓳ ꓡꓳꓸ ꓟꓳꓻ ꓐ ꓡ ꓡꓳ꓿ ꓖꓳ ꓡꓱ ꓠꓬꓲ ꓕꓱ ꓟ ꓔꓯ ꓣꓳ ꓡꓳꓸ ꓟꓳꓻ ꓚꓬ ꓠꓬ ꓮ ꓡꓲ ꓗꓹ ꓡꓳ ꓐꓯ ꓠꓬ ꓣꓱꓽ ꓙ ꓙ ꓐ ꓡꓰ ꓠꓬꓲ ꓠꓬꓲ ꓢꓲ ꓠꓲ ꓙꓳ ꓒ ꓕꓲ ꓧꓳꓽ ꓠꓬ ꓕꓲ ꓐꓱ ꓠꓯ ꓓꓴ ꓗꓪ ꓠꓯ ꓢ ꓣꓳ ꓐꓯ ꓢꓴ ꓔꓬ꓾ ꓢꓲ ꓠꓲ ꓙꓳ ꓒ ꓢ ꓣꓳ ꓐꓯ ꓢꓴ ꓟ three wise men ꓐꓯ ꓢꓴ ꓕꓲ ꓐꓱ ꓠꓬ ꓢ ꓣꓳ ꓠꓬ ꓮ ꓡꓲ ꓥ ꓟꓲ ꓥꓪ ꓢ ꓣꓳ ꓔꓯ ꓢꓯꓼ ꓠꓯ ꓟꓬꓽ ꓐꓷˍ ꓟ ꓙ ꓟ ꓡ ꓡꓯꓼ ꓫꓴ ꓟ ꓢ ꓫꓵꓽ ꓔꓬ ꓐꓷ ꓓꓴ ꓢ ꓣꓳ ꓐꓯ ꓧꓪ ꓠꓯ ꓖꓳ ꓡꓱ ꓖꓶ ꓮ ꓡꓲ ꓜꓴ ꓕꓲ ꓜꓴ ꓥ ꓢꓲ ꓮ ꓟꓬ ꓛꓲ ꓧꓳꓽ ꓙꓳˍ ꓟ ꓢꓲ ꓬꓲ ꓪꓽ ꓢ ꓣꓳ ꓔꓯ ꓟꓽ ꓥ ꓐꓷˍ ꓟ꓿ ꓖꓳ ꓡꓱ ꓠꓬꓲ ꓢꓲ ꓠꓲ ꓙꓳ ꓒ ꓕꓲ ꓒꓳꓹ ꓗꓪ ꓠꓯ ꓕꓲ ꓐꓯ ꓔ ꓥ ꓟꓲ ꓕꓲ ꓒꓳꓹ ꓗꓪ ꓐꓰ ꓕꓲ ꓐꓱ ꓠꓬ ꓮ ꓡꓲ ꓓꓴꓽ ꓙꓽ ꓟꓶˍ ꓐꓰ ꓠꓬ ꓕꓲ ꓟ ꓠꓯ ꓪ ꓔꓲ ꓑ-ꓫꓬ ꓟꓵꓽ ꓗꓪ ꓟ ꓟꓽ ꓥ ꓲ-ꓣ ꓟꓽ ꓥ ꓪ ꓗꓪ ꓐ-ꓐꓲ-ꓡꓳ ꓕꓲ ꓟꓵꓽ ꓗꓪ ꓟ ꓪ ꓔꓲ ꓪꓴ ꓮꓽ ꓘꓶꓸ ꓪꓴꓽ ꓢꓴ ꓪ ꓔꓲ ꓪꓴꓽ ꓡꓰ ꓟꓽ ꓢꓷ ꓐꓰ ꓕꓲ ꓐꓱ ꓠꓬ ꓪꓴꓸ ꓡꓰ ꓙꓵꓽ ꓐ ꓡ꓿ ꓢꓲ ꓠꓲ ꓙꓳ ꓒ ꓐꓯ ꓥ ꓟꓲ ꓟꓸ ꓟꓲ ꓪꓴꓸ ꓡꓰ ꓐꓯ ꓥ ꓟꓲ ꓮ ꓡ ꓕꓲ ꓐꓱ ꓜꓴꓽ ꓙ ꓠꓬ ꓕꓲ ꓟ ꓠꓯ ꓪ ꓔꓲ ꓖꓳ ꓗꓪ ꓟ ꓖꓳ ꓗꓴꓷꓼ ꓫꓴ ꓖꓳ ꓗꓪ ꓔꓬ ꓟ ꓪ ꓔꓲ ꓐꓴ ꓡ ꓢꓲ ꓠꓲ ꓪ ꓔꓲ ꓕꓯꓽ ꓢꓯꓼ ꓪ ꓔꓲ ꓐꓯ ꓟ ꓑꓶꓸ ꓓꓴ ꓠꓲ ꓪ ꓔꓲ ꓕꓲ ꓕꓲ ꓜꓴ ꓥ ꓟꓲ ꓡ ꓢꓲ ꓠꓲ ꓪ ꓔꓲ ꓕꓯꓽ ꓢꓯꓼ ꓪ ꓔꓲ ꓬꓰ-ꓢꓴ ꓙꓲ-ꓢꓴ ꓔꓯ ꓪꓴꓸ ꓓꓵ ꓕꓱ ꓠꓹ ꓟ ꓡ ꓐꓷˍ ꓥꓳ ꓐꓰ ꓣꓳ ꓕꓲ ꓧꓪꓹ ꓢꓴ ꓐ ꓡ ꓪ ꓔ꓿ ꓢꓲ ꓠꓲ ꓙꓳ ꓒ ꓪꓴꓸ ꓡꓯꓼ ꓓꓰꓽ ꓠꓽ ꓟꓽ ꓞꓲ ꓐꓷˍ ꓥꓳ ꓐꓯ ꓓꓴ ꓟ ꓕꓲ ꓐꓱ ꓟꓽ ꓥ ꓕꓱ ꓟꓸ ꓟꓲ ꓢꓴ ꓪ ꓐꓰ ꓢꓴ ꓪ ꓢꓴ ꓠꓬ ꓪꓴꓸ ꓡꓰ ꓥ ꓟꓬꓽ ꓟꓬꓹ ꓢꓴ ꓪ ꓟꓽ ꓕꓱ ꓙꓳˍ ꓡꓳ꓿ ꓖꓳ ꓡꓱ ꓠꓬꓲ ꓠꓬꓲ ꓬꓲꓼ ꓤ ꓤ ꓐ ꓡꓰ ꓐꓯ ꓠꓲꓹ ꓫꓵˍ ꓟ ꓣꓳ ꓕꓲ ꓗꓪ ꓣꓳ ꓐꓯ ꓘꓶ ꓪꓴ-ꓢ ꓐꓯ ꓘꓶ ꓪ ꓡꓰ ꓐꓯˍ ꓐꓯ ꓠꓬ ꓠꓬꓲ ꓠꓬꓲ ꓣꓳ ꓪ ꓔꓲ ꓕꓯꓽ ꓢꓲ ꓪ ꓔꓲ ꓪ ꓔꓲ ꓕꓲ ꓕꓲ ꓣꓳ ꓟ ꓬꓯꓼ ꓡ ꓟ ꓬꓲ ꓟꓸ ꓟꓲ ꓕꓲ ꓗꓪ ꓬꓲ ꓢꓲ ꓐꓳ ꓔ ꓟ ꓣꓳ ꓕꓲ ꓘꓶꓽ ꓡꓳ ꓡꓳ ꓡꓯ꓿ ꓖꓳ ꓕꓯ ꓪ ꓔꓲ ꓢꓲ ꓠꓲ ꓙꓳ ꓒ ꓐꓴ ꓠꓬ ꓪ ꓔꓲ ꓕꓯꓽ ꓢꓲ ꓪ ꓔꓲ ꓬꓰ-ꓢꓴ ꓙꓲ-ꓢꓴ ꓬꓲ ꓔꓯ ꓦꓵꓻ ꓔ ꓟ ꓗꓪ ꓬꓲ ꓪꓽ ꓛꓲ ꓡꓳ꓿ ꓛꓲ ꓡ ꓕꓯ ꓠꓬ ꓬꓲ ꓪꓽ ꓠꓬ ꓬꓲ ꓟ-ꓡꓲ ꓬꓲ ꓟꓹ ꓟ ꓬꓰ-ꓢꓴ ꓙꓲ-ꓢꓴ ꓬꓲ ꓟꓹ ꓟ ꓟ-ꓡꓲ ꓔꓯ ꓟꓳꓻ ꓕꓯ ꓠꓬ ꓛꓲ ꓠꓹ ꓝꓲꓸ ꓖꓶ ꓢꓲ ꓠꓲ ꓬꓲ ꓪꓽ ꓠꓬ ꓪꓴꓸ ꓓꓴ ꓕꓱ ꓡꓳ꓿ ꓪꓴꓸ ꓓꓴ ꓕꓱ ꓡ ꓕꓯ ꓪꓽ ꓡꓯꓼ ꓫꓴ ꓔꓯꓹ ꓔ ꓥ ꓟꓲ ꓪꓽ ꓡꓯꓼ ꓫꓴ ꓥ ꓟꓲ ꓟꓲ ꓓꓳ ꓡ ꓡꓳ ꓙꓳ꓿ ꓠꓴ ꓖꓳ ꓗꓴ ꓤ ꓖꓳ ꓟ ꓔꓯ ꓬꓲ ꓪꓽ ꓟꓳꓻ ꓗꓷ ꓗꓸ ꓠꓯꓸ ꓬꓲ ꓪꓽ ꓡꓰ ꓥ ꓕꓯ ꓖꓳ ꓪꓽ ꓬꓲ ꓪꓽ ꓔꓯ ꓧꓳꓽ ꓡꓰ ꓕꓯ ꓡꓯꓼ ꓫꓴ ꓥ ꓟꓲ ꓪꓽ ꓔꓯ ꓟꓲ ꓓꓳ ꓡ ꓡꓳ ꓐꓯ꓿ ꓡꓯꓼ ꓫꓴ ꓖꓳ ꓟ ꓠꓬ ꓢ ꓫꓵꓽ ꓔꓯꓹ ꓔ ꓐꓷ ꓐꓯ ꓓꓴ ꓗꓪ ꓢ ꓫꓵꓽ ꓔꓯꓹ ꓡ ꓠꓹ ꓫꓵꓽ ꓥ ꓐꓯ ꓓꓴ ꓗꓪ ꓡꓳꓸ ꓠꓬꓲ ꓡꓯ꓿ ꓬꓲ ꓪꓴꓸ ꓕꓲ ꓫꓵꓽ ꓠꓬ ꓪꓽ ꓟꓲ ꓓꓳ ꓡ ꓟ ꓬꓲ ꓪꓽ ꓒꓵꓽˍ ꓟ ꓖꓴꓽ ꓙꓴꓽ ꓟꓲ ꓓꓳ ꓡ ꓫꓵꓻˍ ꓐꓰ ꓫꓴꓸ ꓠꓱꓸ ꓟ ꓢꓲ ꓜꓲꓽˍ ꓐꓰ ꓟꓴ ꓬꓯꓼ ꓣꓴ ꓢꓲ ꓠꓬꓲ ꓬꓲ ꓔꓯ ꓡꓯꓼ ꓫꓴ ꓔꓲ ꓖꓶˍ ꓡꓳ꓿ ꓕꓲ ꓗꓪ ꓡꓯꓼ ꓫꓴ ꓢ ꓫꓵꓽ ꓟꓽ ꓥ ꓢ ꓫꓵꓽ ꓕꓲ ꓗꓪ ꓟꓳꓸ ꓖꓶ ꓔ꓿ ꓮ ꓕꓽ ꓬꓲ ꓪꓴꓸ ꓕꓲ ꓫꓵꓽ ꓠꓬ ꓮ ꓡꓲ ꓥ ꓮ ꓡꓲ ꓥ ꓫꓵꓽ ꓕꓲ ꓘꓶꓽ ꓡꓯꓼ ꓫꓴ ꓖꓶˍ ꓐꓯ ꓠꓬ ꓕꓲ ꓗꓪ ꓠꓬ ꓫꓵꓻ ꓫꓵꓻ ꓕꓲ ꓟ ꓬꓲ ꓪꓽ ꓔꓯ ꓡꓯꓼ ꓫꓴ ꓖꓶˍ ꓥ ꓣꓴ ꓡ ꓣꓳ꓿ ꓫꓵꓻ ꓕꓲ ꓟ ꓠꓬ ꓫꓵꓽ ꓔꓯ ꓔꓯꓹ ꓔ ꓐꓯ ꓕꓯ ꓕꓲ ꓟ ꓠꓬ ꓟꓲ ꓠꓯ ꓗꓪ ꓙꓵꓽ ꓠꓹ ꓟ ꓟꓽ ꓥ ꓪ ꓔꓲ ꓪ ꓔꓲ ꓙꓵꓽ ꓠꓹ ꓟ ꓕꓲ ꓟ ꓟꓸ ꓟꓲ ꓕꓲ ꓟ ꓔꓯ ꓫꓵꓻ ꓔꓯ ꓔꓯꓹ ꓔ꓿ ꓮꓸ ꓫꓵ ꓠꓴ ꓪ ꓔꓲ ꓕꓯꓽ ꓢꓲ ꓪ ꓔꓲ ꓥ ꓟ ꓑꓶꓸ ꓓꓴ ꓠꓲ ꓟꓲ ꓠꓯ ꓕꓲ ꓟ ꓪ ꓔꓲ ꓙꓳˍ ꓟ ꓥ ꓕ ꓑꓳꓸ ꓑ ꓫꓬꓼ ꓥ ꓕ ꓑꓳꓸ ꓔꓯ ꓟꓲ ꓠꓯ ꓗꓪ ꓔꓬ ꓟ ꓡ ꓞꓳ ꓥ ꓕ ꓑꓳꓸ ꓔꓯ ꓙꓵꓽ ꓠꓹ ꓟ ꓕꓲ ꓕꓲ ꓫꓵꓽ ꓬꓲ ꓔꓯ ꓔꓯꓹ ꓔ ꓟ ꓑꓶꓸ ꓓꓴ ꓫꓵꓻ ꓕꓲ ꓟ ꓔꓯꓹ ꓖꓶ ꓡ ꓟ ꓥ꓿ ꓠꓴ ꓠꓬ ꓪ ꓔꓲ ꓕꓯꓽ ꓢꓲ ꓪ ꓔꓲ ꓪ ꓔꓲ ꓕꓯꓽ ꓢꓲ ꓟ ꓪ ꓔꓲ ꓥ ꓢꓲ ꓟꓲ ꓠꓯ ꓕꓲ ꓟ ꓔꓯ ꓙꓵꓽ ꓢꓴ ꓥ ꓡꓳ ꓐꓯ ꓓꓴ ꓟ ꓢꓷꓸ ꓡꓰ ꓓꓴ ꓕꓲ ꓕꓲ ꓘꓶꓽ ꓬꓲ ꓔꓯ ꓫꓵꓻ ꓗꓪ ꓐꓰ ꓟꓳꓸ ꓖꓶ ꓡ ꓡꓳ꓿ ꓫꓵꓻ ꓗꓪ ꓐꓰ ꓬꓲ ꓔꓯ ꓖꓶ ꓡ ꓡꓳ꓿ ꓠꓬꓲ ꓫꓵꓽ ꓫꓵꓽ ꓠꓯ ꓫꓴꓸ ꓠꓱꓸ ꓟ ꓢꓲꓹ ꓜꓲꓼ ꓐꓯ ꓓꓴ ꓟ ꓠꓯ ꓮꓸ ꓫꓵ ꓥ ꓐꓯ ꓕꓯ ꓕꓲ ꓟ ꓠꓬ ꓮꓸ ꓫꓵ ꓑꓯ ꓫꓴꓸ ꓠꓱꓸ ꓟ ꓕꓲ ꓟ ꓢꓲꓹ ꓜꓲꓼ ꓕꓲ ꓟ ꓮꓸ ꓫꓵ ꓔꓯ ꓔꓯꓹ ꓔ ꓐꓯ ꓕꓲ ꓟ ꓠꓬ ꓪꓴ-ꓢ ꓕꓲ ꓞꓲꓼ ꓕꓲ ꓑ ꓢꓯꓸ ꓔꓬ ꓟ ꓪꓴ-ꓢ ꓥ ꓡꓳ ꓐꓰ ꓐꓯ ꓟ ꓔꓯ ꓢꓷꓸ ꓡꓰ ꓓꓴ ꓥ ꓐꓯ꓿ ꓬꓲ ꓠꓬ ꓚꓵ ꓚꓵ ꓕꓲ ꓞꓲꓼ ꓕꓲ ꓑ ꓪꓴ-ꓢ ꓕꓲ ꓞꓲꓼ ꓕꓲ ꓑ ꓪꓴ-ꓢ ꓥ ꓟ ꓔꓯ ꓪꓴ ꓟ ꓔꓯ ꓢꓷꓸ ꓡꓰ ꓓꓴ ꓟ ꓔꓯ ꓔꓯꓹ ꓟ ꓕꓲ ꓟ ꓠꓯ ꓫꓴꓸ ꓠꓱꓸ ꓟ ꓢꓲꓹ ꓜꓲꓼ ꓕꓲ ꓟ ꓠꓯ ꓕꓲ ꓞꓲꓼ ꓕꓲ ꓑ ꓟ ꓪꓴ-ꓢ ꓥ ꓐꓯ ꓓꓴ ꓟ ꓕꓲ ꓟ ꓔꓯ ꓔꓯꓹ ꓟ ꓔ ꓥ ꓙꓳ ꓕꓯ ꓖꓳ ꓕꓯ ꓢ ꓫꓵꓽ ꓫꓵꓽ ꓟꓳꓽ ꓬꓯꓼ ꓐꓯ ꓓꓴ ꓕꓲ ꓘꓶꓽ ꓠꓬ ꓫꓵꓽ ꓔꓯ ꓔꓯꓹ ꓥ ꓐꓯ ꓕꓯ ꓬꓲ ꓠꓯ ꓫꓵꓻ ꓠꓹ ꓟ ꓝꓴꓲ ꓪꓽ ꓒꓴꓽ ꓐꓱ ꓶ ꓫꓵꓻ ꓙ ꓠꓹ ꓟ ꓟꓳꓽ ꓬꓯꓼ ꓕꓲ ꓟ ꓠꓬ ꓫꓵꓻ ꓠꓹ ꓟ ꓐꓱ ꓶ ꓕꓲ ꓟ ꓔꓯ ꓔꓯꓹ ꓔ ꓟ ꓔꓲ ꓢ ꓫꓵꓽ ꓡꓯꓼ ꓫꓴ ꓓꓽ ꓟ ꓢ ꓫꓵꓽ ꓙꓳˍ ꓟ ꓔꓯꓹ ꓡ ꓟ ꓕꓲ ꓟ ꓬꓲ ꓟꓸ ꓟꓲ ꓮꓽ ꓘꓶꓸ ꓐꓲ ꓞꓹ ꓟ ꓥ ꓡꓳ꓿ ꓠꓸ ꓐ ꓕꓲ ꓠꓬ ꓪ ꓔꓲ ꓕꓯꓽ ꓢꓲ ꓪ ꓔꓲ ꓠꓸ ꓐ ꓠꓬ ꓕꓲ ꓘꓶꓽ ꓠꓬ ꓬꓲ ꓠꓬ ꓪꓴ-ꓢ ꓕꓲ ꓞꓲꓼ ꓕꓲ ꓑ ꓪꓴ-ꓢ ꓐꓯˍ ꓟ꓿ ꓠꓸ ꓐ ꓢ ꓕꓲ ꓘꓶꓽ ꓠꓬ ꓣꓳ ꓐꓱ ꓶ ꓟꓲ ꓠꓯ ꓐꓱ ꓶ ꓫꓵꓻ ꓙ ꓠꓹ ꓟ ꓥ ꓡꓳ ꓐꓯˍ ꓟ ꓕꓱ ꓡꓱ ꓢ ꓫꓵꓽ ꓫꓵꓻ ꓙ ꓢꓴ ꓬꓰ-ꓢꓴ ꓙꓲ-ꓢꓴ ꓥ ꓟ ꓔꓯ ꓗꓴ ꓔ ꓟ ꓔꓯꓹ ꓔ ꓟ ꓕꓱ ꓡꓱ ꓢ ꓫꓵꓽ ꓔꓯꓹ ꓢꓲ ꓔꓯꓹ ꓡ ꓡꓳ꓿ ꓕꓱ ꓟ ꓔꓯ ꓡꓳ ꓡꓳ ꓟꓳ ꓠꓬ ꓓꓵꓽ ꓙ ꓟꓶ ꓓꓴ ꓥ ꓡꓳ ꓬꓲꓼ ꓤ ꓠꓬꓲ ꓤ ꓐꓴ ꓡꓰ꓿ ꓮꓸ ꓫꓵ ꓑꓶꓸ ꓓꓴ ꓥ ꓡꓳ ꓐꓯ ꓠꓬ ꓢꓷꓸ ꓠꓲꓹ ꓙꓳ ꓒ ꓕꓱ ꓡꓱ ꓢ ꓣꓳ ꓟ ꓔꓯ ꓮꓽ ꓔꓳ ꓢꓷꓸ ꓠꓲꓹ ꓙꓳ ꓒ ꓟꓽ ꓐꓯ ꓔꓬ꓿ ꓫꓵꓽ ꓫꓵ ꓔꓯ ꓪ ꓪꓽ ꓟꓯꓼ ꓐꓯ ꓢꓷꓸ ꓠꓲꓹ ꓙꓳ ꓒ ꓐꓯ ꓠꓴ ꓕꓱ ꓡꓱ ꓘꓶꓽ ꓠꓬ ꓟꓽ ꓜꓳꓽ ꓟꓽ ꓔꓱꓹ ꓟꓽ ꓜꓳꓽ ꓟ ꓔꓯ ꓢꓷꓸ ꓟ ꓔꓯ ꓢꓷꓸ ꓠꓲꓹ ꓙꓳ ꓒ ꓟꓽ ꓐꓯ꓿ ꓔꓱꓹ ꓜꓳꓽˍ ꓟ ꓐꓰ ꓙꓲ ꓖꓴ ꓙꓳˍ ꓟ ꓐꓰ ꓣꓳ ꓓꓵꓽ ꓙ ꓡꓯꓼ ꓟ ꓛꓲˍ ꓟ ꓠꓯꓸ ꓟ ꓫꓵꓽ ꓪꓴ ꓮꓽ ꓘꓶꓸ ꓫꓵꓽ ꓔꓯ ꓬꓰ ꓐ ꓡ ꓢꓴ ꓢꓷꓸ ꓐ ꓡ ꓢꓴ ꓔꓯ ꓣꓳ ꓢꓷꓸ ꓠꓲꓹ ꓙꓳ ꓒ ꓐꓯ ꓥ꓿ ꓖꓳ ꓐꓳ ꓓꓴ ꓟꓲ ꓟꓲ ꓟꓴꓽ ꓗꓪ ꓫꓵꓽ ꓪꓴ ꓟꓲ ꓠꓯ ꓫꓵꓽ ꓪꓴ ꓔꓯ ꓢꓷꓸ ꓐ ꓡ ꓟ ꓢꓷꓸ ꓠꓲꓹ ꓙꓳ ꓒ ꓕꓲ ꓕꓲ ꓧꓳꓽ ꓣꓳ ꓔꓯ ꓢꓴ ꓤ ꓘꓶꓸ ꓙꓳˍ ꓡꓳ꓿ ꓠꓬꓲ ꓠꓬꓲ ꓣꓳ ꓐꓴ ꓕꓲ ꓕꓲ ꓧꓳꓽ ꓥ ꓟꓲ ꓬꓲ ꓔꓯ ꓮ ꓡꓲ ꓢꓲ ꓠꓬꓲ ꓢ ꓜꓲ ꓡꓰ ꓠꓹ ꓟ ꓢꓷꓸ ꓡꓰ ꓠꓹ ꓟ ꓮ ꓡꓲ ꓢꓲ ꓖꓰ ꓡꓯ ꓐꓯ ꓐꓯ ꓕꓯ ꓕꓲ ꓗꓪ ꓠꓬ ꓮ ꓡꓲ ꓥ ꓐꓯ ꓕꓯ ꓠꓯ ꓕꓲ ꓕꓲ ꓧꓳꓽ ꓠꓬ ꓮ ꓡꓲ ꓬꓰ ꓠꓸ ꓐ ꓕꓲ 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 ꓧꓳꓽ ꓠꓬ ꓣꓳ ꓢꓷꓸ ꓠꓲꓹ ꓙꓳ ꓒ ꓕꓲ ꓕꓲ ꓧꓳꓽ ꓠꓬ ꓪꓴ-ꓢ ꓐꓯ ꓘꓶ ꓔꓯ ꓮ ꓕꓯ ꓥ ꓟꓲ ꓵ ꓢꓴ ꓥ ꓐꓷ ꓐꓯ꓿ ꓕꓱ ꓘꓶꓽ ꓫꓵꓽ ꓡꓴ ꓕꓳ ꓮꓽ ꓙꓵ ꓔꓯ ꓕꓱ ꓢꓷꓸ ꓠꓲꓹ ꓙꓳ ꓒ ꓕꓲ ꓕꓲ ꓧꓳꓽ ꓵ ꓖꓶ ꓐꓷ꓿ ꓬꓲ ꓪꓽ ꓔꓴ ꓔꓴ ꓵ ꓣꓳ ꓔꓴ ꓔꓴ ꓡ ꓪꓳ ꓫꓵꓽ ꓟ ꓥ꓿ ꓕꓲ ꓕꓲ ꓧꓳꓽ ꓠꓬ ꓬꓲ ꓪꓽ ꓟꓵꓽ ꓗꓪ ꓟꓽ ꓥ ꓕꓱ ꓮꓽ ꓢꓴ ꓑ ꓬꓲ ꓪꓽ ꓔꓬ ꓟ ꓟꓵꓽ ꓗꓪ ꓠꓬ ꓟꓲ ꓓꓳꓽ ꓙꓳ ꓫꓵꓽ ꓕꓳ ꓞꓲ ꓫꓵꓽ ꓥ꓿ ꓕꓲ ꓟ ꓔꓲ ꓒ ꓥ ꓔꓲ ꓒ ꓡꓰ ꓐꓰ ꓥ ꓟꓲ ꓪꓴꓸ ꓡꓰ ꓚꓰꓹ ꓓ ꓥ ꓐꓯ ꓕꓲ ꓗꓪ ꓬꓲ ꓬꓲ ꓦꓲ ꓢꓲ ꓕꓲ ꓗꓪ ꓬꓲ ꓟꓽ ꓥ ꓡꓳꓸ ꓠꓬꓲ ꓕꓯ ꓠꓬ ꓟꓴꓽ ꓗꓪ ꓫꓵꓽ ꓪꓴ ꓗꓳ ꓤ ꓦ ꓐ ꓔꓯ ꓢꓳꓼ ꓐ ꓡ ꓢꓴ꓿ ꓗꓳ ꓤ ꓠꓽ ꓮ ꓡꓲ ꓔ ꓔ ꓡꓰ ꓗꓹ ꓟꓽ ꓥ ꓦ ꓐ ꓦ ꓐ ꓦ ꓐ ꓕꓱ ꓡꓱ ꓫꓵꓽ ꓟꓴꓽ ꓗꓪ ꓠꓬ ꓟꓴꓽ ꓪꓴꓽ ꓗꓪ ꓟ ꓔꓯ ꓟꓴ ꓗꓪ ꓫꓵꓽ ꓢꓲ ꓠꓬꓲ ꓢꓳꓼ ꓐ ꓡ ꓢꓴ ꓢꓷꓸ ꓐ ꓡ ꓢꓴ ꓞꓳ ꓤ ꓥ ꓐꓯ ꓕꓲ ꓕꓲ ꓧꓳꓽ ꓔꓯ ꓪ ꓕꓲ ꓒꓳꓹ ꓐꓯ꓿ ꓖꓳ ꓕꓯ ꓟꓴꓽ ꓗꓪ ꓟ ꓡꓰ ꓗꓷ ꓡ ꓠꓹ ꓟ ꓬꓲ ꓫꓱꓽ ꓔꓯ ꓟꓲ ꓪꓽ ꓢꓷ꓿ ꓖꓳ ꓡꓱ ꓟꓲ ꓪꓽ ꓙꓲ ꓢꓲ ꓠꓬꓲ ꓬꓰ-ꓢꓴ ꓢꓯꓸ ꓬꓰ-ꓢꓴ ꓕꓱ ꓡꓱ ꓦꓵꓻ ꓡ ꓟ ꓬꓲ ꓟꓸ ꓟꓲ ꓔꓯ ꓢꓷꓸ ꓐ ꓡ ꓟ ꓠꓬ ꓟꓴꓽ ꓗꓪ ꓗꓪ ꓟ ꓬꓲ ꓪꓽ ꓕꓱ ꓡꓱ ꓗꓳ ꓤ ꓔꓯ ꓦ ꓐ ꓔꓯ ꓡꓳꓸ ꓢꓲ ꓠꓬꓲ ꓢꓷꓸ ꓐ ꓡ ꓟ ꓢꓷꓸ ꓟꓽ ꓞꓲ ꓪꓽ ꓠꓬꓲˍ ꓟ ꓢꓷꓸ ꓠꓲꓹ ꓠꓬ ꓫꓵꓽ ꓫꓬ ꓕꓳ ꓕꓱ ꓟ ꓡꓰ ꓵ ꓟ ꓗꓪ ꓐꓰ ꓬꓰ-ꓢꓴ ꓙꓲ-ꓢꓴ ꓔꓯ ꓧꓪ ꓟꓶˍ ꓟ ꓥ ꓐꓰ ꓕꓱ ꓕꓲ ꓘꓶꓽ ꓣꓳ ꓥ ꓢꓷꓸ ꓐ ꓡ꓿ ꓖꓳ ꓠꓬꓲ ꓠꓬꓲ ꓣꓱꓽ ꓙ ꓠꓬꓲ ꓤ ꓐꓴ ꓡꓰ ꓣꓳ ꓥ ꓟꓲ ꓔꓱꓹ ꓚꓵˍ ꓟ ꓐꓯ ꓘꓶꓽ ꓕꓱ ꓟ ꓔꓯ ꓣꓳ ꓟꓽ ꓵ ꓐꓷˍ ꓠꓬ ꓔꓱꓹ ꓚꓵˍ ꓟ ꓐꓯ ꓘꓶꓽ ꓕꓱ ꓟ ꓔꓯ ꓣꓳ ꓮ ꓕꓯ ꓥ ꓟꓲ ꓟꓽ ꓥ ꓵˍ ꓟ ꓛꓳ ꓫꓱꓽˍ ꓟ ꓟꓽ ꓙꓳ ꓐꓷˍ ꓠꓬ ꓣꓳ ꓬꓰ-ꓢꓴ ꓔꓯ ꓧꓪ ꓟꓶ ꓟꓽ ꓐ ꓡ ꓐꓯˍ ꓟ ꓕꓱ ꓗꓪ ꓣꓳ ꓡꓳꓸ ꓟꓳ ꓐ ꓡ ꓡꓳ꓿ ꓬꓰ-ꓢꓴ ꓔꓯ ꓧꓪ ꓟꓳ ꓠꓹ ꓟ ꓐꓱ ꓬꓲ ꓪꓽ ꓠꓬ ꓵ ꓥ ꓟꓲ ꓵˍ ꓡꓳ꓾ ꓙꓵꓻ ꓥ ꓟꓲ ꓙꓵꓻˍ ꓡꓳ꓿ ꓠꓬꓲꓸ ꓠꓬꓲ ꓣꓳ ꓥ ꓟꓲ ꓬꓰ-ꓢꓴ ꓪꓴ-ꓢ ꓐꓯ ꓘꓶ ꓬꓲ ꓐꓯ ꓘꓶ ꓔꓯ ꓵˍ ꓕꓯ ꓵˍ ꓟ ꓕꓲ ꓡꓰ ꓐꓰ ꓙꓵꓻ ꓙꓵꓻ ꓗꓷ ꓟ ꓗꓪ ꓬꓲ ꓪꓽ ꓙ ꓫꓱ ꓡꓳ꓿ ꓮ ꓡꓲ ꓗꓪ ꓛꓲ ꓡ ꓬꓰ-ꓢꓴ ꓔꓯ ꓧꓪ ꓗꓪ ꓛꓲ ꓬꓲ ꓪꓽ ꓔꓬ ꓟ ꓟꓵꓽ ꓗꓪ ꓣꓳ ꓡ ꓢꓲ ꓠꓬꓲ ꓬꓰ-ꓢꓴ ꓔꓬ ꓟ ꓟꓵꓽ ꓗꓪ ꓡ ꓢꓲ ꓠꓬꓲ ꓬꓰ-ꓢꓴ ꓔꓯ ꓪꓴꓸ ꓓꓴ ꓕꓱ ꓟꓶ ꓗꓪ ꓛꓲ ꓬꓰ-ꓢꓴ ꓔꓯ ꓟꓳꓻ ꓗꓪ ꓛꓲ ꓮ ꓐꓲ ꓤ ꓗꓹ ꓟ ꓬꓲ ꓙꓵꓻ ꓕꓲ ꓙꓵꓻ ꓗꓪ ꓬꓲ ꓪꓽ ꓚꓵ ꓚꓵ ꓔꓲ ꓔꓯ ꓔꓳꓹ ꓜꓳꓽ ꓪ ꓗꓪ ꓛꓲ ꓕꓱ ꓡꓰ ꓗꓪ ꓛꓲ ꓙꓵꓻ ꓐ ꓡ ꓟ ꓙꓵꓻ ꓠꓲꓹ ꓗꓪ ꓐꓰ ꓙ ꓫꓱꓽ ꓐ ꓡ ꓢꓴ ꓡ ꓞꓳ ꓢꓷꓸ ꓠꓲꓹ ꓙꓳ ꓒ ꓓꓽ ꓟ ꓐꓴ ꓟꓽ ꓥ ꓡ꓿ ꓠꓬꓲꓸ ꓠꓬꓲ ꓣꓳ ꓖꓳ ꓡꓱ ꓥ ꓣꓳ ꓖꓳ ꓟ ꓡꓰ ꓐꓰ ꓣꓳ ꓜꓶꓻ ꓦꓬꓼ ꓠꓬꓲ ꓗꓪ ꓥ ꓟꓲ ꓪꓴ-ꓢ ꓐꓯ ꓘꓶ ꓕꓲ ꓟ ꓵ ꓟ ꓗꓪ ꓐꓰ ꓣꓳ ꓥ ꓟꓲ ꓙꓵꓻ ꓐ ꓡ ꓠ ꓔ꓿ ꓣꓳ ꓙꓵꓻˍ ꓟ ꓗꓪ ꓐꓰ ꓐꓲ-ꓡꓲ-ꓩ ꓕꓲ ꓕꓲ ꓟ ꓗꓪ ꓐꓰ ꓠꓴ ꓙꓵꓻˍ ꓟ ꓗꓪ ꓐꓰ ꓠꓴ ꓓꓵꓽ ꓙꓽ ꓟꓶ ꓓꓴ ꓟꓶˍ ꓥꓳ꓿ ꓟꓲ ꓟꓲ ꓪ ꓔꓲ ꓕꓯꓽ ꓢꓲ ꓪ ꓔꓲ ꓕꓲ ꓣꓳ ꓔꓯ ꓧꓪ ꓟꓶ ꓠꓹ ꓟ ꓐꓱ ꓣꓳ ꓮ ꓡꓲ ꓢꓲ ꓧꓪ ꓟꓶ ꓐ ꓡ꓿ ꓪꓴ-ꓢ ꓬꓲ ꓐꓯ ꓘꓶ ꓔꓯ ꓠꓲꓹ ꓡꓶꓽ ꓔꓯ ꓛꓳ ꓢꓲ ꓠꓬꓲ ꓚꓵ ꓚꓵ ꓠꓲꓹ ꓟ ꓠꓯꓸꓼ ꓗꓪ ꓙꓵꓻ ꓕꓶꓻ ꓡꓰˍ ꓟ ꓗꓪ ꓐꓰ ꓬꓰ-ꓢꓴ ꓙꓲ-ꓢꓴ ꓔꓯ ꓠꓴ ꓥ ꓟꓲ ꓧꓪ ꓟꓶˍ ꓥꓳ꓿ ꓟꓲ ꓟꓲ ꓪ ꓔꓲ ꓢꓲ ꓪ ꓔꓲ ꓐꓯ ꓟ ꓬꓲ ꓟꓲ ꓣꓳ ꓑꓯꓽ ꓓꓽ ꓟ ꓕꓲ ꓟꓬ ꓬꓰ ꓔꓬ ꓟꓴꓽ ꓗꓴꓸ ꓓꓴ ꓬꓰ-ꓢꓴ ꓔꓯ ꓟꓽ ꓧꓪ ꓟꓶ ꓢꓴ ꓐꓯ ꓖꓴ ꓟꓽ ꓓ꓿ ꓟꓲ ꓟꓲ ꓟꓴꓽ ꓗꓴꓸ ꓓꓴ ꓗꓪ ꓟꓶ ꓕꓲ ꓝꓲꓸ ꓑꓯꓽ ꓐꓱ ꓫꓵꓽ ꓠꓯ ꓐꓯ ꓖꓴ ꓟꓽ ꓓ ꓬꓰ ꓔꓬ꓿ ꓘꓵꓽ-ꓢꓲ-ꓟꓽ ꓐꓯ ꓟꓲ ꓟꓴꓽ ꓖꓪ ꓡꓰ ꓖꓪ ꓠꓹ ꓟ ꓐꓯ ꓖꓴ ꓟꓽ ꓓ꓿ ꓮ ꓟꓲ ꓮ ꓠꓬꓲ ꓪ ꓙꓳ ꓕꓲ ꓗ ꓙꓰ ꓕꓯ ꓙꓳ ꓫꓳ ꓑꓲ ꓢꓲ ꓠꓯ ꓕꓲ ꓗ ꓕꓲ ꓑ ꓪ ꓛꓲ ꓕꓯ ꓠꓯ ꓘꓵꓽ-ꓢꓲ-ꓟꓽ ꓟꓴꓽ ꓖꓪ ꓟ ꓠꓬ ꓮ ꓘꓶꓸ ꓗꓹ ꓛꓲ ꓖꓪ ꓠꓬꓲ ꓖꓳ ꓡꓱ ꓥ ꓠꓲꓹ ꓟ ꓠꓯꓸꓼ ꓗꓪ ꓮ ꓡꓲ ꓮ ꓡꓲ ꓮ ꓡꓲ ꓗꓷ ꓬꓰ ꓥ ꓐꓯ ꓕꓽ ꓮ ꓟꓴꓽ ꓖꓪ ꓥ ꓠꓴ ꓪꓴ-ꓢ ꓐꓰ ꓗꓪꓽ ꓫꓵˍ ꓟ ꓬꓰ-ꓢꓴ ꓙꓲ-ꓢꓴ ꓗꓪꓽ ꓫꓵˍ ꓟ ꓘꓵꓽ ꓟ ꓢꓲ ꓕꓲ ꓫꓵꓽ ꓮꓸ ꓟꓬ ꓕꓱ ꓡꓰ ꓟꓬꓱ-ꓜꓲ ꓗꓪ ꓐꓰ ꓒꓴ ꓔꓬ ꓥ ꓟꓲ ꓬꓲ ꓪꓽ ꓐꓱ ꓶ ꓮꓸ ꓫꓵ ꓟꓸ ꓟꓲ ꓟꓽ ꓙꓳ ꓗꓹꓳ꓿ ꓟꓶ ꓮ ꓔꓳ ꓔꓳ ꓙꓲ ꓪꓴꓽ ꓖꓴ ꓙꓲ ꓪꓴꓽ ꓮ ꓓꓳ ꓙꓲ ꓪꓴꓽ ꓢ ꓠꓹ ꓟ ꓐꓱ ꓶ ꓕꓱ ꓡꓱ ꓫꓵꓽ ꓢꓲ ꓬꓲ ꓪꓽ ꓐꓱ ꓶ ꓗꓹ ꓡꓰꓳ ꓗꓷ ꓡꓰꓳ꓿ ꓖꓳ ꓡꓱ ꓠꓬꓲ ꓕꓱ ꓟ ꓕꓲ ꓣꓳ ꓔꓯ ꓧꓪ ꓟꓶ ꓠꓹ ꓟ ꓠꓽ ꓢ ꓠꓽ ꓟꓽ ꓢ꓿ ꓮꓽ ꓘꓶꓸ ꓕꓲ ꓫꓸ ꓥ ꓢ ꓚꓬꓹ ꓐꓯ ꓠꓽ ꓮꓽ ꓙꓵ ꓢꓴ ꓟꓶ ꓡꓰ ꓖꓳ꓿ ꓫꓸ ꓟ ꓑꓶꓸ ꓓꓴ ꓟꓲ ꓟꓲ ꓠꓯ ꓗꓪ ꓟꓶ ꓠꓴ ꓟꓶ ꓟꓶ ꓔꓴ ꓔꓴ ꓢꓯꓸ ꓢꓯꓸ ꓐꓯ ꓖꓴ ꓟꓽ ꓓ꓿ ꓬꓰ-ꓢꓴ ꓔꓯ ꓟꓽ ꓧꓪ ꓟꓶ ꓢꓴ ꓐꓯ ꓖꓴ ꓟꓽ ꓓ꓿ ꓘꓵꓽ ꓟ ꓢꓲ ꓠꓴ ꓠꓬ ꓑꓯꓹ ꓠꓬ ꓟꓬ ꓬꓰ ꓥ ꓟꓲ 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 ꓬꓲ ꓐꓯ ꓘꓶ ꓕꓲ ꓟ ꓠꓯꓸꓼ ꓗꓪ ꓙꓳ ꓞꓹ ꓟ ꓬꓲ ꓐꓯ ꓘꓶ ꓐꓰ ꓕꓲ ꓡꓰ ꓣꓳ ꓢꓯꓸ ꓔꓬ ꓟ ꓟꓽ ꓙꓳ ꓐꓷˍ ꓠꓬ ꓬꓰ-ꓢꓴ ꓔꓯ ꓣꓳ ꓪ ꓔꓲ ꓕꓲ ꓢꓲ ꓪ ꓔꓲ ꓐꓯ ꓟ ꓔꓯ ꓟꓳꓻ ꓟꓽ ꓐ ꓡ꓿ ꓟꓲ ꓟꓲ ꓪ ꓔꓲ ꓕꓲ ꓢꓲ ꓪ ꓔꓲ ꓐꓯ ꓟ ꓔꓯ ꓟꓳꓻ ꓐ ꓡ ꓟ ꓠꓹ ꓐꓱ ꓶ ꓠꓬ ꓕꓲ ꓬꓲ ꓐꓯ ꓘꓶ ꓔꓯ ꓵ ꓡꓯ ꓙꓳ꓿ ꓠꓬꓲ ꓠꓬ ꓡ ꓞꓳ ꓕꓲ ꓧꓳꓽ ꓠꓬ ꓬꓰ-ꓢꓴ ꓔꓯ ꓟꓳꓻ ꓗꓪ ꓛꓲ ꓬꓲ ꓪꓽ ꓢꓯꓼ ꓕꓵꓼ ꓥ꓿ ꓬꓰ-ꓢꓴ ꓔꓯ ꓟꓳꓻ ꓗꓪ ꓛꓲ ꓬꓲ ꓪꓽ ꓙ ꓫꓱꓽ ꓥ꓿ ꓠꓻ ꓐ ꓫꓸ ꓕꓲ ꓘꓶꓽ ꓬꓲ ꓪꓽ ꓟꓶˍ ꓟ ꓠꓬ ꓫꓵꓽ ꓥ꓿ ꓕꓲ ꓕꓲ ꓧꓳꓽ ꓟꓳˍ ꓠꓬ ꓬꓰ-ꓢꓴ ꓠꓬ ꓮ ꓟꓬ ꓘꓶꓻ ꓛꓲ ꓒꓵꓽˍ ꓟ ꓕꓲ ꓟ ꓔꓯ ꓣꓱ-ꓗꓷ-ꓠꓯꓸ ꓗꓷ ꓬꓰ ꓥ꓿ ꓮ ꓟꓬ ꓘꓶꓻ ꓛꓲ ꓒꓵꓽˍ ꓟ ꓬꓰ-ꓢꓴ꓾ ꓮ ꓟꓬ ꓘꓶꓻ ꓛꓲ ꓒꓵꓽˍ ꓟ ꓬꓲ ꓒꓵꓽ ꓒꓵꓽˍ ꓟ ꓬꓰ-ꓢꓴ ꓥ ꓐꓯˍ ꓟ ꓕꓲ ꓟ ꓔꓯ ꓬꓲ ꓪꓽ ꓙꓽ ꓜꓲꓼ ꓡꓰ ꓬꓲ ꓪꓽ ꓖꓳ ꓟ ꓔꓯ ꓬꓲ ꓪꓽ ꓛꓲ ꓛꓲ ꓘꓴꓻ ꓟꓶ ꓬꓰ ꓙꓳ꓿ ꓠꓻ ꓐ ꓕꓲ ꓠꓬ ꓪꓴ-ꓢ ꓐꓯ ꓘꓶ ꓔꓯ ꓵˍ ꓟ ꓢꓲ ꓠꓲ ꓙꓳ ꓒ ꓐꓴ꓿ ꓠꓬꓲ ꓠꓬ ꓪꓴ-ꓢ ꓐꓯ ꓘꓶ ꓔꓯ ꓙꓵꓽ ꓗꓷˍ ꓟ ꓕꓲ ꓗꓪ ꓥ ꓐꓷ ꓐꓯ ꓓꓳ ꓕꓲ ꓟ ꓙꓵꓽˍ ꓟ ꓦ ꓡꓱ ꓢꓴ ꓬꓲ ꓪꓽ ꓟꓽ ꓐꓯ ꓢꓰꓽ꓿ ꓖꓳ ꓡꓱ ꓟꓲ ꓕꓲ ꓗꓪ ꓵ ꓔꓬ ꓟꓲ ꓠꓯ ꓫꓵꓽ ꓪꓴ ꓟꓴꓽ ꓗꓪ ꓫꓵꓽ ꓪꓴ ꓒꓬꓱꓼ ꓡ ꓟ ꓫꓵꓽ ꓪꓴ ꓮꓽ ꓙꓵ ꓔꓯ ꓕꓲ ꓟ ꓬꓲ ꓪꓽ ꓠꓬ ꓚꓵ ꓚꓵ ꓔꓲ ꓠꓲ ꓕꓲ ꓟ ꓗꓪ ꓙꓽ ꓜꓲꓼ ꓐ ꓡ ꓗꓪ ꓛꓲ ꓙꓳ ꓗꓪ ꓢꓯꓸ ꓔꓬ ꓟ ꓔꓯ ꓡꓳꓸ ꓟꓳ ꓐ ꓡ ꓡꓳ꓿ ꓝꓮꓲ ꓕꓲ ꓘꓶꓽ ꓠꓬ ꓕꓲ ꓗꓪ ꓠꓬ ꓢꓳ ꓐꓯ ꓪ ꓡꓰ ꓬꓰ-ꓢꓴ ꓔꓯ ꓣꓳ ꓧꓪ ꓟꓳ ꓗꓪ ꓛꓲ ꓣꓳ ꓧꓪ ꓟꓳ ꓡꓰꓳ꓿ ꓝꓮꓲ ꓕꓲ ꓘꓶꓽ ꓧꓪ ꓟꓳ ꓕꓯ ꓠꓬ ꓬꓰ-ꓢꓴ ꓮ ꓟꓬ ꓘꓶꓻ ꓛꓲ ꓒꓵꓽ ꓒꓵꓽˍ ꓟ ꓔꓯ ꓬꓲ ꓪꓽ ꓠꓬ ꓘꓶꓽ ꓠ ꓝꓲ ꓖꓶ ꓢꓲ ꓳ ꓓꓴ ꓕꓱ ꓢꓲ ꓠꓲ ꓬꓲ ꓪꓽ ꓠꓬ ꓚꓵ ꓚꓵ ꓡꓯꓼ ꓫꓴ ꓥ ꓟꓲ ꓔꓯ ꓡ ꓢꓲ ꓖꓶ ꓠ ꓗꓪ ꓛꓲ ꓬꓲ ꓪꓽ ꓕꓱ ꓡꓰ ꓬꓰ-ꓢꓴ ꓔꓯ ꓬꓰˍ ꓡꓳ꓿ ꓠꓬꓲ ꓠꓬꓲ ꓣꓳ ꓬꓰ-ꓢꓴ ꓔꓯ ꓧꓪ ꓟꓳ ꓕꓯ ꓣꓳ ꓠꓲꓹ ꓟ ꓠꓯꓸꓼ ꓗꓪ ꓐꓰ ꓙꓽ ꓣꓳˍ ꓟ ꓠꓲꓹ ꓟ ꓗꓪ ꓐꓰ ꓙꓵꓻ ꓓꓰꓼ ꓡꓰˍ ꓟ ꓠꓲꓹ ꓟ ꓗꓪ ꓐꓰ ꓥꓪ ꓚꓱꓹ ꓢꓲ ꓒꓽ ꓬꓰ-ꓢꓴ ꓚꓵ ꓚꓵ ꓥꓳ꓾ ꓪ ꓔꓲ ꓕꓯ ꓢꓲ ꓟ ꓪ ꓔꓲ ꓚꓵ ꓚꓵ ꓟ ꓥꓳ ꓐꓰ ꓣꓳ ꓥ ꓟꓲ ꓬꓲ ꓒꓵꓽ ꓓ ꓟ ꓬꓲ ꓔꓯ ꓚꓬꓹ ꓠ ꓗꓹ ꓟ ꓦꓬꓼ ꓠꓬꓲ ꓥ ꓡꓳ꓿ ꓬꓲ ꓙꓵꓻ ꓛꓲˍ ꓡꓳ꓿ ꓖꓳ ꓟ ꓑꓶꓸ ꓓꓴ ꓣꓳ ꓠꓬ ꓚꓱꓹ ꓟꓶˍ ꓥꓳ꓿ ꓖꓳ ꓟ ꓡꓰ ꓟ ꓛꓲ ꓝꓮꓲ ꓥꓪ ꓘꓶꓻ ꓕꓲ ꓗꓪ ꓠꓬꓲ ꓠꓯ ꓡ ꓞꓳ ꓐꓯ ꓘꓶ ꓢꓷꓸ ꓟꓽ ꓞꓲ ꓪꓴ-ꓢ ꓐꓯ ꓘꓶ ꓔꓯ ꓬꓲ ꓙꓵꓻˍ ꓡꓳ꓿ ꓡ ꓞꓳ ꓐꓯ ꓘꓶ ꓢꓷꓸ ꓟꓽ ꓞꓲ ꓪꓴ-ꓢ ꓐꓯ ꓘꓶ ꓔꓯ ꓬꓲ ꓙꓵꓻˍ ꓡꓳ꓿ ꓮ ꓡꓲ ꓮ ꓞꓳ ꓩꓴ-ꓣꓲ ꓪ ꓔꓲ ꓠꓬ ꓡꓰ ꓐꓯˍ꓾ ꓠꓴ ꓪꓽ ꓖꓪ ꓟꓳꓻ ꓕꓯ ꓥꓪ ꓕꓯ ꓟꓸ ꓖꓶ ꓡꓯ꓿ ꓠꓴ ꓪꓽ ꓬꓲ ꓔꓯ ꓟꓳꓻ ꓕꓯ ꓥꓪ ꓔꓯ ꓟꓸ ꓖꓶ ꓡꓯ꓿ ꓥꓪ ꓖꓶ ꓙꓲ ꓓꓴ ꓕꓱ ꓥꓳ ꓐꓯ ꓢꓴ ꓥꓳ꓿ ꓠꓲꓹ ꓐꓯ ꓥ ꓟꓬ ꓟꓬ ꓐꓯ ꓢꓴ ꓔꓬ ꓟꓽ ꓢꓲ ꓫꓬꓹ ꓪ ꓐꓳ ꓟꓽ ꓓꓰ ꓧꓪ ꓠꓲ ꓥꓳ꓿ ꓥꓪ ꓠꓴ ꓟꓸ ꓖꓶ ꓡꓯ ꓟ ꓠꓴ ꓖꓶ ꓕꓱ ꓡꓱ ꓥꓳ ꓖꓳ ꓡꓱ ꓥꓪ ꓟꓬ ꓫꓵ ꓐꓯ ꓢꓴ ꓔꓬ ꓙꓳ ꓐꓷˍ ꓥꓳ꓿ ꓖꓳ ꓡꓱ ꓥ ꓟꓲ ꓢꓲ ꓠꓬꓲ ꓙꓳ ꓒ ꓕꓲ ꓕꓲ ꓧꓳꓽ ꓠꓬ ꓡ ꓞꓳ ꓐꓯ ꓘꓶ ꓟ ꓠ ꓠꓹ ꓪꓴ-ꓢ ꓐꓯ ꓘꓶ ꓠ ꓠꓹ ꓔ꓿ ꓡ ꓞꓳ ꓐꓯ ꓘꓶ ꓟ ꓠ ꓠꓹ ꓔ꓿ ꓬꓲ ꓪꓴꓸ ꓔꓯ ꓟꓲ ꓢ ꓘꓴꓷꓼ ꓔ ꓔꓯ ꓟꓬ ꓗꓪ ꓐꓰ ꓪꓴ-ꓢ ꓡꓰ ꓪꓴꓸ ꓔꓯ ꓩ-ꓣꓳ ꓮ ꓡꓲ ꓥ ꓩꓴ-ꓡꓲ ꓪ ꓔꓲ ꓕꓲ ꓕꓲ ꓣꓳ ꓬꓲ ꓓꓵꓽ ꓙꓽ ꓔꓯ ꓟ ꓠꓲꓹ ꓟ ꓡꓰ ꓫꓵꓽ ꓙꓳˍ ꓟ ꓙꓲ ꓔꓯ ꓪꓴꓸ ꓔꓯ ꓟꓳꓸ ꓖꓶ ꓗꓷ ꓠꓬ ꓬꓰ-ꓢꓴ ꓥ ꓟꓲ ꓫꓸ ꓙꓵˍ ꓟ ꓟꓽ ꓔꓳꓹ ꓜꓳꓽ ꓠꓹ ꓟ ꓐꓱ ꓶ ꓬꓲ ꓪꓽ ꓠꓬ ꓠꓲꓸ ꓐꓯꓼ ꓙ ꓖꓴ ꓕꓲ ꓗꓪ ꓐꓰ ꓬꓲꓼ ꓙꓰꓳ꓿ ꓠꓬꓲꓸ ꓠꓬꓲ ꓣꓳ ꓜꓶꓻ ꓦꓬꓼ ꓠꓬꓲ ꓗꓪ ꓟꓲ ꓠꓽ ꓠꓬꓲ ꓐꓴ ꓡꓰ ꓪꓴ-ꓢ ꓬꓲ ꓢꓷꓸ ꓠꓲꓹ ꓣꓱꓽ ꓢꓲ ꓠꓬꓲ ꓪꓴ-ꓢ ꓬꓰ-ꓢꓴ ꓙꓲ ꓔꓯ ꓣꓳ ꓮ ꓕꓯ ꓥ ꓟꓲ ꓟꓽ ꓠ ꓡꓰ ꓠꓹ ꓟ ꓬꓰ-ꓢꓴ ꓙꓲ-ꓢꓴ ꓬꓲ ꓟꓲ ꓟꓽ ꓐꓬ ꓡꓰ ꓠꓹ ꓟ ꓣꓳ ꓠꓬ ꓕꓯ ꓮ ꓬꓹ ꓩꓴ ꓕꓲ ꓩꓴ ꓔꓯ ꓡꓰ ꓣꓳ ꓕꓯ ꓡꓰ ꓟꓽ ꓥ ꓕꓲ ꓓꓰ ꓠꓹ ꓟ ꓟꓽ ꓥ ꓕꓯ ꓡꓰ ꓮ ꓫꓸ ꓠꓹ ꓟ ꓣꓳ ꓠꓯꓸꓼ ꓗꓪ ꓟꓲ ꓐꓱ ꓘꓶꓽ ꓓꓽ ꓟ ꓙꓳˍ ꓡꓳ꓿ ꓬꓰ-ꓢꓴ ꓙꓲ-ꓢꓴ ꓮ ꓟꓬ ꓛꓲ ꓒꓴˍ ꓮ ꓢꓳ ꓞꓲ ꓡꓰ ꓙꓳ ꓒꓴ ꓬꓰ-ꓢꓴ ꓙꓲ ꓮ ꓓꓲ ꓒꓴˍ ꓟ ꓡꓰ ꓚꓬꓹ ꓟꓶˍ ꓣꓳ ꓥ ꓟꓲ ꓮ ꓓꓲ ꓒꓴˍ ꓐꓯ ꓠꓽ ꓮ ꓬꓰ ꓩꓴ ꓕꓲ ꓩꓴˍ ꓡꓰ ꓐꓰ ꓐꓲˍ ꓐꓯ ꓠꓲ ꓗꓹ ꓛꓲ ꓛꓲ ꓐꓰ ꓠꓲ ꓬꓲ ꓒꓴ ꓘꓶꓸ ꓢꓪꓽ ꓢꓲ ꓠꓲ ꓣꓳ ꓜꓶꓻ ꓦꓬꓼ ꓠꓬꓲ ꓠꓯꓸꓼ ꓗꓪ ꓗꓷ ꓔ ꓠꓽ ꓔ꓿ ꓣꓳ ꓡꓰ ꓕꓲ ꓧꓪ ꓠꓬ ꓟꓲ ꓠꓯ ꓞꓳ ꓤ ꓠꓬ ꓦ ꓡꓱ ꓢꓴ ꓥ ꓥ ꓟꓲ ꓬꓰ-ꓢꓴ ꓪꓴ-ꓢ ꓬꓲ ꓟꓲ ꓔꓯ ꓒꓬꓹ ꓢꓴ ꓐꓯ ꓖꓴ ꓟꓽ ꓓ꓿ ꓟꓽ ꓥ ꓦ ꓡꓱ ꓢꓴ ꓥ ꓐꓯꓳ꓿ ꓖꓳ ꓡꓱ ꓥ ꓟꓲ ꓪꓴ-ꓢ ꓟꓲ ꓔꓯ ꓒꓬꓹ ꓢꓴ ꓐꓯ ꓖꓴ ꓟꓽ ꓓ꓿ ꓪꓴ-ꓢ ꓟꓲ ꓬꓰ-ꓢꓴ ꓖꓳ ꓡꓱ ꓙꓲ-ꓢꓴ ꓢꓲ ꓤ ꓐꓴ ꓖꓳ ꓡꓱ ꓕꓱ ꓡꓱ ꓫꓵꓽ ꓟꓲ ꓠꓯ ꓗꓪ ꓮꓽ ꓘꓶꓸ ꓗꓷ ꓡꓰ ꓡꓳ꓿ ꓖꓳ ꓟ ꓑꓶꓸ ꓓꓴ ꓟꓲ ꓠꓬꓲ ꓣꓳ ꓔꓯ ꓪꓴ-ꓢ ꓡꓰ ꓬꓲ ꓒꓴꓽ ꓒꓴˍ ꓟ ꓡꓰ ꓐꓰ ꓚꓵ ꓚꓵ ꓔꓯ ꓣꓳ ꓥ ꓟꓲ ꓔꓯ ꓒꓴꓽ ꓚꓬꓹ ꓤ ꓣꓳ ꓠꓲꓹ ꓟ ꓠꓯꓸꓼ ꓗꓪ ꓗꓷ ꓔ꓾ ꓣꓳ ꓠꓯꓸꓼ ꓗꓪ ꓠꓲꓹ ꓟ ꓠꓯꓸꓼ ꓗꓪ ꓗꓷ ꓔ꓿ ꓟꓽ ꓥ ꓮꓸ ꓓꓲꓽ ꓒꓴˍ ꓟ ꓮꓸ ꓓꓲꓽ ꓒꓴꓽ ꓢꓪꓽ ꓢꓲ ꓠꓲ ꓗꓷ ꓔ ꓐꓷˍ ꓠꓬ ꓣꓳ ꓐꓴ ꓠꓬ ꓣꓱꓽ ꓛꓰ ꓓꓽ ꓟ ꓟꓶˍ ꓥꓳ꓿ ꓣꓳ ꓐꓴ ꓠꓬ ꓪ ꓔꓲ ꓕꓯꓽ ꓢꓲ ꓪ ꓔꓲ ꓤ ꓠꓱ ꓐꓴ ꓚꓵ ꓚꓵ ꓥ ꓡꓳ꓿ ꓖꓳ ꓟ ꓑꓶꓸ ꓓꓴ ꓣꓳ ꓕꓱ ꓟ ꓔꓯ ꓡꓳꓸ ꓠꓬꓲ ꓡꓯ꓿ ꓖꓳ ꓡꓱ ꓡ ꓞꓳ ꓐꓯ ꓘꓶꓽ ꓕꓯ ꓢꓲ ꓟꓽ ꓞꓲ ꓪꓴ-ꓢ ꓐꓯ ꓘꓶꓽ ꓠ ꓠꓹ ꓢꓴ꓾ ꓡ ꓞꓳ ꓛꓸ ꓕꓱ ꓘꓶꓽ ꓢꓲ ꓟꓽ ꓞꓲ ꓪꓴ-ꓢ ꓐꓯ ꓘꓶꓽ ꓠꓲꓹ ꓡꓶꓽ ꓡꓯ ꓛꓳ ꓒꓴꓽ ꓢꓴ ꓕꓱ ꓡꓱ ꓥ ꓐꓷˍ ꓠꓬ ꓣꓳ ꓥ ꓟꓲ ꓢꓲ ꓠꓲ ꓙꓳ ꓒ ꓐꓴ ꓥ ꓡꓳ꓿ ꓠꓬꓲ ꓣꓳ ꓥ ꓟꓲ ꓢꓲ ꓠꓲ ꓙꓳ ꓒ ꓓꓽ ꓟ ꓐꓴ ꓢꓲ ꓠꓲ ꓙꓳ ꓟ ꓐꓴ ꓓꓽ ꓟ ꓐꓴ ꓒꓬꓱꓼ ꓡ ꓥꓳ꓿ ꓮ ꓗꓪ ꓐꓰ ꓒꓬꓱꓼ ꓡ ꓪꓴ-ꓢ ꓬꓲ ꓐꓯ ꓘꓶꓽ ꓗꓪ ꓐꓰ ꓧꓳꓽˍ ꓟ ꓗꓪ ꓐꓰ ꓣꓳ ꓒꓬꓱꓼ ꓡ ꓐ ꓡ꓿ ꓖꓳ ꓡꓱ ꓠꓬꓲ ꓕꓱ ꓕꓲ ꓘꓳ ꓪ ꓣꓳ ꓮꓽ ꓘꓶꓸ ꓢꓯꓼ ꓪꓽ ꓣꓳ ꓙꓳ ꓙꓳˍ ꓡꓳ꓿ ꓬꓲꓼ ꓤ ꓤ ꓐꓴ ꓡꓰ ꓖꓳ ꓟ ꓑꓶꓸ ꓓꓴ ꓠꓲ ꓮ ꓡꓲ ꓦꓬꓼ ꓠꓬꓲ ꓛꓲ ꓥ ꓟꓲ ꓬꓰ-ꓢꓴ ꓔꓯ ꓣꓳ ꓓꓳꓹ ꓟꓴ ꓠꓹ ꓟ ꓬꓰ-ꓢꓴ ꓔꓯ ꓪ ꓔꓲ ꓕꓲ ꓢꓯꓼ ꓪ ꓔꓲ ꓣꓳ ꓚꓵ ꓚꓵ ꓘꓴꓻ ꓠꓹ ꓟ ꓕꓱ ꓡꓱ ꓫꓵꓽ ꓦꓬꓼ ꓠꓬꓲ ꓙꓳˍ ꓡꓳ꓿ ꓖꓳ ꓡꓱ ꓠꓬꓲ ꓠꓬꓲꓸ ꓠꓬꓲ ꓕꓱ ꓗꓪ ꓥꓪ ꓕꓲ ꓧꓶꓸ ꓓꓵꓽ ꓙꓽ ꓛꓲˍ ꓬꓰ-ꓢꓴ ꓠꓽ ꓪ ꓔꓲ ꓕꓲ ꓢꓯꓼ ꓪ ꓔꓲ ꓥ ꓐꓷˍ ꓥ ꓟ ꓑꓶꓸ ꓓꓴ ꓠꓲ ꓪ ꓔꓲ ꓦꓵꓻ ꓔꓶ ꓪ ꓔꓲ ꓫꓴ ꓔꓶ ꓪ ꓔꓲ ꓔꓬ ꓔꓶ ꓪ ꓙꓰ ꓢꓲ ꓠꓲ ꓪ ꓦꓵꓻ ꓐꓷˍ ꓠꓬ ꓠꓴˍ ꓐꓰ ꓥ ꓟꓳꓻ ꓟ ꓐ ꓡ꓿ ꓠꓴˍ ꓐꓰ ꓥꓪ ꓡꓰ ꓥ ꓟꓲ ꓫꓱꓹ ꓬꓲ ꓟꓸ ꓟꓲ ꓟꓲ ꓢꓲ ꓟ ꓐ ꓡ꓿ ꓟꓲ ꓟꓲ ꓥꓪ ꓪ ꓟ ꓡꓰ ꓓꓵꓽ ꓙ ꓛꓲˍ ꓟꓲ ꓟꓲ ꓠꓴ ꓪ ꓔꓲ ꓗꓪ ꓣꓳ ꓕꓯ ꓟꓲ ꓗꓪ ꓪ ꓔꓲ ꓟ ꓐꓱ ꓗꓪ ꓠꓬꓲ ꓧꓶꓸ ꓖꓰ ꓛꓲ ꓪ ꓣꓳ ꓬꓲ ꓟꓽ ꓛꓲ ꓖꓲ ꓡꓲ ꓖꓲ ꓪ ꓟꓽ ꓓ ꓢꓲ ꓗꓪ ꓗ ꓕꓲ ꓟ ꓗꓪ ꓗ ꓡ ꓥꓳ꓿ ꓟꓽ ꓥ ꓠꓴ ꓠꓬꓲ ꓢꓶꓽ ꓛꓳ ꓡꓰ ꓙꓲ ꓙꓲ ꓟꓽ ꓛꓳ ꓪ ꓟꓽ ꓔꓲ ꓥ ꓗꓷ ꓡ ꓢꓲ ꓪꓴꓸ ꓔꓯ ꓡꓯꓼ ꓟꓲ ꓕꓲ ꓟ ꓮꓸ ꓫꓵ ꓓꓴ ꓬꓰ ꓐꓯ ꓢꓲ ꓮ ꓑ ꓡꓯꓼ ꓟꓲ ꓤ ꓖꓼ ꓡ ꓢꓲ ꓥ ꓟ ꓥ꓿ ꓟꓲ ꓠꓯ ꓗꓪ ꓪ ꓔꓲ ꓙꓽ ꓖꓰ ꓟ ꓓ꓾ ꓪ ꓔꓲ ꓙꓲ ꓚꓱꓹ ꓠꓴ ꓢꓲ ꓟ ꓐ ꓡ꓾ ꓪ ꓔꓲ ꓢꓲ ꓠꓲ ꓢꓲ ꓟ ꓐ ꓡ꓾ ꓪ ꓔꓲ ꓙꓲ ꓚꓱꓹ ꓠꓴ ꓢꓲ ꓟ ꓐ ꓡ꓿ ꓬꓲ ꓕꓲ ꓢꓴ ꓢꓲ ꓟ ꓖꓳ ꓡꓱ ꓗꓪ ꓬꓲ ꓗꓳ ꓐꓴ ꓠꓽ ꓢꓲ ꓟ ꓐ ꓡ ꓫꓵ ꓢꓲ ꓐ ꓡ ꓟ ꓕꓲ ꓫꓬ ꓙꓳ ꓥ꓿ ꓪ ꓔꓲ ꓥ ꓪ ꓡꓰ ꓐꓯ ꓠꓴ ꓪꓽ ꓑ ꓫꓵ ꓠꓯ ꓪ ꓔꓲ ꓥ ꓪ ꓟ ꓡꓰ ꓠꓴ ꓪꓽ ꓢꓲ ꓠꓽ ꓔ ꓠꓲ ꓐꓯ ꓢꓲ ꓪꓽ ꓛꓲ ꓩꓴ-ꓡꓲ ꓦꓬꓼ ꓠꓬꓲ ꓗꓪ ꓐꓰ ꓖꓳ ꓡꓱ ꓥ ꓡꓳ꓿ ꓬꓲ ꓠꓬ ꓪ ꓔꓲ ꓡꓰ ꓪ ꓔꓲ ꓤ ꓓꓳ ꓩꓴ-ꓡꓲ ꓤ ꓪ ꓔꓲ ꓬꓲ ꓟꓬ ꓡꓰ ꓟꓬ ꓩꓴ-ꓡꓲ ꓪ ꓔꓲ ꓤ ꓪ ꓔꓲ ꓥ ꓖꓳ ꓡꓱ ꓥ ꓟꓲ ꓬꓲ ꓓꓻ ꓡꓰ ꓢꓲ ꓤ ꓠꓽ ꓔ ꓮ ꓡꓲ ꓫꓵ ꓓꓳ ꓠꓴ ꓢꓲ ꓟ ꓐ ꓡ ꓟ ꓥ꓿ ꓬꓲ ꓮ ꓡꓲ ꓓꓴꓽ ꓙꓽ ꓔꓬ ꓡꓰ ꓫꓸ ꓕꓱ ꓔꓬ ꓬꓲ ꓮ ꓡꓲ ꓫꓵ ꓖꓪ ꓙꓱ ꓔꓬ ꓣꓳ ꓢꓲ ꓟ ꓐ ꓡ ꓣꓳ ꓢꓲ ꓓꓴ ꓟ ꓥ꓿ ꓖꓳ ꓟ ꓡꓰ ꓐꓰ ꓟꓲ ꓬꓰ-ꓢꓴ ꓙꓲ-ꓢꓴ ꓥ ꓟꓲ ꓬꓰ-ꓢꓴ ꓙꓲ-ꓢꓴ ꓥ ꓟꓲ ꓬꓲ ꓖꓳ ꓡꓱ ꓪ ꓔꓲ ꓕꓯ ꓢꓯꓼ ꓪ ꓔꓲ ꓥ ꓟ ꓑꓶꓸ ꓓꓴ ꓚꓵ ꓚꓵ ꓔꓲ ꓠꓲ ꓳ ꓟ ꓬꓲ ꓙꓵꓽ ꓪ ꓔꓯ ꓛꓳ ꓢꓲ ꓙꓰ ꓐꓷˍ ꓠꓬ ꓣꓳ ꓙ ꓟꓽ ꓦꓵ ꓡꓳ꓿ ꓟꓽ ꓥ ꓖꓪ ꓐꓱ ꓡꓱ ꓦꓵ ꓗꓪ ꓟꓽ ꓦꓵ ꓡꓳ꓿ ꓖꓪ ꓡꓰ ꓦꓵ ꓓꓴ ꓟꓽ ꓙꓳ꓿ ꓬꓲ ꓠꓬ ꓡꓰ ꓥ ꓪ ꓔꓲ ꓙꓽ ꓬꓲ ꓘꓴꓽ ꓗꓪ ꓬꓲ ꓔꓲ ꓫꓵ ꓗꓪ ꓦꓵ ꓐꓷˍ ꓥꓳ꓿ ꓖꓳ ꓠꓬ ꓖꓳ ꓕꓯ ꓣꓳ ꓐꓶꓽ ꓞꓳ ꓡ ꓞꓳ ꓮꓽ ꓙꓵ ꓠꓬ ꓟꓳꓻ ꓪ ꓐ ꓡꓳ꓿ ꓬꓲ ꓙ ꓙ ꓐ ꓡꓯ꓿ ꓮꓽ ꓢꓲ ꓒꓽ ꓬꓲ ꓪ ꓔꓲ ꓔꓯ ꓢꓲ ꓡꓲ ꓙꓳ ꓒ ꓓꓽ ꓟ ꓟꓲ ꓬꓴ-ꓓ ꓡ ꓞꓳ ꓟꓽ ꓥ ꓢꓰꓽ ꓟꓽ ꓥ꓾ ꓬꓲ-ꓢꓷ-ꓡꓰ ꓟꓽ ꓥ ꓢꓰꓽ ꓥ꓿ ꓬꓰ-ꓢꓴ ꓡꓰ ꓬꓲ ꓪꓴꓸ ꓧꓪ ꓟꓳ ꓢꓴ ꓐꓴ ꓟ ꓐꓶꓽ ꓞꓳ ꓡꓰ ꓥꓳ ꓟꓽ ꓥ꓾ ꓣꓳ ꓐꓶꓽ ꓞꓳ ꓡꓰ ꓐꓴ ꓥꓳ꓿ ꓖꓳ ꓔꓬ ꓢꓴ ꓬꓲ ꓣ ꓪ ꓙꓰ ꓐꓶꓽ ꓞꓳ ꓔꓯ ꓥꓳ꓿ ꓖꓳ ꓠꓬꓲ ꓟꓲ ꓣꓳ ꓪꓴꓸ ꓥ ꓟꓲ ꓐꓶꓽ ꓞꓳ ꓦꓯꓼ ꓐꓶꓽ ꓞꓳ ꓠꓯꓸꓼ ꓗꓪ ꓬꓲ ꓒꓬꓱꓽ ꓶꓻ ꓡꓳ꓿ ꓐꓶꓽ ꓞꓳ ꓗꓳ ꓡꓳ ꓗꓪ ꓬꓲ ꓓꓵꓽ ꓡꓳ꓿ ꓬꓲ ꓪ ꓔꓲ ꓫꓵꓽ ꓟꓽ ꓗꓷ ꓥ ꓟꓲ ꓪ ꓔꓲ ꓫꓵꓽ ꓒꓬꓱꓽ ꓡꓳ꓿ ꓬꓰ-ꓢꓴ ꓙꓲ-ꓢꓴ ꓣꓳ ꓐꓶꓽ ꓞꓳ ꓗꓳ ꓡꓳ ꓗꓪ ꓦꓵꓻ ꓡ ꓟ ꓑꓶꓸ ꓓꓴ ꓠꓲ ꓐꓶꓽ ꓞꓳ ꓪ ꓔꓲ ꓪ ꓔꓲ ꓢꓷꓸ ꓠꓲ ꓙꓳ ꓒ ꓓꓽ ꓟ ꓐꓴ ꓟꓲ ꓐꓶꓽ ꓞꓳ ꓡ ꓞꓳ ꓥ ꓟ ꓑꓶꓸ ꓓꓴ ꓧꓪ ꓟꓳ ꓡꓰ ꓟ ꓬꓲ ꓟꓲ ꓢꓷꓸ ꓠꓲ ꓙꓳ ꓒ ꓡꓳ ꓐꓶꓽ ꓞꓳ ꓥ ꓡꓳ꓿ ꓠꓬꓲꓸ ꓠꓬꓲ ꓖꓳ ꓟ ꓑꓶꓸ ꓓꓴ ꓬꓲꓼ ꓤ ꓠꓬꓲ ꓤ ꓐꓴ ꓡꓰ ꓖꓳ ꓟ ꓠꓬ ꓮꓸ ꓫꓵ ꓐꓯ ꓔꓬ꓾ ꓖꓳ ꓟ ꓠꓬ ꓪꓴ-ꓢ ꓬꓲ ꓣꓱꓽ ꓛꓰ ꓥ ꓡꓳ꓿ ꓬꓲ ꓣꓱꓽ ꓛꓰ ꓑꓶꓸ ꓓꓴ ꓥ ꓡꓳ꓿ ꓖꓳ ꓡꓱ ꓠꓬꓲ ꓮ ꓐꓽ ꓟ ꓣꓱꓽ ꓢꓴ ꓟꓲ ꓣꓳ ꓥ ꓠꓴ ꓗꓹ ꓛꓲ ꓔꓬ ꓟ ꓣꓳ ꓐꓴ ꓗꓹ ꓛꓲ ꓔꓬ ꓟ ꓮ ꓡꓲ ꓫꓵ ꓗꓹ ꓛꓲ ꓔꓬ ꓕꓲ ꓗꓪ ꓢꓴ ꓐꓯ ꓗꓷꓳ꓿ ꓬꓲ ꓪꓽ ꓗꓴ ꓤ ꓐꓰ ꓟꓴ ꓗꓴ ꓤ ꓔꓯ ꓕꓱ ꓡꓱ ꓛꓳ ꓙꓰ ꓙꓰ ꓗꓴ ꓤ ꓐꓰ ꓠꓻ ꓡꓰ ꓔꓯ ꓟ ꓖꓳ ꓠꓬ ꓬꓰ-ꓢꓴ ꓬꓲ ꓦꓵ ꓖꓴ ꓪ ꓥꓳ ꓬꓲ ꓪꓽ ꓢꓷꓸ ꓡꓰ ꓤ ꓠꓲꓹ ꓟ ꓜꓽ ꓜꓽ ꓗꓷ ꓗꓹ ꓛꓲ ꓡꓳ꓿ ꓠꓬꓲ ꓠꓬꓲ ꓬꓰ-ꓢꓴ ꓙꓲ-ꓢꓴ ꓣꓳ ꓪ ꓔꓲ ꓕꓯ ꓢꓲ ꓪ ꓔꓲ ꓥ ꓟ ꓔꓯ ꓮ ꓟ ꓗꓹ ꓛꓲ ꓐ ꓡ꓿ ꓣꓳ ꓗꓹ ꓛꓲ ꓐ ꓡ ꓠꓹ ꓔ ꓡꓳ꓿ ꓣꓳ ꓠꓽ ꓕꓲ ꓧꓳꓹ ꓙ ꓟꓶ ꓓ ꓟꓲ ꓠꓯ ꓡ ꓞꓳ ꓥ ꓑꓶꓸ ꓓꓴ ꓣꓳ ꓚꓲ ꓛꓬ ꓓꓴꓽ ꓙ ꓚꓱꓹ ꓣꓳ ꓚꓲ ꓛꓬ ꓫꓸ ꓚꓱꓹ ꓟꓽ ꓥ ꓟꓬꓹ ꓐꓯ ꓖꓴ ꓟꓽ ꓓ ꓟ ꓠꓯꓸꓼ ꓗꓪ ꓓꓰ ꓣꓳ ꓠꓬ ꓕꓲ ꓧꓳꓹ ꓟ ꓔꓯ ꓓꓴꓽ ꓙ ꓓꓴ ꓔꓲ ꓓꓴ ꓡꓯꓼ ꓖꓰ ꓢꓲ ꓕꓲ ꓡꓰ ꓫꓵꓽ ꓦꓬꓼ ꓠꓬꓲ ꓗꓪ ꓢꓯꓸ ꓔꓬ ꓟꓽ ꓥ꓿ ꓦ ꓠꓯ ꓮꓸ ꓫꓵ ꓜꓽ ꓠ ꓔ ꓐꓯ꓾ ꓦ ꓠꓯ ꓣꓳ ꓜꓽ ꓠ ꓐꓯ ꓠ ꓔ꓾ ꓣꓳ ꓜꓽ ꓟꓶ ꓠ ꓐꓯ ꓠ ꓔ꓾ ꓦ ꓖꓪ ꓡꓰ ꓔ꓾ ꓦ ꓖꓽ ꓟꓶ ꓓꓰꓽ ꓡꓰ ꓥ ꓢꓴ ꓠꓬꓲ ꓟꓽ ꓙꓲ ꓠꓽ ꓡꓰ ꓥ ꓢꓴ ꓗꓪ ꓟꓽ ꓥ ꓖꓪ ꓡꓰ ꓡꓰ ꓥ ꓢꓴ ꓣꓳ ꓠꓲꓹ ꓪ ꓔꓲ ꓗꓪ ꓔꓲ ꓗꓪ ꓕꓽ ꓟ ꓕꓽ ꓔꓲ ꓗꓪ ꓔꓲ ꓗꓪ ꓟꓲ ꓠꓽ ꓡꓰ ꓥ꓿ ꓬꓲ ꓝꓲꓸ ꓬꓲ ꓝꓲꓸ ꓖꓲ ꓙꓳ ꓟ ꓡꓰ ꓐꓰ ꓟꓽ ꓥ ꓟꓲ ꓬꓲ ꓙꓰ ꓘꓴ ꓬꓲ ꓝꓲꓸ ꓮ ꓟ ꓡꓰ ꓙꓳ ꓕꓱ ꓡꓱ ꓕꓱ ꓡꓱ ꓖꓲ ꓔꓯ ꓟ ꓐꓯ ꓖꓴ ꓟꓽ ꓓ ꓗꓷ ꓡꓳ ꓫꓵ ꓦꓬꓼ ꓠꓬꓲ ꓗꓷ ꓡꓰ꓿ ꓖꓳ ꓡꓱ ꓥ ꓟꓲ ꓚꓵ ꓚꓵ ꓟ ꓪꓴꓸ ꓤ ꓬꓰ-ꓢꓴ ꓠꓬ ꓪ ꓔꓲ ꓕꓲ ꓞꓹ ꓪ ꓔꓲ ꓥ ꓟ ꓔꓯ ꓡꓳꓸ ꓟꓳˍ ꓕꓯ ꓠꓴ ꓓꓴꓽ ꓙꓽ ꓛꓲ ꓡ ꓥꓳ꓿ ꓥꓪ ꓖꓶ ꓪ ꓔꓲ ꓕꓲ ꓞꓹ ꓪ ꓔꓲ ꓬꓲ ꓤ ꓠꓴ ꓚꓵ ꓚꓵ ꓥ ꓐꓷ꓿ ꓕꓱ ꓡꓱ ꓫꓵꓽ ꓥ ꓐꓷ꓿ ꓕꓱ ꓕꓲ ꓠꓬꓲ ꓠꓴ ꓢꓶꓸ ꓟꓽ ꓐ ꓡ꓿ ꓕꓲ ꓠꓬꓲ ꓬꓰ-ꓢꓴ ꓬꓲꓼ ꓡ ꓟ ꓦꓬꓼ ꓠꓬꓲ ꓗꓪ ꓢꓷꓸ ꓡ ꓥꓳ꓿ ꓕꓲ ꓠꓬꓲ ꓬꓰ-ꓢꓴ ꓡ ꓟ ꓦꓬꓼ ꓠꓬꓲ ꓗꓪ ꓮ ꓡꓲ ꓫꓵꓽ ꓥ ꓟ ꓮꓽ ꓙꓵ ꓠꓯꓹ ꓗꓪ ꓟꓳꓸ ꓖꓶ ꓐ ꓡ ꓥꓳ꓿ ꓖꓳ ꓟ ꓑꓶꓸ ꓓꓴ ꓕꓲ ꓕꓲ ꓘꓶꓽ ꓗꓪ ꓣꓳ ꓡꓳꓸ ꓠꓬꓲ ꓕꓯ ꓬꓰ-ꓢꓴ ꓙꓲ-ꓢꓴ ꓔꓯ ꓠꓬ ꓮꓸ ꓫꓵ ꓑꓶꓸ ꓓꓴ ꓠꓲꓹ ꓠꓲꓸ ꓜꓲꓽ ꓐꓱ ꓡꓰ ꓗꓹ ꓟ ꓗꓪ ꓦꓵꓻ ꓡ ꓝꓲˍ꓿ ꓮꓸ ꓫꓵ ꓑꓶꓸ ꓗꓪ ꓢꓲ ꓠꓯ ꓡꓰ ꓥ ꓪ ꓦꓬꓼ ꓠꓬꓲ ꓗꓪ ꓐꓯ ꓬꓲ ꓦꓵꓻ ꓖꓴ ꓠꓽ ꓢꓲ ꓠꓯ ꓟꓲ ꓥ꓾ ꓢꓲ ꓠꓯ ꓟꓲ ꓓꓻ ꓟ ꓢꓲ ꓠꓯ ꓟꓲ ꓓꓻ ꓟ ꓦꓬꓼ ꓠꓬꓲ ꓖꓴ ꓕꓲ ꓟ ꓪ ꓣꓳ ꓬꓲ ꓔꓯ ꓕꓲ ꓪꓺꓼ ꓡꓰ ꓥ ꓬꓲ ꓚ ꓟꓲꓽ ꓔꓯ ꓡꓳꓸ ꓠꓬꓲ ꓕꓯ ꓠꓬ ꓖꓳ ꓗꓪ ꓮ ꓡꓲ ꓥ ꓮꓸ ꓟꓴꓽ ꓡꓳ ꓕꓳ ꓪ ꓫꓵ ꓔ ꓥ꓿ ꓦ ꓬꓲ ꓖꓳ ꓡꓳ ꓡꓰ ꓮꓸ ꓖꓳ ꓡꓳ ꓡꓰ ꓟꓽ ꓙꓳ ꓙꓳ ꓟꓽ ꓣꓳ ꓕꓲ ꓐꓱ ꓠꓬ ꓮꓸ ꓖꓳ ꓡꓳ ꓐꓯ ꓢꓴ ꓕꓲ ꓐꓱ ꓣꓳ ꓬꓲ ꓖꓳ ꓡꓳ ꓬꓲ ꓖꓳ ꓡꓳ ꓐꓯ ꓢꓴ ꓟꓯꓼ ꓫꓵ ꓕꓲ ꓐꓱ ꓮꓸ ꓖꓳ ꓡꓳ ꓬꓲ ꓞꓲ ꓞꓲ ꓐꓯ ꓪ ꓐꓯ ꓢꓴ ꓕꓲ ꓐꓱ ꓬꓲ ꓖꓳ ꓡꓳ ꓐꓯ ꓢꓴ ꓠꓬ ꓟꓽ ꓕꓲ ꓐꓱ ꓬꓲ ꓖꓳ ꓡꓳ ꓬꓲ ꓖꓳ ꓬꓲ ꓓꓵ ꓖꓳ ꓓꓳ ꓡꓰ ꓞꓹ ꓓꓳ ꓡꓰ ꓟꓽ ꓙꓳ ꓟ ꓗꓪ ꓦꓵꓻ ꓡ ꓣꓳ ꓔ ꓬꓲ ꓘꓳ ꓓꓴ ꓟꓽ ꓙꓳ ꓙꓲ ꓝꓲ ꓡ ꓘꓶꓸ ꓠꓹ ꓟꓽ ꓥ꓿ ꓳ ꓟ ꓗꓪ ꓳ ꓔꓯ ꓬꓲ ꓖꓳ ꓡꓳ ꓟꓽ ꓙꓳ ꓬꓲ ꓗꓪ ꓘꓳ ꓓꓴ ꓟꓽ ꓙꓳ ꓙꓲ ꓝꓲ ꓠꓽ ꓙꓲ ꓗꓪ ꓕꓱ ꓡꓱ ꓫꓵ ꓗꓪ ꓮꓽ ꓘꓶꓸ ꓚ ꓔ ꓟ ꓣꓳ ꓔ ꓟ ꓗꓪ ꓕꓱ ꓡꓱ ꓫꓵ ꓗꓪ ꓬꓰ-ꓢꓴ ꓔꓯ ꓦꓵꓻ ꓡꓳ꓿ ꓮꓸ ꓟꓴꓽ ꓡꓳ ꓕꓳ ꓐꓯˍ ꓪ ꓔꓲ ꓗꓪ ꓦꓵꓻ ꓡ ꓟ ꓠꓬ ꓮꓸ ꓫꓵ ꓑꓶꓸ ꓓꓴ ꓥ ꓗꓷ ꓓꓵꓽ ꓙ ꓪ ꓔꓲ ꓕꓯ ꓢꓲ ꓪ ꓔꓲ ꓥꓳ ꓙꓳ꓿ ꓖꓳ ꓡꓱ ꓥ ꓟꓲ ꓕꓱ ꓡꓱ ꓗꓪ ꓦꓵꓻ ꓐ ꓡ꓿ ꓖꓳ ꓡꓱ ꓥ ꓟꓲ ꓪꓴ-ꓢ ꓬꓲ ꓖꓶ ꓔ ꓟ ꓙꓽ ꓜꓲꓼ ꓠꓲꓹ ꓢꓲ ꓠꓲꓹ ꓗꓪ ꓐꓰ ꓓꓵꓽ ꓙ ꓛꓲ ꓐ ꓡ ꓟ ꓡꓰ ꓟ ꓥ ꓢꓲ ꓠꓲꓹ ꓙꓳ ꓒ ꓐꓴ ꓥ ꓡꓳ꓿ ꓮꓸ ꓫꓵ ꓑꓶꓸ ꓓꓴ ꓬꓲ ꓪꓽ ꓕꓲ ꓓꓵꓽ ꓙ ꓛꓲ ꓐ ꓡ ꓟ ꓠꓬ ꓪꓴ-ꓢ ꓬꓲ ꓐꓯ ꓘꓶꓽ ꓔꓯ ꓵ ꓗꓷ ꓢꓴ ꓙꓵꓻ ꓗꓷ ꓢꓴ ꓫꓱꓽ ꓗꓷ ꓢꓴ ꓥ ꓟ ꓑꓶꓸ ꓓꓴ ꓠꓲ ꓖꓪ ꓗꓪ ꓢꓲ ꓠꓯ ꓟꓲ ꓘꓶꓻ ꓗꓪ ꓙꓳ ꓙꓳ ꓟ ꓥ ꓮꓸ ꓫꓵ ꓖꓶ ꓠꓲꓹ ꓜꓲꓽ ꓙ ꓔ ꓟ ꓗꓪ ꓦꓵꓻ ꓥ ꓟꓲ ꓪꓴꓸ ꓗꓪ ꓡ ꓢꓲ ꓪꓴꓸ ꓓꓵ ꓕꓵꓼ ꓡꓳ꓿ ꓛꓲ ꓠꓽ ꓝꓲ ꓖꓶ ꓡꓳ ꓮ ꓠꓬꓲ ꓗꓹ ꓛꓲ ꓥꓪ ꓟ ꓔꓯ ꓓꓵꓽ ꓙ ꓢꓲ ꓔꓴ ꓪꓰ ꓕꓱ ꓡꓱ ꓪꓰ ꓫꓵ ꓕꓲ ꓟ ꓡꓰ ꓮꓲ ꓟꓯ ꓙꓲ ꓠꓯ ꓫꓵ ꓟ ꓥ ꓢꓲ ꓗꓴ ꓬꓲ ꓕꓲ ꓟ ꓕꓲ ꓛꓳ ꓔ ꓠꓲꓹ ꓟ ꓪꓽ ꓘꓶꓸ ꓢꓯꓼ ꓪꓽ ꓗꓹ ꓛꓲ ꓥ ꓟꓲ ꓥꓪ ꓟ ꓔꓯ ꓵ ꓟꓶ ꓤ ꓡꓰ ꓠꓲꓹ ꓟ ꓞꓰꓻ ꓔ ꓥ ꓙꓲ ꓟꓲ ꓢꓳꓽ ꓗꓷ ꓡ ꓥ꓿ ꓮꓸ ꓫꓵ ꓑꓶꓸ ꓓꓴ ꓣꓳ ꓬꓰ-ꓢꓴ ꓙꓲ-ꓢꓴ ꓠꓽ ꓕꓲ ꓟꓬ ꓛꓲ ꓵ ꓟ ꓠꓲꓹ ꓟ ꓮꓸ ꓫꓵ ꓑꓶꓸ ꓓꓴ ꓗꓪ ꓬꓲꓼ ꓡ ꓟꓲ ꓐꓯ ꓓꓽ ꓥ ꓕꓲ ꓟ ꓦꓲ ꓓꓵꓽ ꓙ ꓛꓲ ꓡꓳ ꓥꓪ ꓐꓯ ꓠꓲ ꓠꓬꓲꓸ ꓠꓬꓲ ꓕꓲ ꓬꓰ-ꓢꓴ ꓠꓬ ꓪ ꓔꓲ ꓙ ꓗꓪ ꓟꓽ ꓦꓵꓻ ꓟ ꓠꓬ ꓠꓴ ꓐꓰ ꓥꓪ ꓔꓯ ꓚꓱꓹ ꓠꓹ ꓟ ꓥ ꓡꓳ꓿ ꓬꓲ ꓠꓵ ꓠꓲꓹ ꓕꓲ ꓕꓲ ꓟ ꓠꓬ ꓖꓪ ꓖ-ꓣ-ꓢ-ꓣꓴ ꓗꓪ ꓙ ꓓꓴ ꓙꓳ ꓮ ꓡꓲ ꓐꓯ ꓠꓬ ꓮꓽ ꓘꓶꓸ ꓬꓴ-ꓓꓲ ꓟ ꓬꓴ-ꓓꓲ ꓟ ꓕꓲ ꓙꓶꓻ ꓗꓪ ꓛꓲ ꓟꓽ ꓙꓰ ꓐꓷˍ ꓠꓬ ꓠꓴ ꓐꓰ ꓥ ꓔꓯ ꓚꓱꓹ ꓠꓹ ꓟ ꓠꓯꓸꓼ ꓗꓪ ꓣꓳ ꓮ ꓡꓲ ꓥ ꓟꓲ ꓬꓲ ꓠꓯꓸꓼ ꓗꓪ ꓓꓵ ꓡꓰ ꓟꓽ ꓐ ꓡ꓿ ꓠꓬꓲꓸ ꓠꓬꓲ ꓬꓰ-ꓢꓴ ꓙꓲ-ꓢꓴ ꓠꓬ ꓮꓽ ꓘꓶꓸ ꓡꓳꓸ ꓐꓲˍ ꓟ ꓡ ꓞꓳ ꓕꓱ ꓕꓲ ꓧꓳꓽ ꓔꓯ ꓚꓱꓹ ꓠꓹ ꓟ ꓡ ꓐꓷˍ ꓠꓬ ꓣꓳ ꓜꓴꓻ ꓕꓲ ꓣꓳ ꓥ ꓟꓲ ꓪꓴꓸ ꓗꓪ ꓟꓽ ꓓꓵꓽ ꓙꓰ ꓡ꓿ ꓟꓽ ꓐꓲ ꓢꓴ ꓔꓯ ꓕꓲ ꓚꓱꓹ ꓓꓴ ꓥ ꓐꓯ ꓖꓶ ꓣꓳ ꓜꓴꓻ ꓟꓽ ꓐ ꓙꓰ ꓡ꓿ ꓣꓳ ꓜꓴꓻ ꓮꓽ ꓘꓶꓸ ꓐꓲ ꓢꓲ ꓥ꓿ ꓮ ꓟꓯ꓿ ꓣꓳ ꓜꓴꓻ ꓐꓲ ꓢꓲ ꓐꓲ ꓡꓳꓹ ꓬꓰ ꓟ ꓔꓯ ꓣꓳ ꓜꓴꓻ ꓥ ꓐꓯ ꓡꓰ ꓟꓽ ꓓ ꓢꓲ꓾ ꓟꓽ ꓐꓲ ꓓꓴ ꓟ ꓔꓯ ꓣꓳ ꓜꓴꓻ ꓥ ꓐꓯ ꓡꓰ ꓟꓽ ꓓ ꓢꓲ꓾ ꓞꓳ ꓐꓳ ꓒ ꓟ ꓔꓯ ꓧꓪ ꓓꓴ ꓥ ꓐꓯ ꓡꓰ ꓣꓳ ꓜꓴꓻ ꓟꓽ ꓓ꓿ ꓟꓽ ꓐꓳ ꓢꓴ ꓔꓯ ꓧꓪ ꓓꓴ ꓥ ꓐꓯ ꓡꓰ ꓣꓳ ꓜꓴꓻ ꓠꓴ ꓐꓳ ꓢꓲ꓿ ꓮ ꓟꓯ꓿ ꓥꓳ ꓡꓰ ꓮ ꓡꓲ ꓠꓬ ꓮ ꓡꓲ ꓕꓲ ꓛꓱꓽ ꓢꓳꓼ ꓖꓶ ꓮ ꓡꓲ ꓖꓶ ꓬꓲ ꓫꓳꓸ ꓕꓲ ꓟ ꓗꓷ ꓥ ꓐꓳ ꓓꓳ꓿ ꓬꓰ-ꓢꓴ ꓮ ꓡꓲ ꓓꓵꓽ ꓙ ꓗꓷ ꓡꓳ꓿ ꓪꓴ-ꓢ ꓬꓰ ꓮ ꓡꓲ ꓓꓵꓽ ꓙ ꓗꓷ ꓡꓳ꓿ ꓥꓪ ꓠꓬ ꓫꓸ ꓖꓶ ꓕꓲ ꓟ ꓓꓵꓽ ꓑꓱꓹ ꓖꓶ ꓓꓴ ꓕꓲ ꓟ ꓡꓰ ꓥ꓿ ꓮꓽ ꓙꓵ ꓔꓯ ꓝꓴ ꓩꓴ ꓓꓴ ꓥꓳ꓿ ꓠꓴ ꓠꓲꓹ ꓕꓲ ꓟ ꓙꓰ ꓓꓴ ꓥꓳ꓿ ꓖꓳ ꓟ ꓑꓶꓸ ꓓꓴ ꓬꓲ ꓠꓬ ꓠꓲꓹ ꓜꓲ ꓡꓲ ꓗꓹ ꓟ ꓠꓲꓹ ꓑꓳꓹ ꓟ ꓬꓲ ꓔꓶ ꓗꓪ ꓐꓶꓽ ꓞꓳ ꓬꓲ ꓘꓴꓽ ꓗꓪ ꓢꓷꓸ ꓗꓪ ꓛꓲ ꓬꓲ ꓢꓯꓼ ꓟꓬ ꓖꓶ ꓠꓹ ꓟ ꓐꓱ ꓶ ꓬꓯꓼ ꓡ ꓟ ꓬꓲ ꓔꓶ ꓚꓱꓼ ꓐꓰ ꓬꓲ ꓚꓳ ꓬꓲ ꓠꓬ ꓮꓽ ꓘꓶꓸ ꓠꓯꓸ ꓟ ꓔꓯ ꓟ ꓕꓲ ꓫꓵꓽ ꓠꓬ ꓠꓴ ꓐꓰ ꓥꓪ ꓮꓽ ꓙꓵ ꓟꓴꓽ ꓗꓪ ꓗꓪ ꓛꓲ ꓠꓹ ꓟ ꓐꓱ ꓶ ꓬꓲ ꓤ ꓠꓴ ꓮꓽ ꓙꓵ ꓒꓬꓱꓼ ꓡ ꓝꓲ ꓠꓲꓹ ꓫꓵ ꓟ ꓑꓶꓸ ꓓꓴ ꓠꓲ ꓕꓲ ꓣꓳ ꓥ ꓟꓲ ꓟꓽ ꓜꓰꓽ ꓠꓹ ꓟ ꓐꓱ ꓶ ꓬꓲ ꓐꓱ ꓶ ꓖꓳ ꓗꓪ ꓐꓱ-ꓡꓱ-ꓦꓱ ꓗꓪ ꓦꓵꓻ ꓡ ꓟ ꓥ ꓡꓳ꓿ ꓟꓲ ꓟꓲ ꓐꓱ-ꓡꓱ-ꓦꓱ ꓖꓳ ꓕꓲ ꓟ ꓗꓪ ꓟꓽ ꓙꓲ ꓪ ꓔꓲ ꓙ ꓪ ꓖꓶ ꓪ ꓔꓲ ꓔꓬ ꓟ ꓗꓪ ꓦꓵꓻ ꓚꓬ ꓐꓯ ꓣꓳ ꓜꓴꓻ ꓡꓰ ꓖꓼ ꓟꓽ ꓟꓶ꓿ ꓖꓳ ꓡꓱ ꓠꓬ ꓣꓳ ꓠꓬ ꓡꓲ ꓥ ꓟꓲ ꓝꓴꓲ ꓗꓪ ꓖꓼ ꓖꓶ ꓟꓶ ꓫꓵꓽ ꓡꓰ ꓟꓽ ꓙꓳ꓿ ꓪ ꓔꓲ ꓟ ꓕꓯꓽ ꓢꓲ ꓪ ꓔꓲ ꓫꓵꓽ ꓣꓳ ꓟꓽ ꓢꓷꓸ ꓖꓴ ꓪ꓿ ꓣꓳ ꓠꓬ ꓐꓶꓽ ꓞꓳ ꓟ ꓕꓯꓽ ꓢꓲ ꓐꓶꓽ ꓞꓳ ꓞꓳ ꓫꓵꓽ ꓗꓷ ꓡꓰ ꓖꓴ ꓟ ꓑꓶꓸ ꓓꓴ ꓟꓽ ꓓꓳ꓿ ꓖꓳ ꓡꓱ ꓥ ꓟꓲ ꓬꓲꓼ ꓤ ꓤ ꓐ ꓡꓰ ꓠꓬꓲ ꓣꓳ ꓗꓹ ꓛꓲ ꓓꓴ ꓓꓻ ꓟ ꓙꓳ ꓟ ꓠꓬ ꓬꓰ-ꓢꓴ ꓙꓲ-ꓢꓴ ꓔꓯ ꓢꓲ ꓣꓳ ꓧꓪ ꓟ ꓟꓽ ꓥ꓿ ꓬꓰ-ꓢꓴ ꓙꓲ-ꓢꓴ ꓣꓳ ꓔꓯ ꓧꓪ ꓡ ꓐꓷ꓿ ꓮ ꓟꓯ꓿ ꓪꓴ-ꓢ ꓬꓲ ꓠꓬ ꓥ ꓔꓯ ꓧꓪ ꓡꓯ ꓟꓽ ꓐꓯ꓿ ꓣꓳ ꓔꓯ ꓧꓶꓸ ꓕꓯ ꓬꓲ ꓧꓪ ꓡꓳ ꓫꓵꓽ ꓥ꓿ ꓬꓲ ꓣꓳ ꓔꓯ ꓟꓽ ꓧꓪ ꓡ ꓐꓷ ꓠꓴ ꓧꓪ ꓟꓽ ꓐ ꓡ꓿ ꓡꓳ ꓟꓲ ꓠꓬ ꓡꓰ ꓐꓯ ꓔꓬ ꓔꓯ ꓧꓪ ꓪ꓿ ꓮ ꓡꓲ ꓔꓬ ꓟ ꓔꓯ ꓧꓪ ꓟꓽ ꓐ ꓡ꓿ ꓮ ꓡꓲ ꓥ ꓒꓯꓹ ꓟ ꓠꓲ ꓣꓳ ꓔꓯ ꓪꓴ-ꓢ ꓟ ꓠꓲ ꓣꓳ ꓔꓯ ꓧꓪ ꓡ ꓤ ꓣꓳ ꓔꓯ ꓣꓳ ꓧꓪ ꓟꓶ ꓟ ꓥ ꓡꓳ꓿ ꓬꓲ ꓠꓬ ꓣꓳ ꓮꓸ ꓫꓵ ꓠꓽ ꓔ ꓣꓳ ꓠꓽ ꓬꓰ-ꓢꓴ ꓔꓯ ꓫꓸ ꓟꓳ ꓪ ꓐꓯ ꓤ ꓣꓳ ꓘꓴ ꓣꓳ ꓢꓲ ꓠꓲ ꓫꓸ ꓟꓳ ꓟ ꓐꓯ ꓓꓴ ꓕꓲ ꓘꓶꓽ ꓟ ꓡꓰ ꓪꓴꓸ ꓓꓴ ꓕꓱ ꓢꓲ ꓠꓲ ꓫꓸ ꓟꓳ ꓟ ꓐꓯ ꓓꓴ ꓕꓲ ꓘꓶꓽ ꓟ ꓡꓰ ꓙꓳ꓿ ꓬꓲ ꓕꓲ ꓧꓶꓸ ꓢꓯꓼ ꓩꓴ ꓤ ꓬꓲ ꓔꓯ ꓧꓪ ꓠꓹ ꓟ ꓣꓳ ꓧꓪ ꓟꓽ ꓐ ꓡ꓿ ꓠꓴ ꓕꓲ ꓔꓴ ꓘꓴꓽ ꓧꓪ ꓥ ꓟꓲ ꓧꓪ ꓟꓽ ꓐ ꓡ꓿ ꓕꓲ ꓟꓶ ꓬꓲ ꓘꓴꓽ ꓧꓪ ꓛꓲ ꓥ ꓟꓲ ꓪꓴ-ꓢ ꓔꓯ ꓣꓳ ꓧꓪ ꓟꓽ ꓐ ꓡ꓿ ꓬꓲ ꓠꓬ ꓟꓴꓽ ꓗꓪ ꓗꓪ ꓐꓰ ꓣꓳ ꓔꓯ ꓧꓪ ꓡ꓾ ꓟꓴꓽ ꓗꓪ ꓐꓰ ꓣꓳ ꓔꓯ ꓬꓯꓼ ꓡ꓿ ꓣꓳ ꓔꓬ ꓟ ꓠꓬ ꓫꓸ ꓗꓪ ꓠꓬꓹ ꓥ ꓟꓲ ꓣꓳ ꓔꓯ ꓧꓪ ꓟꓳ ꓡꓳ꓿ ꓮ ꓟꓯ꓿ ꓣꓳ ꓠꓬ ꓛꓲ ꓫꓸ ꓙꓵˍ ꓥ ꓟꓲ ꓠꓴ ꓟꓽ ꓓ ꓥ ꓟꓲ ꓟꓲ ꓠꓯ ꓗꓪ ꓟꓳꓻ ꓟꓽ ꓐ ꓡ ꓟꓲ ꓬꓰ ꓢꓶꓽ ꓒꓴ ꓟꓽ ꓐ ꓡ ꓥ ꓟꓲ ꓬꓰ ꓢꓶꓽ ꓒꓴ ꓐ ꓡ ꓗꓪ ꓛꓲ ꓣꓳ ꓔꓬ ꓗꓪ ꓬꓰ ꓥ ꓜꓽ ꓟꓶꓽꓳ ꓥ ꓜꓽꓳ ꓥꓪ ꓛꓲ ꓡ ꓪ꓿ ꓠꓴ ꓑ ꓕꓲꓳ ꓥ ꓛꓲ ꓡꓳ꓿ ꓠꓴ ꓔꓯ ꓚꓱꓹ ꓠꓹ ꓟ ꓥ ꓬꓰ ꓡꓳ꓿ ꓠꓴ ꓠꓬ ꓫꓸ ꓥ ꓟꓲ ꓠꓲꓹ ꓟ ꓔ ꓫꓸ꓿ ꓥꓪ ꓠꓽ ꓪ ꓔꓲ ꓕꓯ ꓢꓯꓼ ꓪ ꓔꓲ ꓟ ꓥꓳ꓿ ꓠꓴ ꓠꓽ ꓪ ꓔꓲ ꓟ ꓕꓯ ꓢꓯꓼ ꓪ ꓔꓲ ꓕꓯ ꓢꓲ ꓪ ꓔꓲ ꓕꓯ ꓢꓲ ꓪ ꓔꓲ ꓬꓲ ꓤ ꓠꓱ ꓪꓴꓽ ꓬꓲ ꓤ ꓟꓶ ꓪꓴꓽ ꓥ ꓡꓳ ꓐꓰ ꓣꓳ ꓔꓯ ꓬꓲ ꓐꓯ ꓘꓶꓽ ꓗꓪ ꓕꓲ ꓡꓰ ꓠꓵ ꓠꓲꓹ ꓐꓯ ꓘꓶꓽ ꓗꓪ ꓔꓯ ꓬꓲ ꓡ ꓢꓲ ꓣꓳ ꓔꓯ ꓧꓪ ꓟꓳ ꓡꓳ ꓐꓰ ꓐꓯ ꓠꓲꓹ ꓫꓵˍ꓿ ꓖꓳ ꓡꓱ ꓠꓬꓲ ꓟꓬꓽ ꓟ ꓥ ꓟꓲ ꓔꓯ ꓧꓪ ꓢꓲ ꓧꓪ ꓟ ꓐ ꓡ꓿ ꓣꓳ ꓔꓯ ꓗꓪ ꓪ ꓔꓲ ꓙ ꓟ ꓧꓪ ꓬꓲ ꓣꓳ ꓔꓬ ꓟ ꓡꓲ ꓛꓲ ꓗꓪ ꓣꓳ ꓔꓬ ꓟ ꓫꓸ ꓘꓶꓻ ꓗꓪ ꓣꓳ ꓠꓻ ꓪꓴꓽ ꓔꓬ ꓟ ꓗꓪ ꓡ ꓢꓲ ꓣꓳ ꓔꓯ ꓧꓪ ꓖꓶ ꓡ ꓡꓳ꓿ ꓖꓳ ꓟ ꓠꓬ ꓟ ꓥ ꓡ ꓬꓰ-ꓢꓴ ꓙꓲ-ꓢꓴ ꓕꓲ ꓕꓲ ꓪ ꓔꓲ ꓕꓲ ꓢ ꓪ ꓔꓲ ꓐꓯ ꓟ ꓕꓲ ꓕꓲ ꓣꓳ ꓥ ꓡꓳ꓿ ꓖꓳ ꓡꓱ ꓟ ꓑꓶꓸ ꓓꓴ ꓠꓲ ꓩꓴ-ꓡꓲ ꓠꓬ ꓠꓲꓹ ꓟ ꓦꓶ ꓠꓲ ꓦ ꓥ ꓔꓯ ꓫꓵꓽ ꓓꓰ ꓟꓽ ꓟꓸ ꓡ ꓟꓲ ꓥꓪ ꓔꓯ ꓟꓸ ꓖꓶ ꓠ ꓔ ꓢꓲ ꓠꓲ ꓙꓳ ꓒ ꓕꓲ ꓡꓰ ꓧꓪ ꓟꓽ ꓪꓴꓸ ꓡ ꓘꓰꓹ ꓐꓷ꓿ ꓥꓪ ꓔꓯ ꓪ ꓛꓬ ꓠꓬꓲ ꓡꓳ ꓬꓰ ꓗꓷ ꓠꓲꓹ ꓫꓵꓽ ꓙꓰ ꓗꓸ ꓠꓯꓸ ꓡꓰ ꓬꓰ꓿ ꓮ ꓠꓬꓲ ꓥ ꓜꓽ ꓑꓸ ꓙꓽ ꓠꓬꓲ ꓘꓳꓼ ꓐꓯˍ ꓦ ꓠꓬꓲ ꓘꓳꓼ ꓠꓬꓲ ꓘꓳꓼ ꓙꓵꓽ ꓘꓳꓼ ꓕꓲ ꓜꓴꓻ ꓟ ꓔꓯ ꓮꓽ ꓙꓵ ꓔꓯ ꓢꓰꓼ ꓩꓴ ꓗꓷ ꓟꓽ ꓐꓯ꓿ ꓮꓽ ꓙꓵ ꓢꓰꓼ ꓩꓴ ꓗꓷ꓿ ꓮ ꓠꓬꓲ ꓦꓶ ꓔꓯ ꓥꓪ ꓐꓯ ꓟ ꓧꓶꓸ ꓕꓯ ꓐꓯ ꓗꓷ ꓟ ꓡꓰ ꓡ ꓪ ꓔꓲ ꓕꓯ ꓬꓲ ꓪ ꓔꓲ ꓙ ꓗꓪ ꓡ ꓢꓲ ꓬꓲ ꓔꓬ ꓟ ꓗꓪ ꓬꓲ ꓙꓵꓽ ꓪ ꓔꓯ ꓦꓴ ꓡ ꓟ ꓮꓽ ꓟ ꓥ ꓖꓳ ꓟ ꓔꓯ ꓛꓲ ꓛꓲ ꓙꓳ ꓔꓬ ꓕꓲ ꓑ ꓠꓬꓲ ꓠꓬ ꓳ ꓠꓶ ꓮꓽ ꓘꓶꓸ ꓚꓳ ꓡꓰ ꓟꓶ ꓠꓬ ꓕꓲ ꓟ ꓮꓽ ꓙꓵ ꓔꓯ ꓜꓽ ꓑꓸ ꓜꓽ ꓙꓵ ꓢꓰꓼ ꓩꓴ ꓠ ꓔꓳ꓿ ꓮ ꓠꓬꓲ ꓙꓳ ꓓꓴ ꓙꓳ꓿ ꓮ ꓠꓬꓲ ꓧꓱꓹ ꓓꓴ ꓙꓳ꓿ ꓮꓽ ꓙꓵ ꓢꓰꓼ ꓠꓹ ꓟ ꓬꓲ ꓡꓳ ꓬꓲ ꓟꓶ ꓗꓪ ꓙꓰ ꓥꓪ ꓬꓲ ꓙꓵꓽ ꓪ ꓙꓵꓽ ꓪ ꓣꓴ ꓠꓹ ꓟ ꓬꓲ ꓔꓯ ꓙꓵꓽ ꓪ ꓦꓴ ꓠꓹ ꓟ ꓒꓬꓱꓼ ꓡ ꓟ ꓬꓲ ꓢꓶ ꓖꓴ ꓡꓰ ꓟ ꓑꓶꓸ ꓓꓴ ꓠꓲ ꓚꓵ ꓚꓵ ꓔꓲ ꓕꓲ ꓟ ꓠꓬ ꓟꓶ ꓡꓶꓸ ꓚ ꓘꓶꓽ ꓗꓪ ꓐꓯ ꓔ ꓟ ꓡꓰ ꓐꓰ ꓫꓵꓽ ꓫꓬ ꓔꓳ ꓪ ꓙꓳˍ ꓟ ꓡꓰ ꓚꓵ ꓚꓵ ꓔꓲ ꓐꓲ ꓡ ꓐꓴ ꓐꓯ ꓟ ꓥ ꓟꓲ ꓬꓲ ꓢꓶ ꓡꓰꓳ꓿ ꓖꓳ ꓡꓱ ꓥ ꓟꓲ ꓬꓰ-ꓢꓴ ꓔꓯ ꓘꓴꓻ ꓣꓴ ꓟꓽ ꓐ ꓡ꓿ ꓬꓲ ꓠꓬ ꓠꓲꓹ ꓟ ꓠꓯ ꓗꓪ ꓠꓲꓹ ꓟ ꓦꓶ ꓔꓴ ꓡ ꓢꓲ ꓠꓲ ꓠꓯꓸ ꓦꓯꓸ ꓙꓵꓽˍ ꓟ ꓟꓯꓸ ꓦꓯꓸ ꓙꓵꓽˍ ꓟ ꓐꓰ ꓠꓲꓹ ꓟ ꓠꓬ ꓮꓽ ꓘꓶꓸ ꓬꓲ ꓙꓵꓽ ꓪ ꓬꓲ ꓚꓲ ꓛꓬ ꓫꓵꓻ ꓗꓪ ꓛꓲ ꓬꓲ ꓙꓵꓽ ꓪ ꓕꓱ ꓟ ꓔꓯ ꓟꓶ ꓡꓰ ꓝꓲ ꓠꓲꓹ ꓟ ꓫꓵ ꓠꓲ ꓤ ꓑꓸ ꓤ ꓠꓬꓲ ꓘꓳ ꓬꓲ ꓙꓲ ꓘꓪ ꓙꓲ ꓢꓰꓼ ꓩꓴ ꓕꓱ ꓡꓱ ꓕꓵꓼ ꓪ ꓖꓶ ꓩꓴ꓿ ꓮ ꓟꓬ ꓛꓲ ꓢꓰꓼ ꓩꓴ ꓡꓰ ꓟꓽ ꓢꓷ꓿ ꓮ ꓟꓬ ꓛꓲ ꓢꓰꓼ ꓩꓴ ꓡꓰ ꓟꓽ ꓢꓷ꓿ ꓖꓳ ꓡꓱ ꓥ ꓟꓲ ꓤ ꓠꓬꓲ ꓤ ꓐ ꓡꓰ ꓬꓰ-ꓢꓴ ꓔꓯ ꓢꓰꓼ ꓟꓽ ꓐ ꓡ꓿ ꓬꓰ-ꓢꓴ ꓔꓯ ꓢꓰꓼ ꓟꓽ ꓐ ꓡ꓿ ꓪ ꓔꓲ ꓕꓯ ꓢꓲ ꓪ ꓔꓲ ꓟ ꓔꓴ ꓟ ꓥ꓿ ꓪ ꓔꓲ ꓕꓯ ꓢꓲ ꓪ ꓔꓲ ꓐꓯ ꓟ ꓟꓲ ꓠꓬ ꓪ ꓔꓲ ꓚꓳꓹ ꓟ ꓟꓲ ꓠꓯ ꓗꓪ ꓙꓳ ꓟ ꓪ ꓔꓲ ꓮꓽ ꓙꓵ ꓟ ꓕꓯ ꓢꓲ ꓪ ꓔꓲ ꓥ ꓟ ꓑꓶꓸ ꓓꓴ ꓬꓲ ꓪꓽ ꓬꓲ ꓡꓰ ꓐꓰ ꓪꓽ ꓠꓬꓲ ꓟ ꓮꓽ ꓟ ꓥ ꓟꓲ ꓪ ꓔꓲ ꓓꓳ ꓟ ꓐ ꓡ꓾ ꓬꓲ ꓔꓯ ꓢꓰꓼ ꓟ ꓐ ꓡ꓿ ꓟꓲ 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 ꓠꓯ ꓗꓪ ꓪ ꓔꓲ ꓠꓬ ꓡꓰ ꓥ ꓙꓵꓽ ꓪ ꓗꓪ ꓐꓰ ꓟꓲ ꓠꓯ ꓔꓯ ꓙꓵꓽ ꓔꓬ꓿ ꓚꓲ ꓛꓬ ꓙꓵꓽ ꓪ ꓗꓪ ꓟꓲ ꓠꓯ ꓙꓵꓽ ꓔꓬ꓿ ꓖꓳ ꓡꓱ ꓥ ꓟꓲ ꓫꓵꓻ ꓒ ꓬꓰ-ꓢꓴ ꓙꓲ-ꓢꓴ ꓠꓬ ꓠꓵꓻ ꓠꓲꓹ ꓗꓪ ꓐꓰ ꓙꓵꓽ꓿ ꓬꓲ ꓠꓵꓻ ꓠꓲꓹ ꓗꓪ ꓐꓰ ꓙꓵꓽ ꓖꓶ ꓡ꓿ ꓖꓳ ꓟ ꓡꓰ ꓖꓳ ꓡꓱ ꓠꓬꓲ ꓠꓬꓲ ꓠꓯꓸ ꓗꓪ ꓜꓲ ꓠꓲꓹ ꓣꓳ ꓙꓵꓻ ꓦꓬꓼ ꓠꓬꓲ ꓗꓪ ꓟꓲ ꓣꓳ ꓥ ꓟꓲ ꓪ ꓔꓲ ꓪ ꓔꓲ ꓩꓴ ꓡꓲꓽ ꓡꓲ ꓐꓰ ꓗꓹ ꓟ ꓠꓲꓹ ꓟ ꓕꓽ ꓙꓳ ꓝꓲ ꓡꓯ꓿ ꓠꓬꓲ ꓠꓬꓲ ꓣꓳ ꓥ ꓟꓲ ꓣꓳ ꓚꓲ ꓛꓬ ꓣꓳ ꓙꓵꓽ ꓔꓬ ꓪꓴ-ꓢ ꓔꓯ ꓙꓵꓽ ꓝꓲ ꓡꓯ꓿ ꓮ ꓟꓯ꓿ ꓣꓳ ꓚꓲ ꓛꓬ ꓢꓯꓼ ꓩꓴ ꓔꓯ ꓣꓳ ꓚꓲ ꓛꓬ ꓓꓴꓽ ꓙꓽ ꓚꓱꓹ ꓗꓪ ꓣꓳ ꓙꓵꓽ ꓔꓬ꓿ ꓣꓳ ꓠꓲꓹ ꓟ ꓔꓯ ꓣꓳ ꓚꓲ ꓛꓬ ꓔꓯ ꓢꓯꓼ ꓩꓴ ꓙꓵꓽ ꓔꓬ꓿ ꓣꓳ ꓦꓲ ꓕꓲ ꓦꓲ ꓔꓯ ꓣꓳ ꓔꓯ ꓙꓵꓽ ꓔꓬ꓿ ꓣꓳ ꓫꓵꓸ ꓔꓬ ꓟ ꓢꓷꓸ ꓠꓲꓹ ꓮꓸ ꓫꓵ ꓥ ꓟꓲ ꓤ ꓠꓱ ꓙꓽ ꓫꓱꓸ ꓔꓯ ꓣꓳ ꓢꓯꓼ ꓪꓽ ꓗꓪ ꓣꓳ ꓙꓵꓽ ꓔꓬ꓿ ꓣꓳ ꓔꓱꓹ ꓠꓲꓹ ꓟ ꓔꓯ ꓗꓪ ꓓꓴꓽ ꓙꓽ ꓟꓬꓽ ꓔꓬ꓿ ꓣꓳ ꓮ ꓡꓲ ꓢꓲ ꓬꓲ ꓠꓬꓲ ꓟ ꓣꓳ ꓚꓲ ꓛꓬ ꓗꓪ ꓐꓰ ꓙꓳ ꓖꓳ ꓟ ꓥ ꓡꓰ ꓥ ꓗꓹ ꓡꓳ꓿ ꓖꓳ ꓟ ꓩꓴ ꓡꓲ ꓪ ꓔꓲ ꓫꓱ ꓫꓱ ꓐꓰ ꓗꓴꓷꓼ ꓞꓳ ꓫꓵꓽ ꓔꓯ ꓙꓵꓽ ꓟ ꓡꓰ ꓐꓰ ꓣꓳ ꓥ ꓟꓲ ꓣꓳ ꓐ ꓡ ꓟ ꓕꓲ ꓒꓳꓹ ꓗꓪ ꓣꓳ ꓚꓲ ꓛꓬ ꓗꓪ ꓐꓰ ꓢꓯꓼ ꓗꓪ ꓐꓰ ꓮꓽ ꓘꓶꓸ ꓙꓵꓽ ꓔꓬ ꓟ ꓑꓶꓸ ꓓꓴ ꓣꓳ ꓧꓶ ꓤ ꓘꓶꓸ ꓙꓳ ꓡꓰ ꓡꓳ꓿ ꓖꓳ ꓠꓬꓲ ꓢꓲ ꓒꓽ ꓪꓴ-ꓢ ꓳ꓾ ꓠꓴ ꓙꓵꓽ ꓙ ꓡꓯ ꓐꓯ ꓡꓯ꓿ ꓥꓪ ꓜꓲ ꓦꓬꓼ ꓠꓬꓲ ꓗꓪ ꓟꓲ ꓪ ꓔꓲ ꓠꓴ ꓪ ꓔꓲ ꓣꓱꓽ ꓡꓯ꓿ ꓥꓪ ꓠꓲꓹ ꓟ ꓠꓯꓸꓼ ꓗꓪ ꓠꓴ ꓪ ꓔꓲ ꓕꓲ ꓪ ꓔꓲ ꓒꓬꓱꓼ ꓡ ꓝꓲ꓿ ꓢꓲ ꓒꓽ ꓕꓲ ꓞꓲ ꓢꓲ ꓒꓽ ꓠꓴ ꓥꓪ ꓠꓯꓸꓼ ꓗꓪ ꓬꓲꓼ ꓡ ꓢꓲ ꓥꓪ ꓔꓯ ꓙꓵꓽ ꓙ ꓡꓯ꓿ ꓥꓪ ꓔꓯ ꓙꓵꓽ ꓢꓴ ꓠꓴ ꓢꓲ ꓥ ꓥꓪ ꓚꓲ ꓛꓬ ꓙꓵꓽ ꓟꓽ ꓐ ꓡ꓿ ꓣꓳ ꓚꓲ ꓛꓬ ꓙꓵꓽ ꓗꓷ ꓐꓷ ꓠꓬ ꓛꓬ ꓡꓰ ꓥꓳ ꓠꓴ ꓐꓯ ꓖꓶ ꓟꓽ ꓓ꓿ ꓣꓳ ꓚꓲ ꓛꓬ ꓗꓪ ꓐꓰ ꓙꓽ ꓙꓵꓽ ꓗꓷ ꓙꓵꓽ ꓠꓹ ꓟ ꓓꓴꓽ ꓙꓽ ꓛꓲ ꓠꓬ ꓳ ꓧꓶ ꓟ ꓐꓯ ꓖꓶ ꓟꓽ ꓓ꓿ ꓖꓳ ꓡꓱ ꓟꓲ ꓪ ꓔꓲ ꓕꓲ ꓢꓲ ꓪ ꓔꓲ ꓬꓯꓼ ꓡ ꓟ ꓑꓶꓸ ꓓꓴ ꓪ ꓔꓲ ꓢꓲ ꓒ ꓢꓯꓼ ꓢꓲ ꓪ ꓔꓲ ꓬꓰ-ꓢꓴ ꓙꓲ-ꓢꓴ ꓕꓲ ꓕꓲ ꓣꓳ ꓠꓯꓸꓼ ꓗꓪ ꓣꓳ ꓠꓲꓹ ꓟ ꓠꓯꓸꓼ ꓗꓪ ꓝꓮꓲ ꓕꓲ ꓧꓪ ꓣꓳ ꓘꓴ ꓣꓳ ꓢꓲ ꓠꓲ ꓘꓴ ꓔꓯꓹ ꓡ ꓢꓲ ꓠꓲ ꓢꓲ ꓒꓽ ꓠꓴ ꓙꓵꓽ ꓙ ꓡꓯ꓿ ꓠꓸ ꓐ ꓕꓲ ꓥꓪ ꓚꓲ ꓛꓬ ꓕꓲ ꓟ ꓔꓯ ꓠꓴ ꓙꓵꓽ ꓙ ꓡꓯ꓿ ꓥꓪ ꓠꓲꓹ ꓟ ꓔꓯ ꓙꓵꓽ ꓙ ꓡꓯ꓿ ꓥꓪ ꓠꓲꓹ ꓟ ꓔꓯ ꓙꓵꓽ ꓐ ꓡ ꓝꓲ ꓠꓴ ꓢꓲ ꓥ꓿ ꓥꓪ ꓚꓲ ꓛꓬ ꓟꓽ ꓥ꓿ ꓥꓪ ꓚꓲ ꓛꓬ ꓙꓵꓽ ꓥ ꓐꓯ ꓠꓬ ꓥꓪ ꓠꓬ ꓩꓴ ꓡꓲ ꓪ ꓔꓲ ꓬꓲ ꓦ ꓬꓲ ꓫꓱ ꓖꓳ ꓕꓲ ꓩꓴ ꓡꓰ ꓗꓷ ꓡꓰ ꓥꓳ꓿ ꓠꓬꓲꓸ ꓠꓬꓲ ꓥꓪ ꓕꓲ ꓦꓲ ꓔꓯ ꓟꓲ ꓙꓵꓽ ꓙ ꓡ ꓢꓴ ꓮꓽ ꓟ ꓙ ꓬꓰ-ꓢꓴ ꓙꓲ-ꓢꓴ ꓠꓴ ꓚꓲ ꓛꓬ ꓙꓵꓽ ꓙ ꓡꓯ꓿ ꓟꓲ ꓟꓲ ꓣꓳ ꓦ ꓡꓱ ꓟ ꓘꓵꓽ ꓢꓲ ꓟꓽ ꓢꓲ ꓕꓲ ꓟ ꓟꓸ ꓟꓲ ꓠꓬ ꓮ ꓠꓲꓹ ꓔ ꓣ ꓡꓰ ꓪ ꓟ ꓥꓳ꓿ ꓮꓸ ꓫꓵ ꓑꓶꓸ ꓓꓴ ꓬꓰ-ꓢꓴ ꓚꓲ ꓛꓬ ꓬꓲ ꓙꓵꓽ ꓠꓹ ꓟ ꓡꓺꓳ ꓫꓵ꓿ ꓟꓲ ꓠꓯ ꓗꓪ ꓬꓲ ꓙꓵꓽ ꓙ ꓠꓹ ꓟ ꓡꓺꓳ ꓫꓵ꓿ ꓣꓳ ꓙꓵꓽ ꓟꓽ ꓐ ꓡ ꓟ ꓑꓶꓸ ꓓꓴ꓾ ꓣꓳ ꓙꓵꓽ ꓟꓽ ꓘꓴ ꓟ ꓑꓶꓸ ꓓꓴ ꓠꓲ ꓣꓳ ꓪ ꓙꓵ ꓪ ꓙꓵ ꓪ ꓙꓵ ꓠꓯ ꓟꓲ ꓠꓯ ꓗꓪ ꓟ ꓫꓵꓽ ꓪꓴ ꓐꓯ ꓖꓴ ꓟꓽ ꓓ꓿ ꓪ ꓔꓲ ꓙ ꓗꓪ ꓟꓲ ꓬꓰ-ꓢꓴ ꓠꓴ ꓠꓲꓹ ꓟꓽ ꓙꓳ ꓟ ꓙꓵꓽ ꓚꓱꓹ ꓥ ꓟꓽ ꓙꓵꓽ ꓐꓬ ꓡꓰ ꓖꓳ꓿ ꓖꓳ ꓟ ꓑꓶꓸ ꓓꓴ ꓠꓬꓲꓸ ꓠꓬꓲ ꓟꓲ ꓠꓯ ꓗꓪ ꓬꓲꓼ ꓡ ꓟ ꓬꓰ-ꓢꓴ ꓙꓲ-ꓢꓴ ꓕꓲ ꓪ ꓔꓲ ꓕꓲ ꓢꓯꓼ ꓪ ꓔꓲ ꓐꓯ ꓟ ꓕꓲ ꓕꓲ ꓣꓳ ꓠꓬ ꓣꓳ ꓔꓯ ꓠꓴ ꓠꓲꓹ ꓗꓪ ꓐꓰ ꓙꓵꓽ ꓢꓲ ꓣꓳ ꓔꓯ ꓡꓳ ꓡꓰ ꓝꓲ ꓠꓹ ꓟ꓾ ꓣꓳ ꓔꓯ ꓢꓲ ꓡꓰ ꓝꓲ ꓠꓹ ꓟ ꓐꓱ ꓶ ꓟꓽ ꓥ꓿ ꓣꓳ ꓔꓯ ꓫꓸ ꓘꓶꓻ ꓗꓪ ꓐꓰ ꓖꓳ ꓖꓶ ꓠꓹ ꓟ ꓐꓱ ꓶ ꓕꓯ ꓡꓱ ꓫꓵꓽ ꓙꓵꓽ ꓚꓱꓹ ꓥ ꓡꓳ꓿ ꓖꓳ ꓡꓱ ꓠꓬ ꓟꓸ ꓥ ꓟꓲ ꓢꓲ ꓒꓽ ꓥꓪ ꓠꓴ ꓠꓯꓸ ꓗꓪ ꓠꓴ ꓙꓲꓽ ꓙ ꓡꓯ꓿ ꓥꓪ ꓟꓶ ꓥꓪ ꓠꓴ ꓤ ꓠꓴ ꓔꓯ ꓟꓲ ꓕꓳ ꓢꓳ ꓙ ꓶ ꓐꓱ ꓟꓵ ꓗꓪ ꓢꓳ ꓔꓬ ꓥꓳ꓿ ꓮ ꓓꓶ ꓥ ꓮ ꓕꓯ ꓥ ꓟꓲ ꓬꓲ ꓦꓲ ꓘꓴ ꓟꓽ ꓙꓰ ꓟꓽ ꓓꓳ ꓠꓬꓲ ꓮ ꓟꓶ ꓔꓲ ꓕꓲ ꓧꓪꓸ ꓙꓰ ꓕꓽ ꓠꓬꓲ ꓪ ꓬꓲ ꓕꓲ ꓣꓳ ꓓꓰ ꓐꓯ ꓞꓲ ꓡꓲ ꓟꓽ ꓞꓲ ꓠꓬꓲ ꓟꓽ ꓥ꓿ ꓦꓲ ꓘꓴ ꓬꓲ ꓟꓽ ꓪꓴꓽ ꓬꓲꓼ ꓙ ꓗꓪ ꓬꓲꓼ ꓙ ꓔꓲ ꓫꓵꓽ ꓬꓲ ꓟꓽ ꓬꓲ ꓬꓲ ꓠꓬ ꓖꓰ ꓤ ꓟꓽ ꓥ ꓗꓹ ꓠꓬꓲ ꓬꓲ ꓦ ꓕꓳ ꓟ ꓡꓰ ꓞꓳ ꓠꓬꓲ ꓢꓴ ꓥ꓿ ꓖꓳ ꓡꓱ ꓥ ꓟꓲ ꓬꓲ ꓪꓴꓸ ꓬꓲ ꓓꓳ ꓙꓰ ꓕꓯ ꓥꓪ ꓠꓴ ꓮꓽ ꓘꓶꓸ ꓓꓵꓽ ꓙ ꓟꓬ ꓦ ꓕꓱ ꓟ ꓢꓷꓸ ꓬꓰ ꓗꓴ ꓥ ꓢꓷ ꓐꓯ ꓞꓲ ꓡꓯꓸ ꓡꓰ ꓓꓵꓽ ꓗꓴ ꓥ ꓢꓷ ꓐꓯ ꓫꓵ ꓮꓽ ꓙꓵ ꓪꓯꓼ ꓟ ꓪ ꓠꓬ ꓗꓷ ꓢꓯꓼ ꓔꓴ ꓬꓲ ꓔꓯ ꓟ ꓥꓳ ꓟꓳ ꓬꓲ ꓔꓯ ꓡꓰ ꓟ ꓔ ꓮ ꓪꓴꓸ ꓔꓯ ꓥ ꓕꓲ ꓫꓵ ꓟ ꓪ ꓫꓵ ꓟꓲ ꓫꓵ ꓟ ꓡꓰ ꓬꓰ ꓮ ꓡꓲ ꓬꓰ ꓔ ꓕꓲ ꓗꓪ ꓟ ꓗꓪ ꓛꓲ ꓟ ꓪꓯꓼ ꓐꓷ ꓗꓪ ꓠꓯ ꓘꓯꓸ ꓗꓹ ꓟ ꓩ ꓐꓷ ꓘꓯꓸ ꓗꓹ ꓟ ꓠꓲ ꓒꓴ ꓢꓴ ꓕꓴ ꓠꓲ ꓪꓴꓸ ꓔꓯ ꓗꓪ ꓡꓰ ꓔꓴ ꓐ ꓡꓰ ꓟ ꓓꓳ ꓗꓪ ꓠꓯ ꓠꓲ ꓑ ꓕꓲ ꓫꓵ ꓗꓷ ꓥ ꓖꓳ ꓪꓴꓸ ꓔꓯ ꓚꓱꓹ ꓟ ꓪ ꓔꓶ ꓗꓷ ꓔ ꓠꓯ ꓖꓪ ꓔꓯ ꓧꓶ ꓢꓳ ꓛꓲ ꓣꓳ ꓤ ꓠꓴ ꓪꓴꓸ ꓔꓯ ꓬꓲ ꓥ ꓟꓲ ꓪꓴꓸ ꓕꓲ ꓠꓬꓲ ꓙꓳ ꓡꓰ ꓢꓳ ꓠꓹ ꓟ ꓗꓷ ꓔ ꓮꓽ ꓘꓶꓸ ꓧꓶꓽ ꓡꓰ ꓕꓲ ꓟ ꓙꓳ꓿ ꓮ ꓪꓴꓸ ꓕꓲ ꓫꓵꓽ ꓪ ꓫꓵ ꓟꓲ ꓫꓵ ꓟ ꓕꓲ ꓫꓵꓽ ꓕꓲ ꓐꓯ ꓖꓴ ꓟ ꓓ ꓛꓬ ꓪꓴꓸ ꓬꓲ ꓪꓽ ꓕꓲ ꓪꓽ ꓬꓲ ꓪꓽ ꓠꓬꓹ ꓖꓴ ꓗꓪ ꓪꓴꓸ ꓕꓯ ꓬꓲ ꓠꓯ ꓮ ꓡꓲ ꓗꓷ ꓥ ꓢꓲ ꓠꓬꓲ ꓪ ꓫꓵ ꓟꓲ ꓫꓵ ꓢꓲ ꓔꓯ ꓥ ꓠꓬꓹ ꓢꓲ ꓞꓳ ꓙꓳ ꓓꓵꓽ ꓗꓷ ꓩꓴ ꓡ꓿ ꓮ ꓕꓯ ꓟ ꓗꓷ ꓢꓲ ꓠꓲ ꓮ ꓪꓴꓸ ꓟ ꓬꓲ ꓐꓱ ꓶ ꓠꓽ ꓟꓲ ꓓ ꓟ ꓛꓳ ꓐꓱ ꓥ ꓠꓴ ꓓꓵꓽ ꓙ ꓠꓬ ꓠꓬ ꓖꓳ ꓡꓱ ꓐꓯ ꓠꓲꓹ ꓫꓵ ꓟ ꓖꓳ ꓡꓱ ꓠꓯ ꓮ ꓡꓲ ꓥ ꓐꓯ ꓔꓯ ꓥ ꓠꓴ ꓠꓬ ꓮ ꓐꓳ ꓤ ꓠꓲ ꓕꓲ ꓟ ꓠꓯ ꓤ ꓓꓰ ꓕꓲ ꓣꓳ ꓥ ꓓ ꓠꓬ ꓬꓲ ꓛꓬ ꓠꓬꓲ ꓔꓯ ꓠꓲꓹ ꓟ ꓠꓯ ꓪꓽ ꓘꓶꓸ ꓗꓹ ꓟ ꓛꓲ ꓗꓷ ꓡꓳ ꓥ ꓡꓰ ꓟ ꓥ ꓕꓯ ꓟ ꓗꓷ ꓮ ꓒꓴ ꓟ ꓔ ꓓꓳ ꓡꓰ ꓟ ꓔꓳ ꓜꓳꓽ ꓠꓬꓲ ꓮ ꓓꓶꓸ ꓟ ꓔꓯ ꓥ ꓮ ꓕꓲ ꓣꓳ ꓟ ꓖꓰ ꓓꓽ ꓟ ꓢꓲ ꓡꓲ ꓬꓰ ꓦꓲ ꓘꓴ ꓟ ꓥ ꓠꓬꓹ ꓘꓶꓻ ꓠꓬꓹ ꓤ ꓟ ꓙꓳ ꓪꓯꓼ ꓗꓷ ꓡꓰ ꓫꓵ꓿ ꓮ ꓓꓳ ꓡꓰ ꓓꓴꓽ ꓙ ꓓ ꓠꓯ ꓠꓲꓸ ꓐꓯ ꓥ ꓓꓴꓽ ꓙ ꓗꓷ ꓪꓴ-ꓢ ꓠꓴ ꓔꓯ ꓡꓯꓼ ꓙꓱ ꓥꓳ꓿ ꓮ ꓟꓯ꓿ ꓪꓴ-ꓢ ꓠꓴ ꓡꓰ ꓙꓲꓽ ꓙ ꓥꓪ ꓠꓴ ꓠꓽ ꓙꓲꓽ ꓡꓯꓼ ꓟꓽ ꓛꓵ ꓪ꓿ ꓥꓪ ꓠꓴ ꓠꓬ ꓟꓬꓲ ꓑꓸ ꓟꓬꓹ ꓙꓳ ꓟꓬꓲ ꓔꓯ ꓠꓬꓲ ꓶ ꓮ ꓡꓲ ꓙꓲꓽ ꓐꓯ ꓙꓳ ꓬꓲ ꓪꓴꓸ ꓔ ꓙꓳ ꓟꓸ ꓒ ꓓꓽ ꓑꓳ-ꓩꓯ-ꓢ ꓔꓯ ꓡꓰ ꓠꓲ ꓮ ꓐ ꓟ ꓕꓽ ꓙꓲꓽ ꓡꓯ ꓐꓱ ꓐꓷ ꓥꓪ ꓠꓴ ꓔꓯ ꓦ ꓡꓱ ꓐꓳ ꓥꓪ ꓠꓴ ꓙꓲꓽ ꓙ ꓠꓲ ꓐꓱ ꓫꓵꓽ ꓪ ꓠꓯ ꓪꓴꓸ ꓡꓰ ꓗꓷ ꓬꓲ ꓪꓽ ꓠꓬꓲ ꓙꓲꓽ ꓙ ꓐꓯ ꓗꓷ ꓦ ꓡꓱ ꓟꓽ ꓐꓳ ꓢꓲ ꓪꓴꓸ ꓡꓰ ꓬꓲ ꓪꓽ ꓔꓯ ꓮ ꓡꓲ ꓥ ꓐꓯ ꓥꓪ ꓠꓴ ꓪꓽ ꓘꓴ ꓥꓪ ꓠꓲꓹ ꓟ ꓡꓰ ꓪꓽ ꓕꓲ ꓗꓪ ꓓꓵꓽ ꓙ ꓞꓰꓹ ꓤ ꓪꓴ-ꓢ ꓠꓴ ꓔꓯ ꓡꓯꓼ ꓙꓱ ꓥꓳ꓿ ꓬꓲ ꓪꓽ ꓠꓲꓹ ꓟ ꓠꓯꓸ ꓗꓪ ꓙꓲꓽ ꓙ ꓢꓲ ꓡꓳꓸ ꓙ ꓐ ꓤ ꓠꓴ ꓕꓲ ꓪꓽ ꓡꓰ ꓥꓳ꓿ ꓥꓪ ꓠꓴ ꓬꓰ ꓟꓽ ꓓ ꓪ ꓐꓱ ꓓꓶꓽ ꓧꓶꓸ ꓐꓱ ꓡꓰ ꓜꓲꓽ ꓝꓲ ꓠꓽ ꓠꓲꓹ ꓫꓵꓽ ꓡ ꓙꓳ ꓟꓽ ꓥ꓿ ꓙꓱ ꓜꓲꓽ ꓟ ꓠꓴ ꓬꓲ ꓟꓶ ꓕꓳ ꓡ ꓡꓲ ꓐꓯ ꓜꓽ ꓓꓴ ꓟꓽ ꓪꓽ ꓦꓬꓼ ꓠꓬꓲ ꓟꓽ ꓪꓽ ꓕꓱ ꓡꓱ ꓫꓵꓽ ꓪ ꓖꓰ ꓖꓰ ꓡ ꓡ ꓡꓰ ꓖꓰ ꓥ ꓙꓲꓽ ꓟꓽ ꓐ ꓡ ꓠꓴ ꓙꓲꓽ ꓐ ꓡ ꓥ꓿ ꓖꓳ ꓟ ꓑꓶꓸ ꓓꓴ ꓪꓴ-ꓢ ꓠꓴ ꓚꓲ ꓛꓬ ꓙꓲꓽ ꓙ ꓥ ꓠꓴ ꓕꓱ ꓡꓱ ꓡꓯꓼ ꓙꓱ ꓐꓴ ꓔꓯ ꓠꓬ ꓟꓲ ꓟꓲ ꓗꓪ ꓛꓲ ꓧꓪ ꓧꓪ ꓠꓲꓹ ꓟ ꓡꓰ ꓪ ꓢꓲ ꓡꓲ ꓗꓷ ꓡꓰ꓿ ꓮ ꓟꓯ꓿ ꓠꓲꓹ ꓟ ꓗꓪ ꓡꓰ ꓢꓲ ꓡꓲ ꓐꓰ ꓗꓷ ꓗꓹ ꓛꓲ ꓛꓲ ꓗꓷ ꓪ ꓕꓱ꓿ ꓳ ꓕꓯ ꓫꓵꓽ ꓥ ꓐꓯ ꓔꓯ ꓣꓳ ꓚꓲ ꓛꓬ ꓗꓪ ꓐꓰ ꓙꓵꓽ ꓠꓹ ꓟ ꓠꓬ ꓣꓳ ꓠꓬ ꓮ ꓟꓬ ꓙꓵꓽ ꓟꓽ ꓐ ꓡ꓿ ꓬꓲ ꓔ ꓥ ꓟꓲ ꓣꓳ ꓙꓵꓽ ꓟꓽ ꓐ ꓡ꓿ ꓬꓲ ꓔ ꓔꓬ ꓥ ꓟꓲ ꓬꓲ ꓟꓶ ꓔꓬ ꓣꓳ ꓚꓲ ꓛꓬ ꓙꓵꓽ ꓟꓽ ꓐ ꓡ꓿ ꓣꓳ ꓟꓶ ꓡꓯꓸ ꓫꓵꓽ ꓢꓷꓸ ꓔ ꓟꓶ ꓠꓴ ꓟꓬ ꓙꓴ ꓫꓵꓽ ꓘꓳ ꓡꓰ ꓠꓴ ꓘꓳ ꓛꓲ ꓟꓶ ꓢ ꓘꓴ ꓙꓴ ꓠꓲ ꓗꓪ ꓠꓲꓽ ꓚꓳ ꓡꓳ ꓫꓵꓽ ꓘꓳ ꓡꓰ ꓗꓪ ꓡꓲ ꓜꓴ ꓐꓲꓽ ꓘꓳ ꓡꓰ ꓠꓴ ꓘꓳ ꓠꓬꓹ ꓛꓲ ꓟꓶ ꓫꓸ ꓫꓵꓽ ꓘꓳ ꓡꓰ ꓠꓴ ꓘꓳ ꓠꓬꓹ ꓛꓲ ꓠꓴ ꓙꓵꓽ ꓐ ꓡ ꓐꓯ ꓗꓪ ꓙꓵꓽ ꓐ ꓡ ꓗꓴ ꓠꓯ ꓳ ꓟꓬ ꓘꓳ ꓡꓰ ꓙꓵꓽ ꓟꓽ ꓐ ꓡ꓿ ꓟꓽ ꓙꓵꓽ ꓫꓵꓽ ꓒꓲ ꓡ ꓙꓵꓽ ꓟꓽ ꓐ ꓡ꓿ ꓪꓴ-ꓢ ꓕꓲ ꓕꓱ ꓙꓵꓽ ꓐ ꓡ ꓟ ꓑꓶꓸ ꓓꓴ ꓬꓲꓼ ꓙ ꓙ ꓐꓴ ꓠꓬꓲꓸ ꓠꓬꓲ ꓟ ꓦꓬꓼ ꓠꓬꓲ ꓗꓪ ꓣꓳ ꓔꓯ ꓪꓴ-ꓢ ꓠꓯ ꓣꓳ ꓠꓲꓹ ꓟ ꓠꓯꓸꓼ ꓗꓪ ꓙꓵꓽ ꓠꓹ ꓟ ꓙꓵꓽ ꓖꓶ ꓠꓹ ꓟ ꓬꓲ ꓬꓯꓼ ꓡ ꓟ ꓑꓶꓸ ꓓꓴ ꓠꓲ ꓘꓵꓽ ꓢꓲ ꓟꓽ ꓢꓲ ꓐꓯ ꓟ ꓬꓲ ꓢꓲ ꓟꓸ ꓟꓲ ꓠꓬ ꓬꓰ-ꓢꓴ ꓙꓲ-ꓢꓴ ꓔꓯ ꓙꓵꓽ ꓝꓲ ꓡꓯ꓿ ꓬꓰ-ꓢꓴ ꓙꓲ-ꓢꓴ ꓔꓯ ꓣꓳ ꓦꓲ ꓗꓪ ꓙꓵꓽ ꓝꓲ ꓡꓯ꓿ ꓣꓳ ꓔꓲ ꓦꓲ ꓡ ꓞꓳ ꓔꓯ ꓙꓵꓽ ꓝꓲ ꓡꓯ꓿ ꓣꓳ ꓤ ꓣꓳ ꓠꓴ ꓔꓯ ꓙꓵꓽ ꓝꓲ ꓡꓯ꓿ ꓮ ꓟꓯ꓿ ꓣꓳ ꓗꓴ ꓓꓴ ꓔꓯ ꓙꓵꓽ ꓝꓲ ꓡꓯ꓿ ꓣꓳ ꓟꓸ ꓒ ꓟꓲ ꓙꓲ ꓟꓲ ꓡꓰ ꓙꓵꓽ ꓝꓲ ꓡꓯ꓿ ꓣꓳ ꓤ ꓪꓴꓸ ꓡꓳ ꓪꓴꓸ ꓤ ꓠꓹ ꓟ ꓓꓳ ꓠꓹ ꓟ ꓙꓵꓽ ꓬꓲ ꓙꓵꓽ ꓝꓲ ꓡꓯ꓿ ꓗꓪ ꓫꓵꓽ ꓝꓲ ꓡꓯ꓿ ꓬꓲ ꓠꓲ ꓬꓲ ꓡ ꓥꓳ꓿ ꓠꓴ ꓚꓲ ꓛꓬ ꓙꓵꓽ ꓢꓲ ꓠꓲ ꓒꓴ ꓧꓪ ꓐꓯ ꓧꓪ ꓐ ꓡ꓿ ꓪꓴ-ꓢ ꓡꓰ ꓠꓴ ꓬꓲ ꓡ ꓡꓰ ꓐꓯ ꓠꓴ ꓜꓽ ꓓꓴ ꓠꓴ ꓙꓽ ꓖꓶ ꓡ ꓬꓲ ꓙꓽ ꓖꓶ ꓡ ꓥꓳ꓿ ꓥꓪ ꓠꓴ ꓥ ꓚꓲ ꓛꓬ ꓥꓳ ꓡꓰ ꓥ ꓠꓴ ꓠꓯꓹ ꓞꓲ ꓘꓴ ꓕꓲ ꓡꓰ ꓪꓴ-ꓢ ꓠꓯꓸꓼ ꓗꓪ ꓢꓯꓼ ꓕꓵꓼ ꓡ ꓟꓳ ꓡꓰ ꓥꓳ ꓡꓰ ꓥꓪ ꓕꓲ ꓘꓶ ꓐꓯ ꓖꓶ ꓡꓰ ꓥꓪ ꓟꓲ ꓟꓲ ꓥꓪ ꓠꓴ ꓛꓳ ꓒꓯꓹ ꓕꓳ ꓢꓴ ꓢꓴ ꓟꓽ ꓟꓲ ꓢꓴ ꓢꓴ ꓖꓳ ꓦꓬꓼ ꓠꓬꓲ ꓗꓪ ꓘꓶ ꓐꓯ ꓔꓬ ꓡꓳ ꓟꓲ ꓟꓲ ꓗꓪ ꓟꓶ ꓡꓳ ꓟꓲ ꓥꓳ ꓙꓳ ꓮꓸ ꓫꓵ ꓥꓳ ꓙꓳ ꓐꓯ ꓖꓴ ꓟ ꓓ ꓥ ꓛꓳ ꓒꓯꓹ ꓘꓶ ꓠꓬ ꓮ ꓟꓶ ꓧꓪ ꓒꓴ ꓟꓲ ꓗꓪ ꓖꓰ ꓢꓴ ꓥ ꓠꓴ ꓕꓳ ꓢꓴ ꓛꓳ ꓒꓯꓹ ꓙꓳ ꓥꓳ ꓘꓶ ꓕꓯ ꓠꓬꓲ ꓬꓲ ꓪꓴꓸ ꓬꓰ ꓥꓳ ꓩ ꓔ ꓕꓲ ꓔꓴ ꓗꓪ ꓦꓲ ꓞꓲ ꓠꓲ ꓡꓲ ꓘꓳ ꓢ ꓘꓳ ꓓ ꓥ ꓠꓴ ꓕꓳ ꓢꓴ ꓧꓳ ꓖꓳ ꓟ ꓬꓲ ꓪꓰ ꓟꓸ ꓒ ꓓꓻ ꓗꓷ ꓥ ꓖꓳ ꓛꓳ ꓒꓯꓹ ꓙꓵꓽ ꓢꓴ ꓳ ꓡꓰ ꓥ ꓟꓲ ꓬꓲ ꓪꓽ ꓔꓯ ꓣꓳ ꓔꓯ ꓑꓳ ꓔꓯ ꓕꓲ ꓟ ꓙꓳ ꓥꓪ ꓓꓻ ꓡꓰ ꓐꓯ ꓐꓯ ꓟꓸ ꓒ ꓡꓳ ꓛꓬꓳ ꓟꓸ ꓒ ꓡꓳ ꓛꓬꓳ ꓪꓴꓸ ꓠꓴ ꓔꓯ ꓛꓳ ꓕꓯ ꓠꓬ ꓥꓪ ꓠꓴ ꓧꓶꓸ ꓕꓯ ꓕꓲ ꓛꓳ ꓠꓴ ꓕꓲ ꓓꓯ ꓕꓲ ꓓꓯ ꓬꓰ ꓥ ꓕꓲ ꓡꓰ ꓟꓽ ꓥ ꓕꓲ ꓖꓬ ꓕꓲ ꓖꓬ ꓥ ꓙꓳ ꓥ ꓔꓯ ꓥ ꓬꓲ ꓢꓶ ꓟꓽ ꓐ ꓡ꓿ ꓳ ꓡꓰ ꓖꓶ ꓮꓽ ꓚꓵ ꓐꓰ ꓓꓴꓽ ꓙꓽ ꓔ ꓮ ꓡ ꓥ ꓐꓷˍ ꓪꓴ-ꓢ ꓠꓯꓸꓼ ꓗꓪ ꓮꓸ ꓫꓵ ꓗꓪ ꓥ ꓟꓲ ꓞꓳ ꓡꓱ ꓫꓵ ꓫꓴ ꓡꓱ ꓫꓵ ꓮꓽ ꓘꓶꓸ ꓟꓽ ꓔꓳꓹ ꓜꓳꓽ ꓠꓬꓲ ꓟꓲ ꓟꓲ ꓗꓪ ꓛꓲ ꓪꓴ-ꓢ ꓟꓲꓽ ꓬꓰ ꓟ ꓗꓪ ꓬꓲ ꓪꓴ-ꓢ ꓟꓲꓽ ꓬꓰ ꓢꓲ ꓥ ꓠꓴ ꓓ ꓟꓽ ꓪ ꓡ꓿ ꓮ ꓟꓯ꓿ ꓪꓴ-ꓢ ꓟꓲꓽ ꓬꓰ ꓢꓲ ꓠꓬ ꓮ ꓕꓽ ꓥ ꓟꓲ ꓣꓳ ꓠꓯꓸꓼ ꓗꓪ ꓡꓰ ꓥ ꓐꓯ ꓓ ꓠꓴ ꓓ ꓐꓯ ꓡꓰ ꓢꓴ ꓥ ꓐꓯ ꓓ ꓥ ꓢꓴ ꓙ ꓖꓳ ꓓꓴ ꓟꓽ ꓙꓳ꓿ ꓙ ꓖꓳ ꓓꓴ ꓟꓽ ꓙꓳ꓿ ꓪꓴ-ꓢ ꓟꓲ ꓙ ꓖꓳ ꓓꓴ ꓟꓽ ꓙꓳ ꓡ꓿ ꓮ ꓥ ꓔꓯ ꓪꓴ-ꓢ ꓟꓲ ꓗꓷ ꓪ ꓟꓲ ꓦ ꓥ ꓒꓴ ꓓꓴ ꓧꓪ ꓠꓹ ꓐꓴ ꓫꓵ ꓦ ꓥ ꓠꓽ ꓬꓲ ꓢꓲ ꓕꓲ ꓫꓵ ꓟꓽ ꓙꓳ꓿ ꓗꓹ ꓛꓲ ꓠꓲ ꓐꓯ ꓖꓴ ꓟꓽ ꓓ꓿ ꓮ ꓟꓯ꓿ ꓬꓲ ꓪ ꓔꓲ ꓢꓲ ꓪ ꓔꓲ ꓕꓲ ꓣꓱꓽ ꓙ ꓪ ꓟ ꓮ ꓐ ꓐꓰ ꓘꓴ ꓪ ꓕꓽ ꓮ ꓠꓬꓲ ꓗꓹ ꓛꓲ ꓟꓽ ꓥ ꓪ ꓔꓲ ꓢꓲ ꓪ ꓔꓲ ꓕꓲ ꓣꓳ ꓪ ꓕꓽ ꓠꓬꓲ ꓗꓹ ꓛꓲ ꓝꓮꓲ ꓡ ꓐꓯ ꓕꓽ ꓠꓬꓲ ꓗꓹ ꓛꓲ ꓖꓳ ꓟ ꓑꓶꓸ ꓓꓴ ꓠꓲ ꓬꓲ ꓠꓯꓸꓼ ꓗꓪ ꓣꓳ ꓚꓵ ꓚꓵ ꓐꓰ ꓪ ꓔꓲ ꓢꓲ ꓪ ꓔꓲ ꓕꓲ ꓣꓳ ꓡꓰ ꓣꓳ ꓚꓵ ꓚꓵ ꓐꓰ ꓙꓵꓽ ꓝꓲ ꓢꓲ ꓠꓲ ꓣꓳ ꓙ ꓫꓱꓽ ꓐꓷˍ ꓠꓬ ꓬꓲꓼ ꓤ ꓙ ꓐ ꓡꓰ ꓣꓳ ꓶꓻ ꓡꓲꓽ ꓟ ꓡꓳ ꓡꓰˍ ꓥꓳ꓿ ꓫꓬꓹ ꓕꓳ ꓗꓪ ꓡꓰ ꓐꓯˍ ꓥ ꓶꓻ ꓠꓬ ꓡꓳꓻˍ ꓡꓳ꓿ ꓮ ꓟꓯ꓿ ꓠꓴ ꓶꓻ ꓡꓲꓽ ꓓꓻ ꓕꓽ ꓟꓯ ꓥꓪ ꓶꓻ ꓠꓯ ꓡꓲꓽ ꓡꓳꓻ ꓡꓳˍ ꓥꓳ꓿ ꓝꓮꓲ ꓕꓲ ꓘꓶꓽ ꓐꓯˍ ꓠꓯ ꓐꓯ ꓢꓯꓼ ꓠꓲ ꓠꓴ ꓐꓰ ꓥꓪ ꓠꓬ ꓟꓲ ꓠꓯ ꓑꓶꓸ ꓗꓪ ꓛꓲ ꓕꓲ ꓪꓽ ꓕꓲ ꓡꓰ ꓔꓬ ꓥꓳ꓿ ꓖꓳ ꓡꓱ ꓥ ꓟꓲ ꓢ ꓢ ꓢꓯꓸ ꓔꓬ ꓥꓳ ꓠꓽ ꓟꓽ ꓐꓯˍ꓿ ꓮ ꓟꓯ꓿ ꓳ ꓕꓲ ꓘꓶꓽ ꓟ ꓳ ꓕꓲ ꓘꓶꓽ ꓟ ꓐꓯ ꓢꓯꓼ ꓠꓲ ꓠꓴ ꓪꓽ ꓜꓴ ꓔꓯ ꓠꓴ ꓪꓽ ꓠꓽ ꓢ ꓢ ꓢꓯꓸ ꓔꓬ ꓪ ꓟ ꓕꓲ ꓘꓶꓽ ꓟ ꓐꓯˍ꓿ ꓖꓳ ꓡꓱ ꓠꓴ ꓐꓰ ꓥꓪ ꓕꓲ ꓡꓰ ꓔꓬ ꓥꓳ꓿ ꓮ ꓟꓯ꓿ ꓬꓲ ꓐꓰ ꓣꓳ ꓕꓲ ꓔ ꓛꓳ ꓕꓽ ꓓꓻꓳ ꓳ ꓟ ꓥꓳ꓿ ꓣꓳ ꓔꓯ ꓟꓯꓻ ꓙ ꓢꓴ ꓐꓱ ꓫꓵ꓾ ꓣꓳ ꓔꓯ ꓬꓰ ꓙ ꓢꓴ꓾ ꓣꓳ ꓔꓳꓹ ꓟꓽ ꓘꓴ ꓠ ꓬꓲ ꓗꓪ ꓐꓰ ꓮꓸ ꓫꓵ ꓗꓪ ꓙꓽ ꓠꓬꓲ ꓙꓳ ꓟꓽ ꓙꓳ꓿ ꓣꓳ ꓔꓯ ꓬꓲ ꓖꓳ ꓙ ꓓꓴ ꓥ ꓐꓯ ꓟ ꓑꓶꓸ ꓓꓴ ꓠꓲ ꓠꓬꓲꓸ ꓠꓬꓲ ꓪ ꓔꓲ ꓕꓯ ꓢꓲ ꓪ ꓔꓲ ꓐꓯ ꓟ ꓬꓲ ꓟꓸ ꓟꓲ ꓠꓬ ꓣꓳ ꓥ ꓟꓲ ꓢꓷꓸ ꓠꓲꓹ ꓙꓳ ꓒ ꓐꓴˍ ꓡꓰ ꓬꓲ ꓔꓯ ꓧꓪ ꓟꓶ ꓗꓪ ꓛꓲ꓾ ꓪꓴꓸ ꓓꓵ ꓕꓱꓼ ꓟꓶ ꓗꓪ ꓛꓲ꓾ ꓬꓲ ꓔꓯ ꓜꓱꓽ ꓪ ꓗꓪ ꓛꓲ꓾ ꓬꓲ ꓔꓯ ꓔꓲ ꓖꓶ ꓐ ꓡ ꓗꓪ ꓛꓲ ꓢꓯꓼ ꓕꓵꓼ ꓡꓯ꓿ ꓮ ꓟꓯ꓿ ꓠꓬꓲꓸ ꓠꓬꓲ ꓬꓲ ꓟꓲ ꓙꓲ ꓪ ꓬꓰ ꓪ ꓔꓲ ꓜꓲ ꓪ ꓔꓲ ꓣꓳ ꓫꓵꓻ ꓖꓶ ꓟꓽ ꓛꓲ꓾ ꓖꓶ ꓟꓽ ꓐ ꓡ ꓟꓽ ꓙꓳ꓿ ꓮꓸ ꓫꓵ ꓙꓳˍ ꓣꓳ ꓠꓲꓹ ꓟ ꓙꓳˍ ꓡꓳ꓿ ꓠꓴ ꓠꓲꓹ ꓟ ꓕꓲ ꓟ ꓔꓯ ꓬꓲ ꓘꓴꓻ ꓣꓳ ꓠꓲꓹ ꓫꓵꓽ꓿ ꓠꓴ ꓠꓲꓹ ꓟ ꓣꓳ ꓠꓲꓹ ꓟ ꓕꓲ ꓟ ꓔꓯ ꓬꓲ ꓮꓽ ꓘꓶꓸ ꓗꓹ ꓛꓲ ꓔꓬꓳ꓿ ꓖꓳ ꓡꓱ ꓠꓬꓲ ꓣꓳ ꓮꓸ ꓫꓵ ꓫꓵꓻ ꓕꓯ ꓢꓲ ꓒꓴˍ ꓟ ꓕꓯ ꓢꓲ ꓠꓬꓲ ꓣꓳ ꓠꓲꓹ ꓟ ꓕꓲ ꓟ ꓬꓰ-ꓢꓴ ꓔꓯ ꓖꓶ ꓡꓯ꓿ ꓣꓳ ꓠꓲꓹ ꓟ ꓕꓲ ꓟ ꓗꓪ ꓐꓰ ꓬꓰ-ꓢꓴ ꓔꓯ ꓛꓳ ꓙꓰ ꓡꓯ꓿ ꓬꓰ-ꓢꓴ ꓥꓪ ꓠꓴ ꓔꓯ ꓠꓯꓸꓼ ꓗꓪ ꓬꓲꓼ ꓡ ꓥꓳ ꓐꓰ ꓬꓲ ꓔꓯ ꓵ ꓟ ꓠꓲꓹ ꓟ ꓗꓪ ꓬꓲ ꓔꓯ ꓕꓵꓼ ꓓꓴ ꓬꓲ ꓡꓯ ꓐꓰ ꓟꓸ ꓟꓲ ꓗꓪ ꓐꓰ ꓢꓯꓼ ꓖꓶ ꓠꓲꓹ ꓫꓵˍ ꓟ ꓕꓱ ꓗꓪ ꓛꓲ ꓐꓯ ꓥꓳ꓿